ꓮꓽ ꓙꓵ ꓢꓴ ꓔꓯ ꓧꓪꓸ ꓧꓪ꓿ ꓠꓬꓲꓸ ꓟꓲ ꓕꓱ ꓕꓲ ꓠꓬꓲ ꓗꓪ ꓣꓳ ꓖꓶ ꓕꓱ ꓡꓱ ꓦ ꓐ ꓖꓶ ꓞꓰꓻ ꓬꓰ ꓕꓲ ꓠꓬꓲ ꓟ ꓔꓲ ꓗꓷ ꓡꓰ ꓪ꓿ ꓮ ꓕꓯ ꓦ ꓐ ꓬꓲ ꓫꓵꓽ ꓖꓶ ꓫꓸ ꓠꓯꓸ ꓗꓪ ꓚꓬꓴ ꓕꓱ ꓡꓱ ꓪꓴꓸ ꓔꓴ ꓖꓬ ꓓꓴ ꓟ ꓥꓳ꓿ ꓕꓲ ꓘꓳꓼ ꓖꓶ ꓕꓲ ꓘꓳꓼ ꓮꓽ ꓡ ꓡꓱ ꓡ ꓓꓴ ꓬꓰ ꓟ ꓬꓲ ꓙꓵꓽ ꓕꓲ ꓟ ꓗꓪ ꓬꓲ ꓚꓱ ꓡꓰ ꓙ ꓡꓯꓽ ꓘꓳ ꓟꓶˍ ꓟ ꓬꓲ ꓙꓵꓽ ꓟꓶˍ ꓠꓲ ꓪꓴ-ꓢ ꓔꓯ ꓟꓲ ꓫꓸ ꓟꓳ꓿ ꓝꓮꓲ ꓟꓽ ꓞꓲ ꓕꓱ ꓕꓲ ꓙꓵꓽ ꓗꓪ ꓠꓬ ꓥꓪ ꓘꓶꓸ ꓓꓵꓽ ꓙ ꓟꓶˍ ꓟ ꓟꓬꓹ ꓖ ꓗꓪ ꓫꓸ ꓟꓳ ꓑꓮꓲ ꓬꓰˍ ꓟ ꓗꓪ ꓙꓰ ꓮꓽ ꓟꓲ ꓥ ꓟꓲ ꓮ ꓥ ꓡ ꓑ ꓗꓪ ꓙꓰ ꓠꓯ ꓠꓯ ꓥꓪ ꓙꓵꓽ ꓗꓪ ꓚꓳ ꓡꓰ ꓙꓰ ꓓꓴ ꓟ ꓗꓴ ꓙꓰ ꓝꓽ ꓢꓲ ꓠꓬꓲ ꓛꓲ ꓮ ꓕꓯ ꓪꓴꓸ ꓗꓪ ꓠꓻ ꓡꓰ ꓛꓳ ꓙꓵꓻ ꓛꓲ ꓪ ꓕ ꓕꓲ ꓙ ꓡꓯꓽ ꓘꓳ ꓢ ꓙꓵꓻ ꓔꓯ ꓡꓳꓹ ꓬꓲ ꓕꓽ ꓡ ꓡ ꓟꓶ ꓘꓶꓽ ꓫꓵꓽ ꓙꓵꓻ ꓕꓽ ꓢꓲ ꓡ ꓛꓲ ꓡ꓿ ꓙꓵꓻ ꓙꓵꓻ ꓕꓲ ꓠꓬꓲ ꓔꓯ ꓥꓳ ꓟꓸ ꓟꓲ ꓖꓶ ꓖꓳ ꓗꓪ ꓖꓶ ꓪꓴꓸ ꓡꓰ ꓬꓲ ꓪꓽ ꓕ ꓕꓲ ꓖꓶ ꓐꓱ ꓡꓯꓽ ꓘꓳ ꓪ ꓟꓴꓽ ꓖꓪ ꓖꓪ ꓢꓴ ꓛꓲ ꓡꓱ ꓡꓯꓼ ꓡꓱ ꓡꓱ ꓢꓴ ꓕꓱ ꓟ ꓔꓯ ꓔꓱꓹ ꓠꓬꓲ ꓕꓯ ꓖꓳ ꓗꓪ ꓢꓯꓼ ꓕꓵꓼ ꓢꓴ ꓐꓴ ꓟ-ꓕ ꓟꓲꓽ ꓬꓰ ꓢꓴ ꓮꓽ ꓘꓶꓸ ꓟꓬꓽ ꓫꓵꓽ ꓬꓲ ꓪꓽ ꓞꓳ ꓘꓴ ꓓꓴ ꓞꓳ ꓘꓴꓽ ꓗꓪ ꓮꓸ ꓫꓵ ꓔꓯ ꓐꓯˍ ꓬꓲ ꓪꓽ ꓕꓲ ꓘꓹ ꓕꓲ ꓡꓱꓽ ꓟ ꓠꓬ ꓤ ꓟꓶ ꓤ ꓐꓴ ꓠꓬ ꓖꓪ ꓙ ꓚ ꓙ ꓟ ꓗꓪ ꓬꓰ ꓕꓽ ꓬꓲ ꓪꓽ ꓐꓱ ꓣꓳ ꓠꓬ ꓟꓸ ꓟꓲ ꓟꓸ ꓖꓶ ꓠꓹ ꓟ ꓬꓲ ꓪꓽ ꓔꓯ ꓢꓯꓼ ꓖꓶ ꓠꓹ ꓟ ꓙꓰ ꓔꓯ ꓬꓲ ꓪꓽ ꓠꓬ ꓣꓳ ꓔꓯ ꓢꓲ ꓙ ꓚ ꓠꓹ ꓟ ꓙ ꓖꓶ ꓠꓬ ꓐꓴ ꓕꓱ ꓟ-ꓡꓲ ꓟꓲꓽ ꓟ ꓔꓲ ꓠꓲꓹ ꓡꓰ ꓮ ꓡꓲ ꓕꓲ ꓝꓸ ꓞꓲ ꓮ ꓡꓲ ꓕꓲ ꓘꓹ ꓗꓪ ꓥ ꓟꓲ ꓖꓳ ꓡꓱ ꓔꓱꓹ ꓡꓳꓸ ꓓꓳ ꓡ ꓓꓴ ꓙꓳˍ꓿ ꓖꓳ ꓡꓱ ꓟꓲ ꓪꓴ-ꓢ ꓠꓵ ꓠꓲꓹ ꓜꓱꓽ ꓙ ꓟ ꓟꓲꓽ ꓐꓯ ꓕꓯ ꓠꓬ ꓕꓱ ꓟ ꓔꓯ ꓠꓬ ꓪꓴ-ꓢ ꓥ ꓟꓲ ꓟ-ꓡꓲ ꓟ-ꓕ ꓠꓬꓲꓽ ꓫꓵꓸ ꓔꓯ ꓜꓲꓻ ꓡꓯꓽ ꓘꓳˍ ꓕꓯ ꓟ-ꓕ ꓢꓲ ꓓꓰꓹ ꓘꓳꓽ ꓟꓽ ꓫꓵꓸ ꓫꓵꓽ꓿ ꓮ ꓐꓶ ꓥ ꓔꓯ ꓖꓼ ꓔꓲ ꓜꓱꓽ ꓙ ꓝꓲ ꓡꓯ ꓠꓯ ꓟ-ꓡꓲ ꓕꓱ ꓟ ꓟꓸ ꓟꓲ ꓔꓲ ꓟꓸ ꓟꓲ ꓟ ꓡꓰ ꓠ ꓠꓹ ꓠꓬ ꓢꓲ ꓮ ꓕꓽ ꓢꓲ ꓟꓲꓽ ꓬꓲ ꓔꓴ ꓥ ꓐꓯ ꓓꓴ ꓟ ꓟ-ꓕꓽꓳ ꓟ-ꓕꓽꓳ ꓟ-ꓡꓲ ꓠꓬ ꓟꓬꓽ ꓠꓬꓲ ꓙꓲˍ ꓟ ꓔꓯ ꓢꓲ ꓪꓽ ꓬꓲ ꓟꓽ ꓑꓶꓸ ꓓꓴ ꓠꓲ ꓠꓴ ꓠꓲꓹ ꓟ ꓕꓽ ꓫꓸ ꓟꓲꓽ ꓬꓲ ꓓꓴ ꓠꓽ ꓕꓽ ꓖꓶ ꓙꓳˍ ꓥꓳ꓿ ꓥꓪ ꓠꓬ ꓮ ꓕꓯꓽ ꓟꓲ ꓠꓴ ꓪꓽ ꓐꓰ ꓟꓽ ꓔꓬ ꓕꓱ ꓡꓱ ꓐꓯˍ ꓟ ꓑꓶꓸ ꓓꓴ ꓠꓲ ꓬꓲ ꓔꓯ ꓕꓱ ꓡꓱ ꓐꓯ ꓖꓶˍ ꓟ ꓣꓳ ꓢꓳ ꓟꓶ ꓓꓴ ꓮꓸ ꓫꓵ ꓙꓳˍ ꓟꓲꓽ ꓖꓶ ꓬꓰ ꓠ ꓔ ꓥꓳ꓿ ꓟꓸ ꓟꓲꓽ ꓖꓶ ꓠ ꓠꓹ ꓔ ꓥꓳ꓿ ꓣꓳ ꓟꓲꓽ ꓬꓰ ꓓꓴ ꓟ ꓠꓬ ꓙꓲˍ ꓟ ꓐꓱ ꓢꓯꓼ ꓕꓴ ꓠꓬ ꓟꓴꓽ ꓗꓪ ꓡꓯꓼ ꓫꓴ ꓟꓶˍ ꓪꓴꓸ ꓡꓯ ꓟꓲ ꓠ ꓠꓹ ꓪ ꓢꓴ ꓠꓬ ꓕꓱ ꓕꓲ ꓤꓶꓻ ꓗꓪ ꓦ ꓙ ꓖꓴ ꓗꓪ ꓢꓲ ꓒꓽ ꓗꓸ ꓠꓯꓸ ꓛꓳ ꓫꓱꓽˍ ꓟ ꓗꓪ ꓟꓬꓽ ꓠꓬꓲ ꓕꓶꓻ ꓡꓰ ꓓꓴ ꓬꓲ ꓚꓱꓹ ꓕꓱ ꓡꓱ ꓙꓳˍ ꓓꓴ ꓟ ꓥ ꓪ꓿ ꓪꓴꓸ ꓡꓰ ꓠꓲ ꓠꓬꓲꓸ ꓟꓲ ꓠꓽ ꓠꓲ ꓟꓸ ꓟꓲ ꓠꓽ ꓠꓲ ꓮꓸ ꓫꓵ ꓔꓯ ꓟꓳꓸ ꓮꓽ ꓔꓲꓸ ꓐꓱ ꓖꓶ ꓠꓲꓹ ꓫꓵˍ ꓥ꓾ ꓢꓳ ꓙ ꓡꓯꓽ ꓘꓳ ꓠꓲꓹ ꓫꓵˍ ꓥ ꓐꓯ ꓕꓯ ꓟꓴꓽ ꓗꓪ ꓡꓯꓼ ꓫꓴ ꓧꓪ ꓠ ꓔ ꓟ ꓔꓯ ꓟꓳꓸ ꓚ ꓠꓲꓹ ꓫꓵˍ꓿ ꓬꓴ-ꓮ ꓙꓵ ꓠꓬ ꓕꓲ ꓘꓳꓼ ꓡꓳ ꓡ ꓕꓯ ꓠꓬ ꓕꓱ ꓗꓪ ꓥ ꓟꓲ ꓜꓽ ꓚ ꓢꓴ ꓙꓳ꓾ ꓙꓽ ꓖꓶ ꓢꓴ ꓙꓳ꓾ ꓚꓳ ꓡꓯꓽ ꓘꓳ ꓢꓲ ꓟꓲꓽ ꓐꓱ ꓡꓯꓽ ꓘꓳ ꓟ ꓙꓳ꓿ ꓕꓱ ꓟ ꓠꓬ ꓘꓶꓸ ꓬꓰ ꓜꓳꓽ ꓫꓵꓽ ꓕꓲ ꓐꓽ ꓥꓳ꓿ ꓖꓳ ꓡꓱ ꓥ ꓟꓲ ꓟꓲ ꓔꓯ ꓟꓲ ꓟꓲ ꓦꓲ ꓟꓲ ꓗꓪ ꓟꓲ ꓣꓳ ꓟꓲ ꓔꓶ ꓙꓱꓼ ꓔꓶˍ ꓟ ꓗꓪ ꓠꓴ ꓡꓰ ꓟꓴꓽ ꓗꓪ ꓡꓯꓼ ꓫꓴ ꓟꓶ ꓠꓹ ꓟ ꓐꓱ ꓶ ꓙꓽ ꓖꓶˍ ꓟ ꓓꓵꓽ ꓙ ꓛꓲˍ ꓟ ꓮ ꓕꓯ ꓙꓳˍ꓿ ꓢꓲ ꓒꓽ ꓬꓰ-ꓢꓴ ꓠꓲ ꓣꓳ ꓔꓯ ꓟꓸ ꓖꓶˍ ꓟ ꓠꓬ ꓟꓴꓽ ꓗꓪ ꓡꓯꓼ ꓫꓴ ꓧꓪ ꓐꓯˍ ꓟ ꓕꓱ ꓕꓲ ꓘꓶꓽ ꓗꓪ ꓮ ꓕꓯ ꓟꓲ ꓬꓲꓼ ꓠꓬꓲꓸ ꓖ ꓛꓳꓽ ꓒꓯꓹ ꓐꓴ ꓔꓯ ꓥ ꓟꓲ ꓒꓳ-ꓡꓳ ꓠꓲ ꓥ ꓟꓲ ꓖꓳ ꓡꓱ ꓥꓳ ꓟꓳꓸ ꓖꓶ ꓓꓴ ꓕꓳ ꓶ ꓕꓲ ꓕꓱ ꓠꓬꓲꓽ ꓕꓱ ꓢ ꓕꓱ ꓟ ꓬꓲ ꓟꓶꓽ ꓗꓪ ꓛꓲ ꓐꓯ ꓕꓯ ꓧꓪꓸ ꓡꓰ ꓢꓴ ꓔꓯ ꓠꓽ ꓥꓪ ꓕꓱ ꓡꓱ ꓖꓶˍ ꓥꓳ ꓐꓯˍ꓾ ꓧꓪꓸ ꓡꓰ ꓢꓴ ꓔꓯ ꓠꓽ ꓕꓱ ꓡꓱ ꓬꓰ ꓖꓶˍ ꓥ ꓐꓯˍ꓾ ꓕꓲ ꓫꓵꓽ ꓖꓶˍ꓾ ꓬꓲ ꓟꓬꓱ ꓕꓲ ꓟ ꓖꓶˍ꓾ ꓙꓴꓽ ꓪꓴꓸ ꓛꓴꓽ ꓖꓶˍ ꓐꓯˍ꓿ ꓧꓪꓸ ꓡꓰˍ ꓟ ꓠꓽ ꓠꓲ ꓬꓳ-ꓢꓯꓼ ꓕꓵꓼˍ ꓟ ꓗꓪ ꓚꓳꓸ ꓖꓶ ꓠꓲ ꓧꓪꓸ ꓡꓰˍ ꓟ ꓕꓲ ꓔꓱꓹ ꓙꓳˍ꓿ ꓪꓴꓸ ꓡꓰ ꓠꓲ ꓬꓲ ꓪꓴꓸ ꓕꓲ ꓘꓶꓽ ꓠ ꓠꓹ ꓥꓳꓽ ꓬꓲ ꓝꓲ ꓠꓲꓹ ꓟꓽ ꓫꓵ ꓟ ꓕꓲ ꓘꓶꓽ ꓠꓬ ꓫꓵꓽ ꓥ ꓐꓯ ꓕꓯ ꓠꓬ ꓢꓯꓼ ꓟꓬ ꓠꓬ ꓪꓴ-ꓢ ꓡꓰ ꓣꓳ ꓔꓯ ꓡꓯꓼ ꓫꓴ ꓖꓶˍ ꓟ ꓣꓱꓽ ꓛꓰ ꓗꓪ ꓐꓰ ꓙꓵꓻ ꓠꓲꓹ ꓑꓶꓸ ꓓꓴ ꓣꓳ ꓔꓯ ꓖꓶˍ ꓥ꓿ ꓠꓴ ꓟꓲꓽ ꓬꓰˍ ꓟ ꓗꓪ ꓚꓳ ꓡꓯꓼ ꓫꓴ ꓕꓲ ꓕꓲ ꓟ ꓟ ꓠꓬꓲ ꓟꓶ ꓟꓽ ꓓ꓿ ꓖꓳ ꓡꓱ ꓟꓲ ꓠꓬꓲ ꓟ ꓟꓶ ꓡꓰꓳ ꓐꓯ ꓡꓯ꓾ ꓟꓶ ꓡꓰ ꓗꓸ ꓠꓯꓸ ꓠꓬꓲ ꓛꓲ ꓕꓯ ꓛꓲ ꓓꓰ ꓖꓼ ꓖꓶ ꓟꓽ ꓥ ꓐꓰ ꓪꓴ-ꓢ ꓠꓬ ꓣꓳ ꓔꓯ ꓕꓱ ꓡꓱ ꓟꓸ ꓖꓶˍ ꓟ ꓙꓳˍ꓿ ꓠꓬꓲ ꓛꓲ ꓕꓯ ꓠꓴ ꓮꓸ ꓫꓵ ꓜꓳꓽˍ ꓐꓯ꓿ ꓮ ꓡꓲ ꓔꓳꓸ ꓫꓵꓽ ꓕꓲ ꓗ ꓗꓪ ꓠꓴ ꓛꓲ ꓝꓲ ꓠꓲꓹ ꓫꓵˍ ꓐꓯ ꓕꓽ꓾ ꓮ ꓛꓬꓼ ꓟꓵꓽ ꓗꓪ ꓟꓽ ꓖꓬ ꓠꓬ ꓦꓲ ꓚꓱ ꓓꓳꓹ ꓓꓳˍ ꓕꓲ ꓟ ꓖꓶ ꓡ ꓖꓶ ꓓꓻ ꓥꓳ ꓡꓯ ꓐꓯꓳ ꓫꓵꓽ꓿ ꓠꓬꓲ ꓗꓪ ꓠꓬ ꓦꓲ ꓚꓱ ꓓꓳꓹ ꓓꓳˍ ꓕꓲ ꓟ ꓠꓴ ꓪ ꓡ ꓥꓳ ꓐꓯ ꓠꓽ ꓠꓲ ꓕꓲ ꓞꓲꓼ ꓕꓲ ꓑ ꓟ ꓠꓬ ꓦꓲ ꓚꓱ ꓓꓳꓹ ꓓꓳˍ ꓔꓲ ꓥꓳ ꓫꓵꓽ꓿ ꓠꓴ ꓮ ꓟꓶ ꓠꓽ ꓠꓲ ꓫꓵꓸ ꓦꓲ ꓠꓯꓸ ꓦꓬꓼ ꓠꓽ ꓠꓲ ꓢꓲ ꓘꓪ ꓦꓲ ꓗꓸ ꓓꓯ ꓕꓲ ꓘꓳꓼ ꓠꓽ ꓠꓲ ꓔꓯꓼ ꓦꓲ ꓕꓲ ꓫꓵꓽ ꓫꓸ ꓠꓹ ꓟ ꓖꓶ ꓟꓽ ꓥ ꓐꓯꓳ ꓫꓵꓽ꓿ ꓮ ꓟꓶ ꓠꓴ ꓮ ꓡꓲ ꓕꓲ ꓙꓶꓻ ꓟ ꓗꓪ ꓓꓯ ꓑꓰ ꓠꓬ ꓕꓲ ꓞꓲꓼ ꓕꓲ ꓑ ꓟ ꓠꓬ ꓪꓴꓸ ꓕꓲ ꓙꓶꓻ ꓟ ꓗꓪ ꓠꓴ ꓐꓱ ꓶ ꓡꓸ ꓗꓷ ꓡꓰꓳ ꓫꓵꓽ꓿ ꓬꓲ ꓟꓸ ꓟꓲ ꓓꓳꓸ ꓪ ꓡꓰ ꓟꓳꓻ꓿ ꓥ ꓖꓶ ꓐꓯ ꓞꓰꓹ ꓟꓽ ꓑꓶꓸ ꓥ ꓖꓶ ꓠꓬꓲ ꓟꓽ ꓖꓰ ꓠꓬꓲ ꓫꓵꓽ ꓠꓲ ꓠꓬ ꓛꓲ ꓕꓽ ꓖ ꓟꓽ ꓟꓶ ꓐꓯ ꓢꓯ ꓡ ꓡ ꓢꓲ ꓠꓲ ꓡꓲ ꓬꓰ ꓟꓽ ꓠ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓔꓯ ꓮ ꓡꓲ ꓐꓯˍ ꓐꓯ ꓕꓯ ꓠꓽ ꓠꓲ ꓟ-ꓕꓲ ꓕꓳ ꓗꓪ 6 ꓕꓱ ꓗꓪ ꓐꓯ ꓔ ꓓꓴ ꓟ ꓠꓽ ꓠꓲ ꓮ ꓡꓲ ꓐꓯˍ꓿ ꓟ-ꓕꓲ ꓕꓳ 6 ꓕꓱ 19 ꓝꓲꓸ ꓐꓰ 21 ꓝꓲꓸ ꓗꓪ ꓢꓲ ꓒꓽ ꓬꓰ-ꓢꓴ ꓠꓲ ꓬꓲ ꓔꓯ ꓠ ꓠꓹ ꓢꓴ ꓐꓴ ꓪꓽ ꓚꓲ ꓗꓪ ꓟꓸ ꓟꓲ ꓚ ꓟ 5 ꓕꓱ 6 ꓕꓱ 7 ꓕꓱ ꓗꓪ ꓟ ꓟꓸ ꓟꓲ ꓟ ꓕꓯ ꓡꓰ ꓐꓯˍ꓿ ꓟꓲ ꓠꓯ ꓗꓪ ꓧꓪ ꓟꓵ ꓐꓱ ꓡꓱ ꓐꓰ ꓙꓵꓽ ꓜꓽ ꓡ ꓟ ꓗꓪ ꓞꓳ ꓘꓴꓽ ꓡꓰ ꓘꓴꓽ ꓬꓲ ꓘꓴ ꓕꓴ ꓢꓲ ꓘꓴꓽ ꓡ ꓟ ꓗꓪ ꓠꓴ ꓪꓽ ꓚꓲ ꓛꓬ ꓐꓱ ꓶ ꓒꓵꓽ ꓶ ꓕꓽ ꓫ ꓔ ꓐꓯ ꓫꓵ꓿ ꓣꓳ ꓠꓬ ꓒꓵꓽ ꓶ ꓫ ꓔ ꓟ ꓠꓬ ꓥꓪ ꓟꓳꓽ ꓡ ꓕꓯ ꓜꓽ ꓓꓴ꓾ ꓥꓪ ꓟꓳꓽ ꓡ ꓕꓯ ꓜꓱꓽ ꓓꓴ꓾ ꓥꓪ ꓟꓳꓽ ꓡ ꓕꓯ ꓥꓪ ꓔꓬ ꓖꓴ ꓦꓲ ꓐꓯ ꓢꓲ ꓠꓲ ꓞꓳ ꓤ ꓠꓬ ꓬꓲ ꓡꓲꓽ ꓕꓱ ꓡꓰ ꓙꓳ ꓥꓳ ꓫ ꓔ ꓟ꓿ ꓥꓪ ꓟꓳꓽ ꓡ ꓕꓯ ꓥ ꓔꓯ ꓦꓵꓻ ꓢꓴ ꓐꓯ ꓢꓲ ꓤ ꓠꓱ ꓟ ꓡꓰ ꓠꓲ ꓕꓲ ꓒꓵꓹ ꓓꓽ ꓟ ꓧꓶꓸ ꓕꓯ ꓟ ꓦꓬꓼ ꓠꓬꓲ ꓗꓪ ꓠꓬ ꓤ ꓠꓱ ꓐꓴ ꓠꓬ ꓖꓳ ꓡꓱ ꓞꓳ ꓟꓳꓽ ꓔꓯ ꓦꓵꓻ ꓙ ꓢꓴ ꓐꓯ ꓢꓲ ꓕꓱ ꓡꓰ ꓙꓳ ꓓꓴ ꓟ ꓥꓳ꓿ ꓮ ꓟꓶ ꓕꓲ ꓜꓲ ꓠꓬꓲ ꓖꓳ ꓠꓯꓸ ꓠꓽ ꓟꓽ ꓥ꓿ ꓕꓲ ꓦꓲ ꓟ ꓤ ꓠꓱ ꓠꓬꓲꓽ ꓣꓳ ꓢ ꓣꓳ ꓙꓳ ꓠꓬ ꓕꓱ ꓡꓯꓼ ꓔꓯ ꓦꓵꓻ ꓘꓴꓻ ꓪ ꓐꓯꓳ ꓫꓵ꓿ ꓮ ꓕꓯ ꓪꓴꓸ ꓕꓶꓻ ꓧꓶꓸ ꓕꓯ ꓒꓲ ꓬꓰ ꓛꓵꓽ ꓠꓲ ꓠꓯ ꓞꓲꓼ ꓜꓽ ꓢꓲ ꓜꓽ ꓫꓵꓻ ꓕꓲ ꓫꓵꓽ ꓫꓵꓽ ꓗꓷ ꓡꓰ ꓐꓯ ꓠꓯ ꓠꓲ ꓞꓳ ꓟꓽ ꓔꓯ ꓦꓵꓻ ꓢꓴ ꓟꓽ ꓙꓳ ꓟ꓿ ꓮ ꓟꓶ ꓟꓸ ꓒ ꓟꓸ ꓟ ꓐꓴ ꓕꓯ ꓟꓵꓽ ꓗꓪ ꓠꓬ ꓕꓲ ꓘꓶꓸ ꓟꓽ ꓟꓽ ꓥ ꓢꓲ ꓡꓰ ꓡꓳ ꓟꓲꓽ ꓟꓵꓽ ꓗꓪ ꓮꓸ ꓫꓵ ꓟꓳꓻ ꓐꓯ ꓕꓯ ꓟꓸ ꓒ ꓟꓶꓽ ꓛꓵꓽ ꓥ ꓠꓬ ꓟꓸ ꓒ ꓬꓲ ꓚꓰꓸ ꓚꓰꓼ ꓖꓶ ꓟꓶꓽ ꓛꓵꓽ ꓑꓸ ꓒꓬꓱꓼ ꓣꓳ ꓫꓵꓽ ꓬꓲ ꓢꓲ ꓟ ꓘꓶꓸ ꓕꓯ ꓫꓵ ꓬꓲ ꓢꓲ ꓟ ꓫꓵ ꓖꓳ ꓡꓱ ꓗꓷ ꓡꓰ ꓕꓯ ꓠꓬ ꓗꓸ ꓠꓯꓸ ꓔꓲꓹ ꓢꓴ ꓕꓲ ꓣꓳ ꓟ ꓠꓽ ꓠꓲ 80 ꓘꓳꓼ ꓡꓳ ꓖꓶ ꓤ ꓠꓱ ꓕꓲ ꓣꓳ ꓡꓰ ꓟꓽ ꓙꓳ꓿ ꓬꓲ ꓤ ꓠꓱ ꓙꓳ ꓐꓯ ꓡꓯꓼ ꓒꓯꓹ ꓝꓸ ꓢꓲ ꓠꓲ ꓡꓲ ꓑꓸ ꓡꓲ ꓟ ꓙꓳ ꓬꓲ ꓪꓽ ꓠꓲ ꓔꓱꓹ ꓠꓬꓲ ꓙ ꓐꓯ ꓔꓱꓹ ꓠꓬꓲ ꓙ ꓟꓽ ꓥ ꓐꓯ ꓶꓼ ꓤ ꓟ ꓟꓵꓽ ꓗꓪ ꓚꓵꓸ ꓬꓰ ꓪ ꓞꓳ ꓟꓳꓽ ꓔꓯ ꓦꓵꓻ ꓢꓴ ꓟꓽ ꓙꓳ꓿ ꓮ ꓟꓶ ꓥꓪ ꓚꓬꓹ ꓪ ꓪ ꓟ ꓡꓰ ꓔ ꓠꓬꓲ ꓟꓵ ꓟꓲ ꓚꓲ ꓠꓽ ꓟꓵ ꓑꓴ ꓔ ꓟꓵ ꓗꓪ ꓡꓲ ꓢꓴ ꓣꓳ ꓪꓽ ꓪꓯꓸ ꓟꓳ ꓟꓵ ꓗꓪ ꓟ ꓐꓯ ꓕꓯ ꓟꓶ ꓛꓲ ꓑꓸ ꓟꓶ ꓛꓲ ꓟ ꓣꓳ ꓙꓲ-ꓢꓴ ꓘꓴ ꓜꓲ ꓞꓳ ꓠꓯꓸꓼ ꓗꓪ ꓡꓰ ꓕꓲ ꓦꓬꓻ ꓣꓳ ꓙꓳ ꓥ꓿ ꓟꓶ ꓛꓲ ꓑꓸ ꓟꓶ ꓛꓲ ꓟ ꓜꓽ ꓜꓽ ꓪꓴꓽ ꓡꓯꓼ ꓞꓲ ꓟ ꓟꓽ ꓙꓳ꓿ ꓬꓲ ꓐꓵ ꓚꓲ ꓓꓴ ꓡꓰ ꓡ ꓟꓽ ꓙꓳ꓿ ꓐꓵ ꓞꓶꓽ ꓐꓲꓽ ꓡꓰ ꓠꓬ ꓖꓶ ꓖꓪꓽ ꓢꓴ ꓟꓽ ꓙꓳ꓿ ꓠꓯ ꓞꓲ ꓠꓯ ꓟꓲ ꓜꓱꓽ ꓤ ꓡ ꓮꓸ ꓫꓵ ꓒꓴ ꓠꓲ ꓟꓽ ꓫꓬꓹ ꓤ ꓡ ꓚ ꓓꓳ ꓠꓲ ꓫꓵ ꓢꓴ ꓠꓲ ꓡꓯꓼ ꓫꓴ ꓖꓶ ꓡ ꓐꓯ ꓥꓳ꓿ ꓪꓽ ꓟꓴ ꓪꓽ ꓟꓯꓸ ꓬꓰ ꓢꓲ ꓠꓲ ꓒꓴ ꓧꓪ ꓟꓶ ꓘꓴꓻ ꓫꓵ ꓮꓽ ꓘꓶꓸ ꓟꓽ ꓙꓳ꓿ ꓕꓱ ꓡꓱ ꓗꓷ ꓡꓰ ꓕꓯ ꓤ ꓠꓱ ꓖꓶ ꓟꓽ ꓔꓬ ꓕꓯ ꓠꓬ ꓞꓳ ꓟꓳꓽ ꓔꓯ ꓡꓰ ꓟ ꓠꓲ ꓦꓵꓻ ꓐꓯ ꓐꓯ ꓢꓲ ꓠꓲ ꓣꓳ ꓠꓯ ꓠꓲ ꓮ ꓔꓲ ꓐ ꓡ ꓕꓯ ꓮ ꓔꓲ ꓠꓸ ꓦ ꓟ ꓠꓬ ꓙꓵꓻ ꓥ ꓐꓯ ꓢꓲ ꓠꓲ ꓟꓯꓼ ꓬꓰ ꓢꓴ ꓡꓰ ꓑꓯ ꓞꓲ ꓙꓳ ꓟꓲꓽ ꓬꓰ ꓕꓲ ꓫꓵꓽ ꓟꓯꓼ ꓒ ꓬꓰ ꓐꓯ ꓡꓰ ꓠꓲ ꓥ ꓐꓳ ꓡꓰ ꓢ ꓗꓪ ꓟꓲꓽ ꓬꓰ ꓢꓴ ꓡꓰ ꓠꓲ ꓑꓯ ꓞꓲ ꓐꓯ ꓢꓲ ꓠꓲ ꓚꓲ ꓛꓬ ꓠꓸ ꓦ ꓠꓴ ꓟ ꓑ ꓗꓹ ꓞꓹ ꓘꓳ ꓟꓯꓼ ꓕꓯ ꓥꓳ ꓗꓪ ꓠꓬ ꓥ ꓕꓱ ꓡꓱ ꓫꓵꓽ ꓒ ꓛꓲ ꓒ ꓡꓳ ꓟꓽ ꓥ ꓖꓶ ꓠꓳꓸ ꓙ ꓠꓹ ꓟ ꓐꓱ ꓶ ꓕꓱ ꓡꓱ ꓬꓰ ꓟꓽ ꓙꓳ ꓫꓵꓽ꓿ ꓳ ꓡꓰ ꓐꓯ ꓟꓴꓽ ꓗꓪ ꓗꓪ ꓕꓲ ꓞꓲꓼ ꓕꓲ ꓑ ꓔꓬ ꓓꓴ ꓬꓰ ꓕꓯ ꓠꓬꓲ ꓗꓪ ꓡꓰ ꓮ ꓡꓲ ꓟ ꓠꓲ ꓑꓯ ꓞꓲ ꓠꓴ ꓮꓸ ꓫꓵ ꓗꓷ ꓦ ꓠꓬꓲ ꓗꓪ ꓪꓴ-ꓢ ꓕ ꓠ ꓘꓹ ꓠꓴ ꓗꓪ ꓠꓴ ꓑꓯ ꓞꓲ ꓜꓽ ꓠꓹ ꓟ ꓠꓴ ꓮꓸ ꓫꓵ ꓗꓷ ꓦ ꓕꓲ ꓠꓬꓲ ꓙꓳ ꓠꓬꓲ ꓠꓬꓲ ꓟ ꓖꓶ ꓕꓵꓼ ꓠ ꓗꓹ ꓡ ꓓꓴ ꓬꓰ ꓟꓽ ꓥ꓿ ꓮ ꓟꓶ ꓟꓽ ꓧꓪ ꓠꓬ ꓣꓳ ꓟꓲꓽ ꓬꓲ ꓔꓬ ꓟ ꓙꓵꓻ ꓗꓪ ꓒꓴ ꓟ ꓟꓽ ꓠꓸ ꓦ ꓐꓯ ꓠꓽ ꓠꓲ ꓟꓳꓽ ꓡ ꓘꓶꓽ ꓗꓪ ꓒꓴ ꓟ ꓣꓳ ꓓꓳ ꓡ ꓢꓲ ꓠꓲ ꓣꓳ ꓟꓳꓽ ꓘꓶꓽ ꓗꓪ ꓜꓱꓽ ꓓꓴ ꓐꓱ ꓟ ꓟꓽ ꓙꓳ ꓫꓵꓽ꓿ ꓮ ꓕꓯ ꓪꓴ-ꓢ ꓟꓲꓽ ꓬꓰ ꓢꓴ ꓖꓼ ꓟꓬꓹ ꓟꓵꓽ ꓗꓪ ꓬꓰ ꓕꓯ ꓠꓬ ꓖꓳ ꓡꓱ ꓧꓪ ꓠꓲ ꓖꓳ ꓡꓱ ꓜꓽ ꓖꓳ ꓡꓱ ꓖꓳ ꓡꓱ ꓧꓪ ꓠꓲ ꓖꓳ ꓡꓱ ꓜꓱꓽ ꓖꓳ ꓡꓱ ꓢꓲ ꓠꓲ 70 ꓘꓳꓼ ꓛꓲ ꓑꓲ ꓕꓯ 80 ꓘꓳꓼ ꓛꓲ ꓑꓲ ꓕꓯ ꓠꓽ ꓜꓱꓽ ꓓꓴ ꓟꓽ ꓙꓳ꓿ ꓟꓲꓽ ꓟꓲꓽ ꓬꓲ ꓟꓽ ꓘꓴ ꓠꓸ ꓦꓳꓸ ꓫꓬꓼ ꓟꓽ ꓙꓳ꓿ ꓦꓲ ꓟ ꓡꓰ ꓠꓲ ꓘꓴ ꓜꓲ ꓞꓳ ꓦꓲ ꓗꓪ ꓡꓰ ꓕꓱ ꓡꓱ ꓚꓳ ꓢꓲ ꓠꓬꓹ ꓕꓽ ꓠꓽ ꓠꓲ ꓟꓳꓽ ꓘꓶꓽ ꓗꓪ ꓛꓲ ꓡ ꓕꓽ ꓠꓲ ꓟꓸ ꓒ ꓠꓱꓸ ꓐꓯ ꓕꓱ ꓠꓬꓲ ꓠꓹ ꓔ ꓠꓴ ꓠꓽ ꓠꓲ ꓓꓳ ꓬꓯꓼ ꓐꓯ ꓕꓽ ꓠꓽ ꓠꓲ ꓮ ꓡꓲ ꓗꓪ ꓓꓳ ꓬꓯꓼ ꓓꓳ ꓖꓴ ꓟ ꓟꓽ ꓙꓳ ꓫꓵꓽ꓿ ꓛꓳ ꓒꓯꓹ ꓐꓴ ꓟꓲ ꓠꓯ ꓢꓲ ꓛꓲ ꓕꓱ ꓡꓱ ꓗꓹ ꓮ ꓟꓶ ꓟ ꓦꓬꓼ ꓠꓬꓲ ꓗꓪ ꓪ ꓜꓲ ꓠꓬ ꓮꓽ ꓔꓲꓸ ꓤ ꓟꓽ ꓙꓽ ꓖꓶ ꓔ ꓥꓳ ꓐꓯ ꓠꓽ ꓠꓲ ꓕꓲ ꓕꓲ ꓜꓶꓻ ꓟ ꓡꓰ ꓠꓲ ꓮꓽ ꓘꓶꓸ ꓠꓬꓲ ꓟꓽ ꓠ ꓮꓽ ꓘꓶꓸ ꓫꓸ ꓙꓵ ꓢꓲ ꓠꓲ ꓡꓳꓻ ꓡ ꓕꓯ ꓥꓪ ꓚꓲ ꓛꓬ ꓠꓲꓹ ꓟ ꓗꓪ ꓘꓶꓸ ꓗꓸ ꓠꓹ ꓟ ꓠꓬ ꓫꓵꓽ ꓥ ꓐꓯ ꓕꓯ ꓥꓪ ꓮ ꓐ ꓥꓪ ꓮ ꓟ ꓔꓯ ꓔꓱꓹ ꓠꓬꓲ ꓕꓯ ꓘꓴ ꓜꓲ ꓞꓳ ꓟꓸ ꓒ ꓐꓴ ꓕꓱ ꓡꓱ ꓕꓲ ꓞꓲꓼ ꓪꓴ-ꓢ ꓟꓲꓽ ꓬꓰ ꓗꓷ ꓡꓳ꓿ ꓟꓲꓽ ꓬꓰ ꓡꓳꓻ ꓡ ꓪ꓿ ꓕꓲ ꓞꓲꓼ ꓟꓲꓽ ꓬꓰ ꓗꓷ ꓪ꓿ ꓟꓳꓼ ꓡ ꓘꓶꓽ ꓗꓪ ꓠꓽ ꓠꓲ ꓤ ꓠꓱ ꓐꓯ ꓟꓽ ꓔꓬ ꓖꓴ ꓖꓪ ꓚꓲꓸ ꓠꓴ ꓚꓲꓸ ꓜꓱꓽ ꓙ ꓡꓯꓼ ꓟꓽ ꓛꓲ ꓠ ꓡ ꓐꓯ ꓮ ꓕꓽ ꓟ ꓟꓽ ꓜꓱꓽ ꓙ ꓪ꓿ ꓟꓽ ꓥ ꓐꓯ ꓠꓽ ꓠꓲ ꓪꓽ ꓧꓶꓸ ꓕꓯ ꓧꓪꓽ ꓗꓳ ꓓꓱ ꓡꓳꓹ ꓟ ꓟꓶ ꓟ ꓕꓲ ꓜꓶ ꓠꓽ ꓕꓱ ꓟ ꓡꓰ ꓮꓽ ꓟꓬꓹ ꓙꓳ ꓐꓷˍ ꓟ ꓤ ꓠꓱ ꓐꓴ ꓠꓽ ꓫꓵꓻ ꓖꓴ ꓕꓲ ꓔꓳ ꓫꓵꓽ ꓕꓱ ꓡꓱ ꓔ ꓕꓯ ꓮ ꓡꓲ ꓓꓴ ꓥ꓿ ꓳ ꓡꓱ ꓐꓯ ꓠꓽ ꓠꓲ ꓤ ꓠꓱ ꓬꓲ ꓒꓽ ꓬꓲ ꓟ ꓡꓰ ꓟꓽ ꓠꓬꓹ ꓖꓴ ꓮ ꓑ ꓬꓯꓼ ꓞꓳ ꓟꓳꓽ ꓕꓲ ꓜꓴ ꓟ ꓔꓯ ꓦꓵꓻ ꓕꓽ ꓐꓯ ꓢꓲ ꓮ ꓑ ꓬꓯꓼ ꓟ ꓠꓲ ꓢꓲ ꓠꓲ ꓗꓪ ꓤ ꓠꓱ ꓡꓲ ꓑ ꓡꓲ ꓟ ꓟ ꓔꓯ ꓖꓳ ꓦꓵꓻ ꓠ ꓔ ꓓꓴ ꓟ ꓙꓳ ꓡ ꓠꓶꓸ ꓘꓹ ꓗꓪ ꓟꓶꓽ ꓛꓵꓽ ꓟ ꓕꓲ ꓣꓳ ꓙꓳ꓿ ꓬꓲ ꓢꓲ ꓒꓽ ꓟ ꓫꓵ ꓗꓸ ꓠꓯꓸ ꓠꓬ ꓬꓲ ꓤ ꓟꓶ ꓟ ꓠꓬꓲꓽ ꓣꓳ ꓙꓳ꓿ ꓬꓲ ꓤ ꓟꓶ ꓠꓬꓲꓽ ꓣꓳ ꓟ ꓖꓶ ꓫꓵ꓿ ꓬꓲ ꓤ ꓟꓶ ꓦꓲ ꓢꓲ ꓒꓽ ꓠꓬꓲꓽ ꓣꓳ ꓟ ꓖꓶ ꓫꓵ꓿ ꓮ ꓕꓯ ꓡꓲ ꓑꓸ ꓟ ꓥꓪꓽ ꓣꓳ꓾ ꓡꓲ ꓑꓸ ꓡꓲ ꓟ ꓟ ꓥꓪꓽ ꓣꓳ ꓛꓬ ꓦꓲ ꓐꓷ꓿ ꓮꓽ ꓐꓽ ꓟ ꓠꓽ ꓠꓬꓲꓽ ꓜꓱꓻ ꓡꓱꓸꓼ ꓫꓵ꓿ ꓬꓲ ꓑ ꓟ ꓬꓲ ꓫꓵ ꓬꓲ ꓬꓯꓼ ꓕꓲ ꓣꓳ ꓡꓰ ꓜꓰꓽ ꓟ ꓗꓪ ꓡꓲ ꓑꓸ ꓡꓲ ꓟ ꓥꓪꓽ ꓣꓳ ꓦꓵꓻ ꓠ ꓗꓷ ꓡꓰꓳ ꓫꓵ꓿ ꓠꓴ ꓪꓽ ꓖꓶ ꓕꓱ ꓡꓱ ꓫꓵꓽ ꓚꓬꓹ ꓪ ꓐꓷˍ ꓥꓳ꓿ ꓟꓽ ꓐꓯ ꓓꓳ ꓡ ꓧꓪꓽ ꓠꓲꓹ ꓥꓳ꓿ ꓕꓱ ꓟ ꓠꓽ ꓕꓱ ꓟ ꓠꓽ ꓖꓯ ꓮ ꓡꓲ ꓬꓰ ꓠ ꓕꓱ ꓡꓱ ꓔꓳꓹ ꓜꓳꓽ ꓡ ꓕ ꓕꓱ ꓡꓱ ꓔꓲ ꓦꓬꓼ ꓠꓬꓲ ꓗꓳꓸ ꓠ ꓔ ꓥꓳ ꓡꓰ ꓐꓯ ꓢꓲ ꓠꓲ ꓕꓱ ꓡꓱ ꓠꓬꓲꓳ ꓫꓵꓽ꓿ ꓪꓴꓸ ꓡꓰ ꓗꓷ ꓡꓰ ꓕꓲ ꓑꓹ ꓟ ꓠꓬ ꓪꓴꓸ ꓕꓲ ꓣꓳ ꓟ ꓠꓬ ꓠꓴ ꓟ ꓥ ꓚꓰꓼ ꓐꓯ ꓠꓹ ꓬꓯꓼ ꓥ ꓚꓰꓼ ꓐꓯ ꓠꓴ ꓠꓲꓹ ꓟ ꓟꓽ ꓠꓹ ꓬꓯꓼ ꓐꓯꓳ ꓫꓵꓽ꓿ ꓪꓴꓸ ꓡꓰ ꓓꓵꓽ ꓙꓽ ꓢꓲ ꓠꓲ ꓮꓽ ꓙꓵ ꓢꓴ ꓔꓯ ꓪꓴꓸ ꓠꓲꓹ ꓫꓵˍ ꓟ ꓠꓬ ꓟꓴꓽ ꓗꓪ ꓡꓯꓼ ꓫꓴ ꓧꓪ ꓠꓹ ꓟ ꓠꓬ ꓣꓳ ꓐꓱ ꓶ ꓬꓲ ꓙꓵꓹ ꓙꓳˍ ꓢꓲ ꓥ꓿ ꓟꓶꓽ ꓛꓵꓽ ꓜꓽ ꓛꓵꓽ ꓔꓯ ꓖꓳ ꓦꓵꓻ ꓓꓴ ꓟ ꓕꓱ ꓟ ꓠꓽ ꓠꓲ ꓪꓴ-ꓢ ꓡꓯꓼ ꓫꓴ ꓓꓽ ꓟ ꓥ꓿ ꓢꓲꓽ ꓫꓬ ꓕꓳ ꓗꓪ ꓐꓯ ꓠꓬ ꓪꓴ-ꓢ ꓡꓰ ꓬꓲ-ꓢꓷ-ꓡꓰ ꓔꓯ ꓟꓸ ꓟ ꓗꓪ ꓟꓶꓽ ꓛꓵꓽ ꓜꓱꓽ ꓢꓴ ꓕꓲ ꓜꓴꓻ ꓟ ꓔꓯ ꓠꓴ ꓪꓽ ꓕꓽ ꓠꓬꓲ ꓘꓱꓻ ꓙꓰ ꓝꓲ ꓥ꓿ ꓟꓶꓽ ꓛꓵꓽ ꓐꓱ ꓶ ꓦꓰꓼ ꓙ ꓢꓴ ꓠꓬ ꓬꓲꓼ ꓧꓳꓽ ꓧꓪꓽ ꓥꓪ ꓥ ꓐꓯꓳ ꓫꓵꓽ꓿ ꓕꓲ ꓜꓴꓻ ꓟ ꓠꓬ ꓥꓪ ꓠꓲꓹ ꓟ ꓠꓻ ꓙ ꓥ꓿ ꓟꓶꓽ ꓛꓵꓽ ꓟ ꓕꓲ ꓜꓴꓻ ꓟ ꓐꓱ ꓶ ꓟ ꓪꓴꓸ ꓡꓰ ꓐꓯ ꓠꓲ ꓥ ꓠꓬ ꓘꓶꓸ ꓠꓲꓹ ꓠꓵ ꓕꓲ ꓜꓴꓻ ꓟ ꓬꓲ ꓦꓲ ꓢꓲ ꓒꓽ ꓡꓰ ꓟꓽ ꓙꓳ꓾ ꓬꓲ ꓫꓵꓹ ꓧꓳꓽ ꓡꓰ ꓟꓽ ꓙꓳ ꓕꓽ ꓬꓲ ꓕꓲ ꓟ ꓓꓹ ꓓꓹ ꓕꓱ ꓡꓱ ꓙꓳˍ ꓦꓲ ꓕꓽ ꓬꓲ ꓔ ꓔꓲ ꓦꓰꓼ ꓙ ꓢꓴ ꓟ ꓥ ꓖꓶ ꓔꓲ ꓜꓱꓽ ꓙ ꓠꓲ ꓐꓯ ꓢꓴ ꓟ ꓡꓰ ꓟ ꓥ꓿ ꓪꓴ-ꓢ ꓠꓬ ꓔꓱꓹ ꓠꓬꓲ ꓔꓬ ꓫꓵꓽ ꓮ ꓡꓯ ꓕꓲ ꓠꓬ ꓕꓲ ꓒꓵꓽ ꓠꓬ ꓓꓴ ꓟ ꓕꓲ ꓠꓬ ꓫꓸ ꓙꓵ ꓠꓬ ꓖꓶ ꓟꓳꓻ ꓟꓽ ꓘꓵ ꓥ ꓠꓴ ꓜꓴꓻ ꓟ ꓟꓶꓽ ꓛꓵꓽ ꓟ ꓕꓲ ꓜꓴꓻ ꓟ ꓖꓶ ꓠꓴ ꓕꓲ ꓠꓱ ꓢꓴ ꓔꓲ ꓥꓴ ꓡꓯ꓾ ꓠꓴ ꓕꓲ ꓦꓲ ꓢꓴ ꓪꓴꓸ ꓙꓴꓽ ꓔꓲ ꓥꓴ ꓡꓯ꓿ ꓪꓴꓸ ꓡꓰ ꓖꓶ ꓥꓪ ꓮ ꓬꓽ ꓟꓽ ꓥ꓾ ꓥꓪ ꓮ ꓑ ꓟꓽ ꓥ꓾ ꓥꓪ ꓫꓵꓽ ꓶꓻ ꓡꓯꓼ ꓙꓲˍ ꓐꓯ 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 ꓠ ꓕꓲ ꓟꓳꓻ ꓟ ꓥꓳ꓿ ꓧꓪꓽ ꓗꓳ ꓓꓱ ꓕꓲ ꓒꓳꓹ ꓠꓬ ꓶꓻ ꓡꓯꓼ ꓟꓽ ꓙꓲˍ꓿ ꓦ ꓕꓲ ꓒꓳꓹ ꓗꓪ ꓠꓬ ꓣꓳ ꓶꓻ ꓡꓯꓼ ꓙꓲ ꓡꓯꓽ ꓘꓳ ꓟ ꓡꓰ ꓟꓽ ꓞꓲ ꓣꓳ ꓐꓱ ꓳ ꓗ ꓕꓲ ꓟ ꓥ ꓫꓵ꓿ ꓞꓳ ꓟꓳ ꓕꓲ ꓜꓴ ꓟ ꓜꓽ ꓟ ꓠꓬꓲ ꓔꓲ ꓜꓽ ꓘꓴˍ ꓟꓲ ꓠꓲꓹ ꓞꓹ ꓬꓲ ꓟꓽ ꓫꓵ ꓡ꓿ ꓮ ꓡꓲ ꓟ ꓐꓯ ꓢꓴ ꓙꓳˍ ꓕꓲ ꓫꓵ꓿ ꓦ ꓕꓲ ꓐꓱ ꓠꓽ ꓕꓱ ꓡꓱ ꓡꓰ ꓙꓽ ꓟꓶ ꓡꓰ ꓟꓽ ꓢꓲ ꓞꓳ ꓟꓳ ꓟ ꓠꓴ ꓜꓲ ꓠꓲꓹ ꓞꓹ ꓫꓵ ꓓꓴ ꓥꓪ ꓠꓴ ꓜꓽ ꓠꓱ ꓗꓸ ꓝꓲ ꓠꓯꓼ ꓗꓪ ꓕꓲ ꓗꓪ ꓶꓻ ꓕꓲ ꓟ ꓡꓲꓽˍ ꓟ ꓡꓰ ꓐꓰ ꓕꓱ ꓡꓱ ꓕꓽ ꓥꓳ ꓚꓵ ꓓꓳˍ ꓥꓪ ꓠꓴ ꓔꓯ ꓥꓪ ꓠꓴ ꓡꓰ ꓮ ꓡ ꓗꓳ ꓓꓱ ꓦꓵ ꓟꓽ ꓘꓵ ꓟ ꓠꓲꓹ ꓞꓹ ꓫꓵ ꓠꓲꓹ ꓞꓹ ꓫꓵ ꓐꓯ ꓢꓴ ꓕꓲ ꓟꓵ ꓟꓵ ꓗꓪ ꓠꓽ ꓕꓲ ꓡꓰ ꓡꓰ ꓐꓯ ꓐꓴ ꓟꓽ ꓥ꓿ ꓠꓴ ꓕꓱ ꓡꓱ ꓓꓴꓽ ꓙꓽ ꓥꓪ ꓐꓯ ꓠꓬ ꓣꓳ ꓗꓳ ꓡꓳ ꓗꓪ ꓠꓬ ꓕꓲ ꓫꓵꓽ ꓠꓽ ꓠꓲ ꓟꓽ ꓓꓴꓽ ꓙꓽ ꓟ ꓡꓰ ꓟꓽ ꓞꓲ ꓐꓯ ꓢꓴ ꓖꓶ ꓟꓽ ꓙꓳ꓿ ꓖꓳ ꓡꓱ ꓖꓶ ꓕꓲ ꓖ ꓕꓲ ꓧꓪ ꓠꓽ ꓮꓽ ꓘꓶꓸ ꓪꓴꓽ ꓧꓶ ꓡ ꓜꓽ ꓓꓴ ꓟꓽ ꓡꓳꓼ ꓕꓽ ꓠꓽ ꓮ ꓐꓶ ꓐꓯ ꓠꓲ ꓠꓻ ꓬꓲ ꓕ ꓠꓹ ꓠꓬ ꓪꓽ ꓬꓲ ꓫꓵꓽ ꓟꓽ ꓫꓵ ꓡ ꓠꓯ ꓞꓲꓼ ꓫꓸ ꓪꓴꓽ ꓓꓴ ꓟꓽ ꓙꓳ꓿ ꓣꓳ ꓠꓲꓹ ꓠꓲꓹ ꓟ ꓠꓬ ꓠꓻ ꓠꓬ ꓖꓶ ꓠꓲ ꓠꓯ ꓞꓲꓼ ꓫꓸ ꓓꓴ ꓕꓱ ꓟ ꓟꓽ ꓙꓳ ꓫꓵꓽ ꓒꓴ ꓫꓵꓽ ꓟ ꓟꓽ ꓙꓳ ꓕꓯ ꓞꓳ ꓟꓳꓽ ꓔꓯ ꓠꓲꓹ ꓟ ꓠꓻ ꓥ ꓟꓲ ꓠꓲꓹ ꓞꓹ ꓬꓲ ꓟꓶ ꓬꓰ ꓞꓳ ꓟꓳꓽ ꓐꓴ ꓐꓯ ꓠ ꓔ ꓮ ꓟꓶ ꓥꓪ ꓢꓷꓸ ꓢꓴ ꓖꓶ ꓡꓳ ꓟꓲꓽ ꓟꓵꓽ ꓗꓪ ꓕꓱ ꓡꓱ ꓫꓵꓽ ꓠꓬꓲ ꓢ ꓪꓽ ꓙꓳ ꓮꓽ ꓘꓶꓸ ꓠꓲꓹ ꓟ ꓠꓻ ꓙ ꓮ ꓡꓲ ꓬꓲ ꓓꓴ ꓥ꓿ ꓕꓱ ꓡꓱ ꓔ ꓟ ꓠꓯꓸꓼ ꓗꓪ ꓣꓳ ꓮ ꓕꓯꓽ ꓟꓲ ꓕꓽ ꓟꓲ ꓡꓰ ꓝꓲ ꓠꓯꓹ ꓟ ꓠꓬ ꓢꓲ ꓒꓽ ꓬꓰ-ꓢꓴ ꓠꓲ ꓐꓯ ꓓꓴ ꓟ ꓟꓲ ꓠꓯ ꓗꓪ ꓒꓴ ꓫꓵ ꓞꓳ ꓘꓴꓽ ꓠꓲ ꓘꓴꓽ ꓔ ꓟ ꓗꓪ ꓡꓰ ꓕꓽ ꓫ ꓦ ꓐꓯ ꓫꓵ꓿ ꓖꓳ ꓡꓱ ꓥ ꓟꓲ ꓧꓪꓽ ꓟꓵ ꓐꓬꓱꓼ ꓡꓱ ꓐꓰ ꓙꓵꓽ ꓟꓽ ꓜꓽ ꓡ ꓟ ꓗꓪ ꓞꓳ ꓘꓴꓽ ꓟꓲ ꓟꓽ ꓘꓴ ꓬꓲ ꓘꓴ ꓕꓴ ꓢꓲ ꓟꓽ ꓘꓴ ꓡ ꓟ ꓗꓪ ꓟꓴꓽ ꓗꓪ ꓕꓯꓽ ꓢꓲ ꓗꓪ ꓠꓴ ꓪꓽ ꓚꓲ ꓛꓬ ꓐꓱ ꓶ ꓒꓵꓽ ꓶ ꓫ ꓔ꓿ ꓮ ꓡꓲ ꓐꓯ ꓠꓬ ꓠꓴ ꓪꓽ ꓒꓵꓽ ꓶ ꓮ ꓡꓲ ꓗꓪ ꓓꓻ ꓠꓬ ꓠꓴ ꓪꓽ ꓠꓲꓹ ꓟ ꓟꓲ ꓖꓳ ꓗꓪ ꓓꓻ ꓥꓳ꓿ ꓞꓳ ꓐꓳ ꓒ ꓮꓽ ꓘꓶꓸ ꓐꓳˍ ꓟ ꓢꓲ-ꓔꓲ ꓙꓳ-ꓐꓲ ꓐꓯ ꓢꓴ ꓟ ꓮ ꓡꓲ ꓐꓯ ꓮ-ꓑꓳ ꓫꓬꓹ ꓢꓴ ꓟ ꓕꓱ ꓟ ꓔꓯ ꓟꓳꓸ ꓗꓪ ꓬꓲ ꓚꓰ ꓘꓳ-ꓑꓱ-ꓔ ꓕꓱ ꓟ ꓔꓯ ꓫꓬꓹ ꓢꓴ ꓟ ꓠꓬ ꓬꓲ ꓟꓳꓼ ꓘꓶꓽ ꓗꓪ ꓛꓲ ꓕꓽ ꓞꓳ ꓐꓳ ꓓꓻ ꓟ ꓥꓳ꓿ ꓬꓲ ꓟꓶꓽ ꓡ ꓙꓳ ꓢꓴ ꓞꓳ ꓤ ꓥꓳ꓿ ꓬꓲ ꓮ ꓡꓲ ꓐꓯˍ ꓬꓲ ꓐꓯ ꓕꓽ ꓫꓵꓻ ꓘꓶꓽ ꓗꓪ ꓕꓲ ꓐꓱ ꓫꓵꓽ ꓟꓲ ꓠꓯ ꓔꓯ ꓟꓳꓸ ꓐꓯ ꓠꓬ ꓕꓱ ꓡꓯ ꓮꓽ ꓐꓳ ꓠꓸ ꓥꓳ ꓜꓱꓽ ꓬꓲ ꓜꓱꓽ ꓖꓴ ꓟꓽ ꓓ꓿ ꓢꓴ ꓔꓯ ꓕꓱ ꓡꓱ ꓖꓶ ꓩꓴ ꓗꓷ ꓖꓴ ꓟ ꓡꓰ ꓟꓽ ꓥ ꓠꓬ ꓮ ꓡꓲ ꓟ ꓔꓯ ꓖꓴ ꓓꓴ ꓥ ꓢꓶ ꓥ ꓒꓴ ꓟ ꓥ ꓕꓲ ꓜꓶꓻ ꓠꓸ ꓧꓳ ꓠꓬꓹ ꓓꓴ ꓟ ꓜꓱꓽ ꓜꓱꓽ ꓖꓴ ꓟꓽ ꓓ ꓥꓪ ꓬꓲ ꓞꓲꓼ ꓡꓳꓹ ꓡ ꓓꓴ ꓬꓰ ꓪ꓿ ꓐꓯ ꓕꓯ ꓬꓲ ꓐꓯ ꓓꓴ ꓟ ꓠꓽ ꓠꓲ ꓥꓪ ꓠꓬ ꓟꓲ ꓠꓯ ꓔꓯ ꓟꓳꓸ ꓠꓬ ꓕꓱ ꓟ ꓮꓽ ꓘꓶꓸ ꓙꓳ ꓡꓰꓳ꓾ ꓒꓴ ꓫꓵ ꓠꓬ ꓙꓳ ꓡꓰꓳ꓿ ꓖꓳ ꓡꓱ ꓥ ꓟꓲ ꓛꓳꓽ ꓒꓯꓹ ꓟꓽ ꓙꓳ ꓐꓯꓳ ꓫꓵ꓿ ꓣꓳ ꓔꓯ ꓚꓵ ꓚꓵ ꓠꓲꓹ ꓠꓵ ꓢꓴ ꓟ ꓮ ꓡꓲ ꓗꓪ ꓙꓳˍ ꓐꓯ ꓕꓯ ꓣꓳ ꓒꓴ ꓑꓶꓸ ꓓꓴ ꓣꓳ ꓔꓯ ꓖꓼ ꓔꓬ ꓐꓷ꓿ ꓣꓳ ꓒꓴ ꓑꓶꓸ ꓓꓴ ꓠꓲ ꓣꓳ ꓔꓯ ꓛꓳꓽ ꓒꓯꓹ ꓬꓰ ꓔꓬ ꓐꓷ꓿ ꓣꓳ ꓔꓯ ꓠꓲꓹ ꓠꓵ ꓢꓲ ꓖꓼ ꓔꓬ ꓟ ꓠꓬ ꓮ ꓟꓬ ꓪꓽ ꓙꓳˍ ꓐꓯ ꓕꓯ ꓠꓬ ꓮꓽ ꓘꓶꓸ ꓞꓳ ꓫꓸ ꓔ ꓕꓯ ꓣꓳ ꓔꓯ ꓠꓲꓹ ꓟ ꓠꓻ ꓢꓴ ꓟ ꓠꓽ ꓠꓲ ꓣꓳ ꓛꓳꓽ ꓒꓯꓹ ꓚꓵ ꓚꓵ ꓥ ꓐꓯ ꓫꓵ꓿ ꓞꓳ ꓐꓳ ꓒꓬꓱꓼ ꓡ ꓕꓯ ꓠꓽ ꓠꓲ ꓚꓬꓹ ꓟꓽ ꓠꓸ ꓐꓯꓳ ꓫꓵ꓿ ꓠꓴ ꓒꓴ ꓫꓵ ꓙꓳ ꓡ꓾ ꓠꓴ ꓬꓲ ꓕꓲ ꓒꓳꓹ ꓙꓳ ꓥ꓾ ꓠꓴ ꓙꓵꓽ ꓪ ꓔꓲ ꓙꓳ ꓡ꓾ ꓟꓲ ꓓꓳꓽ ꓔꓲ ꓙꓳ ꓡ ꓕꓯ ꓠꓲ ꓠꓴ ꓟꓲ ꓓꓳꓽ ꓟ ꓔꓯ ꓚꓵꓹ ꓣꓴ ꓠꓹ ꓟ꓾ ꓠꓴ ꓒꓴ ꓫꓵ ꓔꓯ ꓚꓵꓹ ꓣꓴ ꓠꓹ ꓟ ꓐꓱ ꓠꓴ ꓔꓯ ꓛꓳꓽ ꓒꓯꓹ ꓬꓰ ꓔꓬ ꓡꓰ ꓟꓽ ꓢꓷ꓿ ꓮ ꓕꓯ ꓢꓲ-ꓔꓲ ꓙꓳ ꓐꓯ ꓕꓯ ꓠꓲ ꓚꓵ ꓚꓵ ꓥꓪ ꓔꓯ ꓠꓲꓹ ꓠꓵ ꓢꓴ ꓧꓪ ꓟꓶ ꓠꓹ ꓟ ꓮ ꓡꓲ ꓟꓽ ꓣꓳ ꓐꓯꓳ꓿ ꓟꓲ ꓠꓯ ꓕꓲ ꓒꓳꓹ ꓔꓯ ꓟꓳꓸ ꓠꓽ ꓥꓪ ꓐꓳ ꓬꓰ ꓥ ꓟꓲ ꓠꓲꓹ ꓟ ꓢ ꓞꓲꓼ ꓟ ꓥꓪ ꓫꓵꓻ ꓕꓽ ꓕꓱ ꓡꓱ ꓖꓳ ꓑꓳꓸ ꓟꓲ ꓕꓯꓽ ꓢꓲ ꓟ ꓐꓱ ꓟ ꓥꓪ ꓫꓵꓻ ꓡꓰ ꓟꓽ ꓬꓰ ꓪ ꓬꓰ ꓐꓷ ꓐꓯꓳ ꓫꓵ꓿ ꓥ ꓚꓲ ꓛꓬ ꓐꓱ ꓪ ꓡꓰ ꓠꓸ ꓣꓴ ꓓꓴ ꓟ ꓠꓽ ꓠꓲ ꓥꓪ ꓕꓯ ꓜꓶꓻ ꓥꓳ꓿ ꓪꓴꓸ ꓡꓰ ꓖꓶ ꓕꓲ ꓞꓲꓼ ꓕꓲ ꓑ ꓗꓪ ꓔꓯꓹ ꓓꓵꓽ ꓬꓰ ꓠꓹ ꓟ ꓐꓱ ꓥꓪ ꓫꓵꓻ ꓬꓰ ꓗꓷ ꓔ ꓡ ꓐꓯ ꓓꓴ ꓙ ꓕꓯ ꓬꓲ ꓙꓵꓻ ꓟ ꓖꓴ ꓡꓰꓳ꓿ ꓟꓴꓽ ꓗꓪ ꓡꓯꓼ ꓫꓴ ꓧꓪ ꓠꓹ ꓟ ꓬꓲ ꓙꓵꓻ ꓟꓽ ꓙꓳ꓿ ꓟꓽ ꓙꓳ ꓕꓽ ꓡꓰ ꓢꓴ ꓧꓪ ꓐꓯ ꓟꓴꓽ ꓗꓪ ꓡꓯꓼ ꓫꓴ꓿ ꓖꓳ ꓡꓱ ꓠꓬꓲ ꓟꓴꓽ ꓗꓪ ꓡꓯꓼ ꓫꓴ ꓧꓪ ꓠꓹ ꓟ ꓠꓽ ꓢꓲ ꓒꓽ ꓬꓰ-ꓢꓴ ꓡꓰ ꓐꓯ ꓓꓴ ꓟ ꓠꓽ ꓠꓲ ꓒꓵꓽ ꓧꓪ ꓙꓵꓻ ꓗꓪ ꓥ ꓫꓵ꓿ ꓠꓴ ꓪꓽ ꓟꓲ ꓠꓯ ꓗꓪ ꓒꓴ ꓧꓪ ꓠꓸ ꓙꓵꓻ ꓕꓱ ꓟ ꓗꓪ ꓠꓬꓲ ꓟꓴꓽ ꓗꓪ ꓡꓯꓼ ꓫꓴ ꓗꓪ ꓖꓶ ꓠꓲ ꓕꓽ ꓟꓲ ꓞꓲ ꓐꓯ ꓓꓴ ꓟ ꓕꓱ ꓡꓱ ꓐꓯ ꓔ ꓕꓯ ꓣꓳ ꓓꓵꓽ ꓙꓽ ꓕꓯ ꓡꓰ ꓐꓯ ꓟꓴꓽ ꓗꓪ ꓡꓯꓼ ꓫꓴ ꓠꓬ ꓧꓪ ꓠꓬꓲ ꓧꓪ ꓠꓹ ꓔ꓿ ꓞꓳ ꓐꓳ ꓒ ꓐꓰ ꓡ-ꓢ-ꓣꓴ ꓟꓸ ꓟꓲ ꓟ ꓗꓪ ꓞꓳ ꓐꓳ ꓒ ꓟ ꓠꓽ ꓠꓲ ꓮꓸ ꓫꓵ ꓡꓰ ꓙꓳˍ ꓖꓴ꓿ ꓡ-ꓢ-ꓣꓴ ꓠꓽ ꓞꓳ ꓫꓸ ꓖꓪ ꓗꓹ ꓘꓶꓽ ꓓꓴ ꓗꓪ ꓜ ꓐꓯ ꓜ ꓟꓲꓽ ꓕꓱ ꓡꓱ ꓧꓳꓸ ꓩꓴ ꓡ ꓓꓴ ꓟ ꓔꓯ ꓮꓸ ꓠꓽ ꓔ ꓕꓲ ꓢꓸ ꓦꓴ ꓮꓽ ꓧꓳ ꓢꓸ ꓦꓴ ꓤ ꓠ ꓗꓹ ꓡꓰ ꓜ ꓜꓽ ꓓꓴ ꓡꓰ ꓟꓽ ꓙꓳ ꓐꓶ ꓠ ꓝꓲꓸ ꓓꓰ ꓠꓲ ꓞꓳ ꓐꓳ ꓒ ꓟ ꓠꓽ ꓓꓵꓽ ꓓꓵꓽ ꓓꓳ ꓓꓳ ꓕꓱ ꓡꓱ ꓖꓬ ꓟ ꓗꓪ ꓠꓽ ꓠꓲ ꓠꓬ ꓢꓲ ꓡꓰ ꓟꓽ ꓛꓳ ꓟꓽ ꓫꓱꓸ ꓤ꓿ ꓗꓸ ꓠꓯ ꓠꓬꓲ ꓣꓳ ꓡꓱꓸꓼ ꓫꓵꓻ ꓫꓵꓻ ꓠꓬꓲ ꓛꓲ ꓕꓽ ꓠꓽ ꓠꓲ ꓞꓳ ꓫꓸ ꓟ ꓠꓽ ꓠꓲ ꓮ-ꓐ-ꓡ-ꓦ ꓳ' ꓟꓶꓽ ꓗꓪ ꓛꓲ ꓣꓳ꓿ ꓞꓳ ꓐꓳ ꓟ ꓠꓽ ꓠꓲ ꓛꓬꓼ ꓟꓵꓽ ꓗꓪ ꓖꓰ ꓣꓳ꓿ ꓮ ꓕꓯ ꓣꓳ ꓕꓱ ꓟ ꓔꓯ ꓔꓱꓹ ꓠꓬꓲ ꓕꓯ ꓠꓽ ꓠꓲ ꓠꓬꓲꓽ ꓟ ꓡꓱꓸꓼ ꓠꓬ ꓪꓴ-ꓢ ꓦ ꓡꓱ ꓢꓴ꓾ ꓪꓴ-ꓢ ꓔꓯ ꓢꓷꓸ ꓢꓴ꓾ ꓟꓳ-ꓫꓲ ꓙꓵꓽ ꓗ ꓙꓳ ꓢꓴ꓿ ꓕꓲ ꓣꓳ ꓟ ꓠꓯ ꓞꓳ ꓫꓸ ꓥ ꓬꓲ ꓮꓽ ꓘꓶꓸ ꓠꓲꓹ ꓒꓵꓽ ꓠꓲꓹ ꓡꓱꓸ ꓢꓴ ꓪꓴ-ꓢ ꓔꓯ ꓜꓱꓽ ꓙ ꓖꓶ ꓟꓽ ꓐꓯ ꓞꓳ ꓫꓸ ꓒ ꓟ ꓬꓰ-ꓢꓴ ꓠꓲ ꓔꓯ ꓐꓬꓱꓼ ꓟꓯꓸ ꓟ ꓗꓪ ꓠꓽ ꓠꓲ ꓬꓲ ꓠꓽ ꓠꓲ ꓫꓸ ꓔ ꓟ ꓗꓪ ꓕꓱ ꓡꓱ ꓠꓲꓹ ꓟ ꓟꓽ ꓙꓬ ꓙꓬ ꓮ-ꓐ-ꓡ-ꓦ ꓬꓲ ꓤ ꓠꓱ ꓥꓳ ꓐꓯ ꓠꓲꓹ ꓫꓵ ꓫꓵ꓿ ꓕꓲ ꓟ ꓟ ꓠꓽ ꓠꓲ ꓮꓸ ꓫꓵ ꓫꓸ ꓙꓵ ꓟ ꓟꓽ ꓙꓳ ꓙꓳ ꓮ-ꓐ-ꓡ-ꓦ ꓤ ꓠꓱ ꓥꓳ꓿ ꓠꓬꓲ ꓟ ꓔꓯ ꓟꓳꓸ ꓐꓯ ꓕꓽ ꓠꓽ ꓠꓲ ꓦ ꓡꓱ ꓟ ꓠꓽ ꓠꓲ ꓮꓽ ꓡ ꓡ ꓫꓱꓸ ꓮꓽ ꓧꓳ꓿ ꓕꓲ ꓟ ꓟ ꓠꓽ ꓠꓲ ꓮ ꓡꓲ ꓦꓬꓼ ꓠꓬꓲ ꓗꓳꓸ ꓟ ꓠ ꓐꓯ ꓞꓲ ꓖꓪꓽ ꓓꓴ ꓡꓰ ꓟꓽ ꓙꓳ ꓫꓸ ꓙꓵ ꓫꓵ꓿ ꓕꓲ ꓟ ꓟ ꓠꓽ ꓠꓲ ꓜꓽ ꓢ ꓔꓬ ꓢ ꓥ ꓟꓲ ꓕꓲ ꓟ ꓟ ꓔꓯ ꓔꓲ ꓡꓰ ꓟꓽ ꓬꓰ ꓙ꓿ ꓟꓽ ꓬꓰ ꓙ ꓟ ꓑꓶꓸ ꓓꓴ ꓬꓲ ꓠꓽ ꓛꓬꓼ ꓟꓵꓽ ꓗꓪ ꓙꓰ ꓠ ꓗꓷ ꓡꓰ ꓐꓷ꓿ ꓮꓸ ꓫꓵ ꓑꓶꓸ ꓓꓴ ꓬꓲ ꓢꓷꓸ ꓔ ꓟ ꓐꓰ ꓕꓲ ꓡꓰ ꓟꓽ ꓬꓰ ꓫꓵ꓿ ꓬꓴ ꓘꓶꓻ ꓫꓵ ꓫꓵ ꓘꓴ ꓓꓴ ꓞꓳ ꓢꓴ ꓔ ꓔꓲ ꓠꓽ ꓡꓰ ꓗꓴꓸ ꓙꓲꓽ ꓙꓳˍ꓿ ꓬꓰ-ꓢꓴ ꓠꓲ ꓟꓸ ꓔ ꓟ ꓑꓶꓸ ꓓꓴ ꓗꓴꓸ ꓙꓲꓽ ꓟꓽ ꓙꓳ ꓠꓬ ꓟꓽ ꓥ ꓐꓯꓳ ꓫꓵ꓿ ꓬꓰ-ꓢꓴ ꓠꓲ ꓐꓯ ꓔ ꓟ ꓠꓽ ꓠꓲ ꓞꓳ ꓐꓳ ꓒ ꓟ ꓙꓳ ꓛꓲ ꓕꓽ ꓡꓰ ꓐꓯˍ꓿ ꓮ ꓐꓶ ꓫꓸ ꓙꓵ ꓠꓲ ꓟꓽ ꓓꓳ꓿ ꓡ-ꓢ-ꓣꓴ ꓔꓯ ꓕꓽ ꓡ ꓢꓲ ꓠꓲ ꓮꓸ ꓙꓬ ꓕꓲ ꓜꓯꓸ ꓤ ꓐ ꓡ ꓛꓲ ꓟ ꓗꓪ ꓒ ꓡ ꓝꓲ ꓐꓯ ꓕꓯ ꓠꓽ ꓠꓲ ꓟꓽ ꓓ ꓙꓳ꓾ ꓟꓽ ꓠ ꓙꓳ꓿ ꓠꓴ ꓔꓬ ꓖꓴ ꓥꓪ ꓔꓬ ꓖꓴ ꓮ-ꓐ-ꓡ-ꓦ ꓐꓰ ꓡ-ꓢ-ꓣꓴ ꓐꓰ ꓞꓳ ꓫꓸ ꓒ ꓞꓳ ꓐꓳ ꓒ ꓟ ꓔꓬ ꓖꓴ ꓠꓬ ꓡꓳ ꓘꓳ ꓓꓽ ꓟ ꓗꓷ ꓙꓳ꓿ ꓕ ꓔꓬ ꓢꓴ ꓖꓪ ꓡ ꓟꓽ ꓠ꓾ ꓖꓪ ꓔꓬ ꓢꓴ ꓖꓪ ꓙꓰ ꓟꓽ ꓠ꓿ ꓕꓲ ꓟ ꓠꓬ ꓕꓲ ꓑꓹ ꓤ ꓐꓱ꓾ ꓕꓲ ꓑꓹ ꓤ ꓐꓱ ꓫꓸ ꓙꓵ ꓟ ꓖꓶ ꓟꓽ ꓥ꓿ ꓕꓲ ꓞꓲꓼ ꓕꓲ ꓑ ꓐꓱ ꓖꓳ ꓡꓰ ꓟꓲ ꓠꓯ ꓗꓪ ꓔꓬ ꓕꓯ ꓓꓵꓽ ꓙ ꓞꓷꓹ ꓟ ꓠꓬ ꓕꓱ ꓗꓪ ꓥ ꓪ ꓫꓵ꓿ ꓢꓯꓼ ꓟꓬ ꓔꓯ ꓟꓳꓸ ꓡꓰ ꓖꓳ ꓡꓰ ꓥꓳ꓿ ꓳ ꓡꓱ ꓖꓶ ꓬꓰ ꓟ ꓟꓲꓽ ꓥ ꓟꓲ ꓮ ꓟꓶ ꓟ ꓬꓲ ꓔ ꓟ ꓠꓬ ꓖꓶ ꓬꓲ ꓢꓶꓽ ꓓꓱꓼ ꓐꓯ ꓫꓵ꓿ ꓞꓳ ꓐꓳ ꓒ ꓟ ꓠꓽ ꓠꓲ ꓬꓲ ꓢꓶꓽ ꓓꓱꓼ ꓡ ꓠꓹ ꓟ ꓕꓲ ꓫꓵꓽ ꓡꓰ ꓟꓽ ꓬꓰ ꓟ ꓟ ꓑꓶꓸ ꓓꓴ ꓠꓲ ꓠꓬ ꓛꓲ ꓕꓯ ꓬꓲ ꓐꓱ ꓠꓬ ꓟꓽ ꓙꓳˍ ꓡꓳ꓿ ꓳ ꓐꓯ ꓞꓳ ꓫꓸ ꓡ-ꓢ-ꓣꓴ ꓟ ꓡꓰ ꓬꓲ ꓖꓶ ꓠꓬ ꓡꓯꓼ ꓫꓴ ꓙꓳˍ꓾ ꓡꓯꓼ ꓫꓴ ꓙꓳˍ ꓠꓽ ꓟꓽ ꓐꓯˍ꓿ ꓡꓯꓼ ꓫꓴ ꓧꓪ ꓙꓲ ꓖꓶ ꓟꓽ ꓙꓳ꓿ ꓬꓲ ꓠꓽ ꓮꓽ ꓡ ꓡꓰ ꓦꓬꓼ ꓠꓬꓲ ꓗꓳꓸ ꓟꓽ ꓠ ꓕꓲ ꓠꓬꓲ ꓕꓲ ꓠꓬꓲ ꓮꓽ ꓤ ꓮꓽ ꓫꓸ ꓙꓵ ꓫꓵꓽ ꓟ ꓗꓪ ꓮ-ꓐ-ꓡ-ꓦ ꓳ' ꓟꓶꓽ ꓗꓪ ꓠꓲꓹ ꓟ ꓗꓴꓸ ꓖꓶˍ ꓟ ꓟꓶ ꓣꓳ ꓐꓯ ꓓꓴ ꓕꓲ ꓘꓶꓽ ꓟ꓿ ꓬꓲ ꓠꓽ ꓠꓲ ꓠꓲꓹ ꓟ ꓗꓴꓸ ꓖꓶ ꓟ ꓟꓶ ꓕꓱ ꓟ ꓠꓽ ꓠꓲ ꓫꓸ ꓙꓵ ꓟꓶꓽ ꓙꓵ ꓟ ꓓꓽ ꓟꓶ ꓡꓰ ꓪ꓿ ꓮ ꓕꓯ ꓬꓲ ꓟꓶ ꓠꓽ ꓠꓲ ꓞꓳ ꓐꓳ ꓒ ꓟ ꓠꓲ ꓡꓰ ꓐꓯ ꓮ ꓬꓲ ꓮ ꓡꓲ ꓟꓽ ꓣꓳ ꓖꓪ ꓡꓽ ꓬꓲ ꓢꓲ ꓠꓲ ꓬꓲ ꓙꓵꓻ ꓟ ꓥ ꓟꓶ ꓔꓲ ꓬꓲ ꓙꓵꓻ ꓙꓳˍ ꓚꓰꓼ ꓐꓯ ꓠꓽ ꓫꓬꓹ ꓔꓱꓹ ꓓꓴ ꓥꓳ ꓫꓵꓽ ꓐꓯ ꓡꓽ ꓡꓽ ꓬꓲ ꓟꓽ ꓠ ꓐꓯꓳ꓿ ꓥꓪ ꓐꓱ ꓖꓼ ꓟꓽ ꓟꓶ ꓐꓯ ꓖꓶ ꓠꓲ ꓖꓯ ꓥ ꓠꓬꓲ ꓤꓽ ꓪꓴ ꓕꓶ ꓮꓽ ꓟꓯꓹ ꓣꓳ ꓠꓬꓲ ꓢꓲ ꓡꓰ ꓡꓲ ꓥꓪ ꓣꓳ ꓳ ꓜꓴꓻ ꓟ ꓖꓶ ꓕꓲ ꓗꓪ ꓕꓽ ꓡ ꓝꓲ ꓐꓯ ꓠꓲ ꓮ ꓔꓲ ꓙꓳ ꓗꓽ ꓖꓶ ꓠ ꓡ-ꓢ-ꓣꓴ ꓔꓯ ꓮ ꓔꓲ ꓙꓲ ꓐꓯ ꓪꓰ ꓝꓲ ꓠꓬ ꓐꓯ ꓕꓯ ꓙꓲ ꓟꓽ ꓠ ꓙꓳ꓾ ꓙꓲ ꓟꓽ ꓠ ꓙꓳ꓿ ꓦ ꓕꓯ ꓡꓰ ꓐꓯ ꓐꓯ ꓕꓯ ꓪꓴꓸ ꓗꓪ ꓐꓯ ꓓꓴ ꓟ ꓠꓽ ꓠꓲ ꓮ-ꓐ-ꓡ-ꓦ ꓠꓲ ꓢꓲ ꓒꓽ ꓬꓰ-ꓢꓴ ꓔꓯ ꓐꓲ ꓟꓸ ꓔ ꓟ ꓗꓪ ꓔꓯ ꓥ ꓞꓲ ꓞꓲ ꓖꓶ ꓕꓱ ꓡꓰ ꓔꓳꓹ ꓜꓳꓽ ꓟꓽ ꓢꓷꓸ ꓬꓲ ꓠꓽ ꓟꓴꓽ ꓗꓪ ꓗꓪ ꓚꓳꓹ ꓬꓲꓼ ꓡ ꓢꓴ ꓟ ꓥꓳ ꓫꓬ ꓠꓲ ꓬꓲ ꓠꓲ ꓐꓯ ꓓꓴ ꓟ ꓠꓽ ꓠꓲ ꓡ-ꓢ-ꓣꓴ ꓡ ꓬꓲ ꓢꓲ ꓐꓯ ꓖꓶ ꓖꓶ ꓠꓲ ꓕꓱ ꓡꓱ ꓟꓶ ꓜꓲꓽ ꓔꓴ ꓡ ꓐ ꓡꓰ ꓕꓱ ꓡꓱ ꓝꓲ ꓗꓪ ꓛꓲ ꓡ ꓢꓲ ꓠꓲ ꓡ-ꓢ-ꓣꓴ ꓟ ꓠꓽ ꓬꓲ ꓟ ꓠꓽ ꓛꓬꓼ ꓟꓵꓽ ꓗꓪ ꓠꓬꓹ ꓥ꓾ ꓛꓬꓼ ꓟꓵꓽ ꓗꓪ ꓕꓽ ꓡꓯꓹ ꓐꓯˍ ꓟ ꓥ ꓠꓽ ꓕꓲ ꓜꓴꓻ ꓟ ꓕꓱ ꓐꓯ ꓕꓯ ꓒꓯꓹ ꓠꓴ ꓮꓸ ꓫꓵ ꓢꓲ ꓠꓴ ꓲ ꓟꓬ ꓘꓳ ꓢꓲ ꓧꓪꓸ ꓛꓲ ꓡꓳ ꓫꓵꓽ ꓥꓳ ꓐꓯ ꓟꓽ ꓚ ꓡ ꓐꓯꓳ ꓫꓵꓽ꓿ ꓫꓵꓽ ꓗꓪ ꓚꓴ ꓢꓯꓸ ꓬꓲꓼ ꓡ ꓥ ꓟꓲ ꓟꓽ ꓚ ꓡ ꓐꓯꓳ ꓫꓵꓽ꓿ ꓮ-ꓐ-ꓡ-ꓦ ꓠꓲ ꓐꓯ ꓓꓴ ꓞꓳ ꓤ ꓫꓱꓹ ꓠꓯꓼ ꓕꓱ ꓡꓰ ꓔꓳ ꓫꓵꓽ꓿ ꓮ ꓕꓯ ꓐꓯ ꓓꓴ ꓟ ꓠꓯꓼ ꓠꓲ ꓟꓽ ꓥ ꓫꓵꓽ ꓗꓪ ꓚꓴ ꓔꓲ ꓬꓲꓼ ꓡ ꓕꓽ ꓔꓬ ꓧꓪꓸ ꓛꓲ ꓡ ꓗꓴ ꓠꓯ ꓐꓯ ꓕꓯ ꓟꓽ ꓥ ꓙꓳ꓿ ꓬꓲ ꓪꓽ ꓖꓶ ꓪꓴ-ꓢ ꓕꓳ ꓙꓳˍ ꓥ꓿ ꓪꓴ-ꓢ ꓕꓳ ꓗꓪ ꓙꓳˍ ꓓꓴ ꓟ ꓔꓯ ꓖꓶ ꓚꓲ ꓛꓬ ꓖꓶ ꓧꓪ ꓟꓲ ꓢꓲ ꓧꓪꓸ ꓛꓲ ꓡ ꓟꓽ ꓫꓳ ꓢꓴ ꓟ ꓠꓽ ꓫꓵꓽ ꓗꓪ ꓚꓴ ꓬꓲꓼ ꓡ ꓢꓴ ꓕꓲ ꓣꓳ ꓐꓯ ꓖꓴ ꓡ ꓖꓶ ꓠꓲ ꓒꓳꓹ ꓬꓲꓼ ꓡ ꓓꓴ ꓟ ꓟꓽ ꓙꓳ꓿ ꓕꓱ ꓡꓱ ꓐꓯˍ꓿ ꓮ ꓕꓯ ꓪꓴꓸ ꓟ ꓔ ꓕꓲ ꓐꓯ ꓕꓯ ꓡꓳ ꓟꓲ ꓟꓵ ꓗꓪ ꓬꓲ ꓪꓽ ꓐꓯ ꓞꓲꓼ ꓢꓲꓽ ꓢꓲꓽ ꓖꓪꓽ ꓢꓲ ꓠꓲ ꓕꓲ ꓠꓬꓲ ꓕꓲ ꓠꓬꓲ ꓕꓲ ꓗꓴꓷꓼ ꓡꓱꓸꓼ ꓗꓪ ꓟꓸ ꓢꓴ ꓙꓳˍ ꓟꓽ ꓥ꓿ ꓬꓲ ꓒ ꓕꓲ ꓟꓵ ꓕꓲ ꓕꓲ ꓟꓵ ꓗꓪ ꓖꓶ ꓙꓳˍ ꓥꓳ꓿ ꓬꓲ ꓟꓬꓱ ꓟ ꓟꓽ ꓐꓯ ꓢꓴ ꓥ꓿ ꓬꓲ ꓦ ꓡꓱ ꓚꓱꓹ ꓟ ꓖꓶ ꓐꓯ ꓞꓲꓼ ꓢꓲꓽ ꓢꓲꓽ ꓖꓪ ꓐꓯ ꓓꓽ ꓠꓽ ꓢꓷꓸ ꓥꓳ ꓟꓳ꓿ ꓪꓴꓸ ꓟ ꓮꓽ ꓘꓶꓸ ꓟꓲ ꓓꓳꓽ ꓙꓳ ꓫꓵꓽ ꓕꓲ ꓪꓽ ꓫꓵꓻ ꓐꓷ ꓡꓳ ꓟꓲ ꓟꓵꓽ ꓗꓪ ꓫꓵꓻ ꓕꓯ ꓠꓽ ꓠꓲ ꓫꓵꓻ ꓟꓳ ꓟ ꓖꓶ ꓖꓳ ꓗꓪ ꓛꓬ ꓮꓸ ꓔꓳꓸ ꓛꓴ ꓓꓴ ꓬꓰ ꓪꓽ ꓠꓽ ꓠꓲ ꓮꓸ ꓔꓳꓸ ꓛꓴ ꓢꓲ ꓠꓲ ꓮꓽ ꓡ ꓛꓴ ꓓꓴ ꓬꓰ ꓟ ꓗꓪ ꓮꓸ ꓔꓳꓸ ꓡꓰ ꓝꓲ ꓓꓴ ꓢꓲ ꓠꓲ ꓖꓴꓽ ꓟ ꓬꓲ ꓘꓪ ꓕꓱ ꓡꓰ ꓫꓳ ꓩꓴ ꓓꓴ ꓬꓰ ꓕꓽ ꓕꓲ ꓕꓶꓻ ꓖꓴꓽ ꓗꓹ ꓘꓶꓽ ꓟ ꓬꓲ ꓪꓴꓽ ꓧꓳ ꓟ ꓒꓰꓻ ꓥ ꓩꓴ ꓡ ꓢꓲ ꓠꓲ ꓮꓽ ꓢꓳ ꓫꓵꓻ ꓢꓴ ꓟ ꓠꓽ ꓬꓲ ꓫꓵꓻ ꓓꓴ ꓟ ꓬꓲ ꓫꓵꓻ ꓪꓴꓽ ꓣꓵ ꓟ ꓟꓽ ꓥ꓿ ꓗꓳ ꓓꓱꓽ ꓗꓪ ꓮꓸ ꓙꓬ ꓙꓳ ꓓꓴ ꓮꓽ ꓙꓵ ꓗꓪ ꓬꓲ ꓛꓵꓽ ꓞꓲ ꓠꓱ ꓓꓴ ꓟ ꓡꓰ ꓠꓲ ꓫꓵꓻ ꓦꓬꓼ ꓫꓵꓽ ꓠꓬꓲ ꓗꓪ ꓛ ꓦ ꓐꓷ꓿ ꓬꓲ ꓛꓵꓽ ꓞꓲ ꓠꓱ ꓓꓴ ꓟ ꓡꓰ ꓠꓲ ꓘꓶꓽ ꓢꓲ ꓟꓽ ꓣꓳ ꓩꓴ ꓪꓽ ꓠꓬꓲ ꓠꓯ ꓬꓲ ꓘꓴꓽ ꓬꓲ ꓘꓴꓽ ꓟ ꓟꓽ ꓣꓳ ꓩꓴ ꓪꓽ ꓠꓬꓲ ꓠꓯ ꓬꓲ ꓪꓽ ꓪꓴꓸ ꓡꓰ ꓟꓽ ꓘꓶꓽ ꓐꓴ꓿ ꓪꓴꓸ ꓡꓰ ꓛ ꓕꓽ ꓠꓽ ꓠꓲ ꓕꓲ ꓙꓳ ꓫꓬꓹ ꓢꓲ ꓛ ꓕꓽ ꓠꓽ ꓠꓲ ꓕꓱ ꓡꓱ ꓧꓪꓸ ꓛꓲ ꓡ ꓢꓯꓸ ꓬꓲꓼ ꓡ ꓓꓴ ꓟ ꓠꓽ ꓣꓳ ꓔꓯ ꓗꓶꓸ ꓔ ꓐꓷ ꓐꓯ ꓢꓲ ꓠꓲ ꓣꓳ ꓠꓽ ꓠꓲ ꓠꓬ ꓬꓲ ꓖꓰ ꓖꓴ ꓕꓲ ꓟ ꓙꓳˍ ꓥ꓿ ꓟꓴꓽ ꓗꓪ ꓟꓽ ꓖꓰ ꓐꓯ ꓛꓬꓼ ꓟꓵꓽ ꓗꓪ ꓖꓰ ꓪ ꓐꓯ ꓢꓲ ꓠꓽ ꓗꓪ ꓛꓬꓼ ꓟꓵꓽ ꓗꓪ ꓛꓲ ꓛꓲ ꓢꓲ ꓠꓲ ꓮ ꓡꓲ ꓟ ꓮ ꓡꓲ ꓟ ꓕꓲ ꓗꓷ ꓟꓳꓻ ꓦꓲ ꓐꓷ꓿ ꓳꓸ ꓟ ꓗꓪ ꓗꓪ ꓠꓬꓲˍ ꓟ ꓳꓸ ꓣꓳ ꓟ ꓗꓪ ꓗꓪ ꓠꓬꓲˍ ꓟ ꓟꓲ ꓓꓳꓽ ꓓꓽ ꓟ ꓙꓳˍ ꓢꓲ ꓟ ꓗꓷ ꓪ ꓔꓲꓸ ꓕꓲ ꓗꓪ ꓗꓪ ꓠꓬꓲˍ ꓟ ꓛꓬꓼ ꓟꓵꓽ ꓗꓪ ꓐꓯ ꓕꓽ ꓠꓽ ꓠꓲ ꓕꓲ ꓕꓶꓻ ꓧꓪꓸ ꓛꓲ ꓡ ꓕꓯ ꓬꓲ ꓔꓯ ꓛꓳ ꓢꓴ ꓬꓲ ꓢꓲ ꓤ ꓐꓴ ꓠꓽ ꓟꓲ ꓟꓲ ꓟ ꓠꓽ ꓒꓳꓹ ꓬꓲꓼ ꓡ ꓦ ꓡꓱ ꓡ ꓐꓷ꓿ ꓣꓱ-ꓓꓲ-ꓬꓴ ꓗꓪ ꓚꓳꓸ ꓖꓶ ꓠꓲ ꓬꓲ ꓔꓯ ꓖꓶ ꓠ ꓠꓬꓲ ꓟꓲ ꓠ ꓠꓬꓲ ꓫꓵꓽ ꓡꓯꓼ ꓖ ꓗꓪ ꓚꓳꓸ ꓖꓶ ꓟꓲ ꓠ ꓠꓬꓲ ꓕꓲ ꓙꓳˍ ꓪꓴ-ꓢ ꓟꓸ ꓟꓲ ꓢꓳ ꓢꓲ ꓠꓲ ꓪꓴ-ꓢ ꓟꓸ ꓟꓲ ꓟꓸ ꓢꓳ ꓢꓲ ꓠꓲ ꓕꓲ ꓣꓳ ꓒꓬꓱꓼ ꓡꓳ ꓕꓱ ꓫꓵꓻ ꓗꓪ ꓚꓳꓸ ꓬꓲꓼ ꓡ ꓢꓴ ꓟ ꓗꓸ ꓠꓯꓸ ꓠꓽ ꓠꓲ ꓬꓲ ꓖ ꓟ ꓠꓽ ꓠꓲ ꓬꓲ ꓖ ꓟꓽ ꓙꓳ ꓠꓬꓲ ꓔ ꓣꓳ ꓦ ꓡꓱ ꓚꓱꓹ ꓟ ꓔꓯ ꓐꓰ ꓡ ꓠꓽ ꓔ ꓛꓲ ꓐꓯ ꓢꓲ ꓠꓲ ꓬꓲ ꓔꓯ ꓕꓲ ꓪꓺꓼ ꓕꓳ ꓠꓬ ꓡꓴꓽ ꓗꓷ ꓥ ꓬꓲ ꓟꓽ ꓢꓲ ꓕꓱ ꓡꓯꓼ ꓮ ꓒꓲꓼ ꓣꓳ ꓐꓯ ꓥ ꓡ ꓡꓰ ꓢ ꓘꓳꓼ ꓡꓲ ꓘꓳꓼ ꓛꓲ ꓡꓳ ꓬꓲ ꓕꓽ ꓫꓵꓻ ꓗꓪ ꓚꓳ ꓬꓲꓼ ꓡ ꓥ ꓟꓲ ꓧꓪꓸ ꓛꓲ ꓡ ꓓꓴ ꓠꓽ ꓙꓳˍ꓿ ꓟꓽ ꓧꓪꓸ ꓛꓲ ꓢꓴ ꓠꓽ ꓟꓽ ꓧꓪꓸ ꓛꓲ ꓡ꓿ ꓠꓬꓲꓸ ꓟꓲ ꓣꓳ ꓡꓰ ꓮ ꓡꓲ ꓥ꓿ ꓠꓬꓲ ꓟ ꓐꓱ ꓙꓽ ꓖꓶ ꓠꓹ ꓟ ꓐꓱ ꓟꓴꓽ ꓗꓪ ꓕꓯꓽ ꓢꓲ ꓐꓱ ꓙꓽ ꓖꓶ ꓟ ꓠꓬ ꓮ ꓟꓶ ꓥ ꓪ ꓫꓵ꓿ ꓠꓬꓲ ꓙꓲˍ ꓐꓯ ꓡꓰ ꓠꓲ ꓮ ꓟꓶ ꓓꓴꓽ ꓙꓽ ꓞꓷꓹ ꓠ ꓔ ꓮ ꓡꓲ ꓟ ꓡꓰ ꓠꓴ ꓔꓯ ꓟꓽ ꓩꓴ ꓓꓶ꓿ ꓕꓲ ꓟꓬꓱꓽ ꓕꓲ ꓟꓬꓱꓽ ꓗꓪ ꓠꓬ ꓠꓴ ꓠꓬ ꓪꓽ ꓦ ꓡꓱ ꓚꓱꓹ ꓟ ꓔꓯ ꓟꓽ ꓦ ꓡꓱ ꓠꓬ ꓠꓴ ꓟꓽ ꓦ ꓡꓱ ꓠꓴ ꓐꓯ ꓢ ꓕꓽ ꓗꓸ ꓠꓹ ꓟ ꓙꓽ ꓖꓶ ꓢꓴ ꓖꓶ ꓙꓳˍ꓿ ꓮ ꓟꓶ ꓟ ꓦ ꓡꓱ ꓚꓱꓹ ꓟꓲ ꓠꓯ ꓗꓪ ꓮꓽ ꓘꓶꓸ ꓪꓴꓻ ꓔ ꓪꓳ ꓫꓵꓽ ꓕꓱ ꓡꓰ ꓙꓳˍ꓿ ꓣꓳ ꓙꓲ-ꓢꓴ ꓢꓲ ꓤ ꓐꓴ ꓠꓬꓲ ꓖꓳ ꓡꓱ ꓟꓽ ꓥ꓿ ꓠꓴ ꓠꓲꓹ ꓫꓵˍ ꓠꓬ ꓪꓴ-ꓢ ꓤ ꓠꓱ ꓒꓬꓱꓼ ꓡ ꓠꓹ ꓟ ꓙꓵꓽ ꓪ ꓠꓬ ꓠꓴ ꓔꓯ ꓠꓴ ꓔꓯ ꓥꓪ ꓔꓯ ꓖꓶ ꓔ꓿ ꓬꓳ-ꓦ ꓕꓳ ꓕꓲ ꓕꓱ ꓞꓲ ꓠꓬꓲ ꓞꓲ ꓐꓯ ꓠꓬ ꓖꓳ ꓡꓱ ꓥ ꓟꓲ ꓬꓲ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓪꓴ-ꓢ ꓤ ꓠꓱ ꓒꓬꓱꓼ ꓡ ꓠꓹ ꓟ ꓪꓴ-ꓢ ꓡꓰ ꓬꓲ ꓪꓽ ꓔꓯ ꓙꓵꓽ ꓪ ꓖꓶ ꓔ ꓥ ꓐꓯˍ꓿ ꓟꓽ ꓢꓷꓸ ꓠꓬ ꓙꓵꓽ ꓪ ꓕꓱ ꓟ ꓜꓱꓽ ꓟꓽ ꓠ ꓢꓷꓸ ꓡꓰ ꓗꓴ ꓑꓳꓸ ꓠꓬ ꓥꓪ ꓠꓬ ꓪꓴ-ꓢ ꓤ ꓠꓱ ꓬꓰ ꓠꓲꓹ ꓟꓽ ꓫꓵ ꓐꓯ ꓠꓴ ꓔꓯ ꓓꓻ꓿ ꓪꓴꓸ ꓡꓰ ꓠꓲ ꓫꓬꓹ ꓖꓶ ꓪꓴ-ꓢ ꓐꓯ ꓘꓶ ꓐꓯ ꓙꓽ ꓢꓴ ꓠꓬ ꓪꓴ-ꓢ ꓔꓯ ꓡꓲ ꓗꓷ ꓟꓽ ꓠꓻ ꓓꓴ ꓟ ꓕꓱ ꓟ ꓥꓳ ꓫꓵ꓿ ꓥꓪ ꓔꓯ ꓛꓬꓼ ꓟꓵꓽ ꓗꓪ ꓕꓽ ꓖꓰ ꓝꓲ ꓡꓯ ꓟꓽ ꓐꓯ꓿ ꓠꓴ ꓔꓯ ꓬꓲ ꓙꓵꓻ ꓖꓶ ꓦ ꓥꓳ ꓡꓯ꓿ ꓬꓲ ꓙꓵꓻ ꓙꓳˍ ꓟ ꓠꓯꓸꓼ ꓗꓪ ꓠꓴ ꓐꓹ ꓢꓲꓽ ꓟ ꓕꓱ ꓟ ꓡꓳꓸ ꓟꓰ ꓟ ꓛꓲ ꓡ ꓕꓽ ꓠꓯꓹ ꓠꓴ ꓔꓷꓹ ꓜꓲꓼˍ ꓐꓯ ꓟꓽ ꓔꓷꓹ ꓜꓲꓼˍ ꓐꓯ ꓠꓴ ꓔꓯ ꓓꓻ ꓫꓵ꓿ ꓪꓴ-ꓢ ꓡꓳꓸ ꓟꓰ ꓥꓳ꓾ ꓪꓴ-ꓢ ꓐꓹ ꓢꓲꓽ ꓟ ꓥꓳ꓿ ꓟꓽ ꓜꓶꓽ ꓕꓽ ꓥ ꓔꓯ ꓟꓽ ꓜꓶꓽ ꓝꓲ ꓡ ꓢꓴ ꓥꓪ ꓔꓯ ꓡꓳꓽ ꓫꓵꓸ ꓒ ꓔꓯ ꓕꓽ ꓙꓵꓻ ꓟꓴ ꓐꓯ ꓓꓴ ꓕꓲ ꓫꓵꓽ ꓟ ꓢꓯꓼ ꓟꓬ ꓔꓯ ꓟꓳꓸ ꓖꓶ ꓕꓱ ꓡꓱ ꓗꓷ ꓡꓰ ꓬꓲ ꓙꓵꓻ ꓙꓳˍ ꓕꓯ ꓣꓳ ꓕꓱ ꓟ ꓬꓲ ꓚꓱꓹ ꓧꓪ ꓠꓹ ꓟ ꓐꓱ ꓪꓴ-ꓢ ꓣꓳ ꓔꓯ ꓘꓴꓻ ꓔꓬ꓿ ꓪꓴꓸ ꓡꓰ ꓠꓲ ꓬꓳ-ꓦ ꓔꓳ ꓞꓲ ꓡꓲ ꓕꓱ ꓕꓲ ꓞꓲ ꓐꓰ ꓡꓲ ꓝꓲꓸ ꓗꓪ ꓢꓲ ꓒꓽ ꓬꓰ-ꓢꓴ ꓠꓲ ꓝꓮꓲ ꓕꓲ ꓟ ꓐꓯ ꓓꓴ ꓟ ꓠꓽ ꓠꓲ ꓮꓸ ꓫꓵ ꓐꓱ ꓙꓽ ꓖꓶ ꓐꓯˍ꓿ ꓥꓪ ꓠꓬ ꓠꓴ ꓪꓽ ꓐꓱ ꓔꓬ ꓖꓴ ꓙꓽ ꓖꓶ ꓠꓹ ꓟ ꓙꓰˍ ꓥ ꓐꓯ꓿ ꓙꓽ ꓖꓶ ꓠꓹ ꓟ ꓣꓳ ꓐꓱ ꓙꓽ ꓖꓶˍ ꓫꓵ꓿ ꓢꓴ ꓐꓱ ꓟꓽ ꓥ ꓠꓴ ꓥꓪ ꓐꓱ ꓙꓽ ꓖꓶ ꓫꓵ꓿ ꓠꓴ ꓪꓽ ꓠꓲꓹ ꓟ ꓕꓽ ꓫꓸ ꓪꓴ-ꓢ ꓔꓯ ꓙꓵꓻ ꓥꓪ ꓔꓯ ꓟꓲ ꓙꓵꓻ꓿ ꓥꓪ ꓐꓹ ꓐ ꓦꓲ ꓗꓪ ꓠꓬ ꓔꓬ ꓖꓴ ꓮꓽ ꓟꓬꓹ ꓙꓳˍ ꓡꓳ꓿ ꓠꓴ ꓐꓱ ꓶ ꓖꓶ ꓙꓳˍ꓾ ꓠꓴ ꓐꓱ ꓶ ꓖꓶ ꓙꓳˍ꓾ ꓠꓴ ꓔꓬ ꓐꓯ ꓟꓽ ꓔꓬ ꓐꓯ ꓖꓳ ꓟ ꓠꓬ ꓠꓴ ꓔꓯ ꓓꓻ ꓪꓳ ꓫꓵꓽ꓿ ꓔꓬ ꓖꓴ ꓠꓬ ꓥꓪ ꓙꓽ ꓖꓶ ꓓꓴ ꓥꓳ꓿ ꓳ ꓡꓱ ꓖꓶ ꓔꓬ ꓠꓹ ꓟ ꓠꓴ ꓓꓴꓽ ꓙꓽ ꓞꓷꓹ ꓠꓹ ꓔ꓿ ꓮ ꓐ ꓦꓲ ꓗꓪ ꓥꓪ ꓖꓶ ꓔꓬ ꓠꓲ ꓫꓵꓻ ꓥ ꓐꓯˍ ꓟ ꓣꓳ ꓕꓲ ꓣꓳ ꓡꓰ ꓕꓱ ꓓꓴꓽ ꓙꓽ ꓞꓷꓹ ꓠꓹ ꓔ꓿ ꓖꓳ ꓡꓱ ꓟꓽ ꓥ ꓕꓯ ꓠꓽ ꓥꓪ ꓧꓶꓸ ꓕꓯ ꓡꓰ ꓠꓴ ꓪꓽ ꓔꓯ ꓐꓯ ꓖꓶ ꓡꓳ ꓫꓵꓽ ꓥ ꓡꓳ ꓐꓯˍ ꓥ꓿ ꓥꓪ ꓙꓰ ꓢꓲ ꓠꓴ ꓪꓽ ꓐꓱ ꓔꓬ ꓖꓴ ꓙꓽ ꓖꓶ ꓓꓳ ꓡꓰ ꓠꓬ ꓥꓪ ꓝꓮꓲ ꓕꓲ ꓧꓪꓹ ꓡ ꓢꓲ ꓠꓴ ꓪꓽ ꓔꓯ ꓧꓳꓽ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓔꓯ ꓟꓲ ꓖꓳ ꓗꓪ ꓔꓬ ꓟꓶˍ ꓥꓳ꓿ ꓥꓪ ꓮ ꓡꓲ ꓗꓪ ꓙꓰˍ ꓟ ꓙ ꓖꓴ ꓖꓳ ꓟ ꓠꓴ ꓪꓽ ꓢꓷꓸˍ ꓡꓳ ꓐꓯˍ꓿ ꓢꓲ ꓒꓽ ꓬꓰ-ꓢꓴ ꓬꓲꓼ ꓡ ꓟ ꓠꓬ ꓬꓲ ꓐꓯ ꓔꓳ꓿ ꓟꓽ ꓙꓲ ꓠꓴ ꓔꓯ ꓓ꓿ ꓬꓲ ꓮ ꓟꓶ ꓟꓽ ꓟꓶ ꓫꓵ ꓠꓬ ꓘꓴ ꓜꓲ ꓞꓳ ꓔꓯ ꓡ ꓧꓳꓽ ꓡ ꓠꓹ ꓟ ꓐꓱ ꓬꓲ ꓙꓵꓹ ꓕꓲ ꓟ ꓙꓳˍ꓿ ꓢꓲ ꓒꓽ ꓬꓰ-ꓢꓴ ꓡꓰ ꓟ-ꓕꓲ ꓕꓳ 24 ꓕꓱ ꓗꓪ ꓡꓰ ꓐꓯˍ꓿ ꓠꓱꓸ ꓐꓯꓼ ꓮꓽ ꓟꓬꓹ ꓖ ꓖꓶ ꓥꓳ꓿ ꓠꓴ ꓪꓽ ꓢꓲ ꓒꓽ ꓮ ꓕꓯꓽ ꓬꓲꓼ ꓡ ꓟ ꓠꓴ ꓪꓽ ꓟꓽ ꓢꓷꓸ ꓠꓬꓲ ꓧꓪꓸ ꓛꓲꓽ ꓔ ꓙꓽ ꓖꓶ ꓔ ꓟꓳꓼ ꓡꓳ ꓟꓽ ꓢꓷꓸ ꓢ ꓘꓪ ꓟꓽ ꓢꓷꓸ ꓐꓯˍ ꓥ꓿ ꓧꓳꓽ ꓡ ꓕꓲ ꓑꓹ ꓟ ꓠꓽ ꓠꓲ ꓟꓴꓽ ꓗꓪ ꓡꓯꓼ ꓫꓴ ꓧꓪ ꓠꓹ ꓟ ꓬꓲ ꓙꓲ ꓟ ꓖꓴ ꓣꓳ ꓟꓽ ꓙꓳˍ ꓬꓰ ꓪ꓿ ꓧꓪ ꓠꓹ ꓟ ꓠꓬ ꓮ ꓟꓶ ꓥ ꓐꓯˍ ꓟ꓿ ꓮ ꓕꓯ ꓮꓽ ꓙꓵ ꓢꓴ ꓔꓯ ꓠꓻ ꓐ ꓕꓲ ꓕꓲ ꓘꓶꓽ ꓐꓯ ꓠꓯ ꓫꓵ ꓟ ꓠꓬ ꓟꓴꓽ ꓗꓪ ꓡꓯꓼ ꓫꓴ ꓠꓬ ꓚꓽ ꓚꓽ ꓔꓯ ꓙꓳ ꓫꓵꓽ ꓕꓲ ꓫꓵꓽ ꓥ ꓐꓰ ꓢꓲꓽ ꓫꓬ ꓕꓳ ꓗꓪ ꓟ ꓔ ꓥ꓿ ꓟꓴꓽ ꓗꓪ ꓡꓯꓼ ꓫꓴ ꓔꓯ ꓟ ꓠꓽ ꓬꓲ ꓑꓰꓹ ꓟꓶ ꓓꓴ ꓣꓳ ꓫꓵꓽ ꓕꓲ ꓫꓵꓽ ꓥ꓿ ꓖꓳ ꓡꓱ ꓥ ꓟꓲ ꓠꓴ ꓧꓪ ꓠ ꓔ ꓥꓪ ꓧꓪ ꓠ ꓔ ꓐꓯˍ ꓟ ꓕꓱ ꓟ ꓔꓯ ꓕꓲ ꓘꓶꓽ ꓓꓵꓽ ꓙ ꓛꓲ ꓞꓲ꓿ ꓮ ꓕꓯ ꓜꓽ ꓖꓴ ꓡꓯꓸ ꓮꓽ ꓘꓶꓸ ꓒꓴ ꓙꓳ ꓒ ꓕꓲ ꓟ ꓟ ꓠꓬ ꓡꓰ ꓐꓯˍ꓿ ꓢꓲ ꓒꓽ ꓥꓪ ꓖꓶ ꓠꓴ ꓗꓸ ꓠꓯꓸ ꓖꓼ ꓡ ꓐꓰ ꓟ-ꓕꓲ ꓕꓳ 19 ꓕꓱ ꓗꓪ ꓟꓽ ꓟꓽ ꓪꓵ ꓠꓬꓲ ꓥ꓿ ꓟ-ꓕꓲ ꓕꓳ 19 ꓕꓱ 16 ꓝꓲꓸ ꓐꓰ 20 ꓝꓲꓸ꓾ 21 ꓝꓲꓸ ꓗꓪ ꓐꓰ 29 ꓝꓲꓸ ꓗꓪ ꓛꓲ ꓐꓯˍ ꓟ ꓡꓴꓽ ꓘꓹ ꓕꓳ ꓗꓪ ꓖꓶ ꓙꓳˍ ꓥ꓿ 18 ꓕꓱ ꓗꓪ ꓟ-ꓕꓲ ꓕꓳ ꓗꓪ ꓐꓯˍ ꓟ ꓠꓬ ꓜꓽ ꓖꓴ ꓡꓯꓸ ꓤ ꓕꓲ ꓟ ꓒꓴ ꓮꓽ ꓘꓶꓸ ꓙꓳ ꓒ ꓕꓲ ꓟ ꓟꓸ ꓒ ꓥꓪ ꓖꓶ ꓠꓴ ꓗꓸ ꓠꓯꓸ ꓖꓼ ꓠꓲ ꓐꓯ ꓳ ꓐꓯ ꓠꓴ ꓙꓳˍ ꓟ ꓮꓽ ꓙꓵ ꓞꓳ ꓫꓸ ꓔꓯ ꓖꓴ ꓩꓴ ꓥꓪ ꓗꓸ ꓠꓯꓸ ꓛꓳ ꓡꓯ ꓠꓴ ꓟꓲ ꓠꓯ ꓒꓵꓽ ꓶ ꓐꓰ ꓧꓹ ꓧꓳ ꓓꓻ ꓐꓯ ꓕꓽ ꓠꓽ ꓠꓲ ꓬꓲ ꓓꓵꓽ ꓙꓽ ꓓꓵꓽ ꓙꓽ ꓥꓪ ꓟꓲ ꓠꓯ ꓒꓵꓽ ꓶ ꓕꓱ ꓟ ꓑꓶꓸ ꓓꓴ ꓥꓪ ꓜꓽ ꓢ ꓔꓬ ꓢ ꓟ ꓔꓯ ꓥꓪ ꓠꓽ ꓗꓷ ꓟꓽ ꓠ ꓐꓯ ꓳ ꓡꓱ ꓐꓯ ꓬꓲ ꓠꓲꓹ ꓟ ꓫꓸ ꓫꓸ ꓕꓱ ꓡꓱ ꓬꓰ-ꓢꓴ ꓔꓯ ꓐꓰ ꓧꓹ ꓗꓷ ꓐꓯ ꓫꓵ꓿ ꓬꓲ ꓐꓱ ꓶ ꓠꓬ ꓟꓴꓽ ꓗꓪ ꓗꓪ ꓙꓰ ꓠꓹ ꓟ ꓠꓬ ꓟꓲ ꓠꓯ ꓒꓵꓽ ꓶ ꓠꓬ ꓬꓲ ꓐꓱ ꓶ ꓔꓷꓹ ꓕꓯ ꓓꓴ ꓕꓲ ꓟ ꓗꓷ ꓡꓰ ꓫꓵ ꓠꓬ ꓙꓰ ꓡꓳꓹ ꓟꓽ ꓓ ꓟ꓿ ꓪꓽ ꓠꓲ ꓢꓲ ꓒꓽ ꓬꓰ-ꓢꓴ ꓠꓲ ꓮꓽ ꓘꓶꓸ ꓣꓳ ꓚꓬꓹ ꓟ ꓕꓲ ꓘꓶꓽ ꓐꓯ ꓟ ꓮ ꓡꓲ ꓐꓯ ꓡꓳ ꓕꓳ ꓕꓲ ꓘꓹ ꓠ ꓗꓹ ꓗꓪ ꓗꓳꓸ ꓙꓰ ꓟ ꓠꓬ ꓢ ꓐꓯ ꓟꓽ ꓥ꓿ ꓞꓳ ꓐꓳ ꓕꓲ ꓣꓳ ꓟꓴꓽ ꓗꓪ ꓗꓪ ꓓꓵꓽ ꓬꓰ ꓟ ꓠꓬ ꓫꓸ ꓥ꓿ ꓓꓵꓽ ꓬꓰ ꓟꓽ ꓠ ꓟꓽ ꓐꓯ ꓫꓵ꓿ ꓫꓸ ꓐꓯ ꓫꓵ꓿ ꓮꓸ ꓫꓵ ꓑꓶꓸ ꓓꓴ ꓟꓲ ꓠꓯ ꓒꓵꓽ ꓶ ꓠꓲ ꓒꓴ ꓟ ꓖꓳ ꓕꓯ ꓮ ꓕꓯ ꓟ ꓟꓽ ꓧꓪ ꓠꓬꓲ ꓟ ꓮ ꓕꓯ ꓟ ꓶꓻ ꓡꓯꓼ ꓟ ꓟꓽ ꓬꓰ ꓠꓬꓲ ꓖꓪ ꓬꓲ ꓔꓯ ꓮ ꓡꓲ ꓐꓯ ꓧꓴ ꓢꓴ ꓫꓬꓻ ꓬꓲ ꓔ ꓟ ꓠꓬ ꓐꓳ ꓡꓰ ꓢꓯꓼ ꓟ ꓗꓪ ꓘꓳ ꓑ ꓠꓲ ꓗꓪ ꓬꓲ ꓔ ꓓꓴ ꓟ ꓔꓯ ꓖꓼ ꓠ ꓔ ꓖꓶ ꓟꓳ ꓡꓳ ꓞꓹ ꓗꓪ ꓠꓬꓲ ꓞꓲ ꓡꓰ ꓙꓵ ꓪꓴꓸ ꓟ ꓟꓽ ꓬꓰ ꓪ ꓐꓯ ꓠꓽ ꓠꓲ ꓬꓲ ꓒꓴ ꓟ ꓞꓳ ꓬꓲꓼ ꓡ ꓓꓴ ꓟ ꓔꓯ ꓙꓽ ꓫꓸ ꓢꓲ ꓠꓲ ꓪꓴꓸ ꓟ ꓔꓯ ꓙꓽ ꓫꓸ ꓟ ꓠꓲ ꓬꓲ ꓔꓯ ꓞꓳ ꓕꓲ ꓣꓳ ꓫꓵꓽ ꓠꓬꓲ ꓟ ꓧꓪ ꓟꓽ ꓠ ꓣꓳ ꓫꓵꓽ꓿ ꓠꓬꓲ ꓟꓲ ꓠꓴ ꓟꓲ ꓒꓴ ꓮ ꓟꓲ ꓟꓽ ꓙꓳ꓾ ꓥꓪ ꓖꓶ ꓮ ꓟꓲ ꓟꓽ ꓙꓳ꓾ ꓙꓳ ꓓꓴ ꓟ ꓠꓬ ꓣꓳ ꓕꓱ ꓡꓱ ꓟꓲꓽ ꓬꓰ ꓔꓬ ꓟ ꓗꓪ ꓦꓬꓼ ꓠꓬꓲ ꓗꓳꓸ ꓠꓹ ꓟ ꓐꓱ ꓕꓱ ꓡꓱ ꓬꓰ ꓔꓬ ꓟ ꓘꓴ ꓗꓪ ꓣꓳ ꓠꓬ ꓒꓴ ꓫꓵꓻ ꓗꓪ ꓚꓳꓸ ꓡꓰ ꓟꓴꓽ ꓗꓪ ꓡꓯꓼ ꓫꓴ ꓧꓪ ꓟ ꓟꓽ ꓥ ꓐꓯˍ ꓟ ꓠꓬꓲ ꓘꓶꓽ ꓕꓲ ꓘꓶꓽ ꓕꓱ ꓡꓱ ꓐꓯ ꓠꓯ ꓫꓵˍ꓿ ꓮ ꓡꓲ ꓐꓰ ꓢꓲ ꓠꓬꓲ ꓘꓶꓽ ꓬꓲ ꓓꓽ ꓟ ꓥ ꓕꓱ ꓟ ꓗꓪ ꓟꓲꓽ ꓟꓯꓼ ꓕꓲ ꓕꓲ ꓘꓶꓽ ꓗꓪ ꓮ ꓔꓲ ꓟꓲ ꓠꓯ ꓫꓵˍ꓿ ꓮ ꓡꓲ ꓐꓰ ꓢꓲ ꓟꓴꓽ ꓗꓪ ꓡꓯꓼ ꓫꓴ ꓧꓪ ꓠꓹ ꓟ ꓣꓳ ꓐꓱ ꓬꓲ ꓚꓱꓹ ꓙꓳˍ꓿ ꓢꓳ ꓝꓳˍ ꓥꓳ꓾ ꓪꓵꓽ ꓖꓶ ꓪꓵꓽ ꓝꓳˍ ꓥꓳ꓾ ꓖꓳ ꓡꓱ ꓥ ꓟꓲ ꓣꓳ ꓡꓯꓼ ꓫꓵ ꓕꓲ ꓧꓪꓹ ꓕꓲ ꓧꓪꓹ ꓡꓽ ꓢꓲ ꓕꓱ ꓟ ꓔꓯ ꓖꓶ ꓢꓳ ꓠ ꓔ ꓓꓴ ꓟ ꓫꓵꓽ ꓥ ꓐꓯ ꓕꓯ ꓟꓴꓽ ꓗꓪ ꓗꓪ ꓟꓽ ꓙꓰ ꓕꓯ ꓡꓰ ꓧꓪ ꓠ ꓔ ꓐꓯ ꓟ ꓠ ꓐꓯ ꓕꓲ ꓕꓲ ꓘꓶꓽ ꓥꓳ꓿ ꓡ ꓞꓹ ꓣꓳ ꓞꓳ ꓐꓳ ꓒ ꓟ ꓖꓰ ꓡꓳꓹ ꓬꓲ ꓕꓽ ꓠꓯ ꓡꓽ ꓡ ꓟꓽ ꓠ꓿ ꓮ ꓠꓬꓲ ꓙꓬ ꓖꓳ ꓢꓲ ꓡꓽ ꓡ ꓢꓲ ꓟꓴꓽ ꓗꓪ ꓡꓯꓼ ꓫꓴ ꓧꓪ ꓠꓯ ꓫꓸ ꓖꓶ ꓠꓲ ꓬꓲ ꓟꓽ ꓠ ꓐꓯꓳ ꓫꓵ꓿ ꓮ ꓕꓯ ꓕꓲ ꓐꓱ ꓟ ꓠꓬ ꓟꓴꓽ ꓗꓪ ꓡꓯꓼ ꓫꓴ ꓮ ꓟꓬ ꓧꓪ ꓟꓶ ꓔꓬ ꓖꓶ ꓬꓲ ꓧꓪ ꓔꓬ ꓟ ꓡꓰ ꓬꓲ ꓟꓽ ꓢꓷꓸ ꓢꓲ ꓧꓪ ꓟꓶ ꓠꓬꓲ ꓫꓵ ꓠꓬꓲ ꓗꓪ ꓮꓸ ꓫꓵ ꓑꓶꓸ ꓓꓴ ꓐꓯ ꓠꓬ ꓢꓴ ꓔꓯ ꓠꓲꓹ ꓟ ꓙꓲˍ ꓟ ꓣꓱꓽ ꓛꓰ ꓟꓳꓸ ꓖꓶˍ ꓟ ꓖꓳ ꓔꓴ ꓖꓶˍ ꓟ ꓠꓲꓹ ꓟ ꓗꓴꓸ ꓖꓶˍ ꓟ ꓫꓸ ꓪ ꓘꓶꓽ ꓗꓪ ꓚꓳꓸ ꓠꓲ ꓢꓴ ꓔꓯ ꓕꓱ ꓡꓱ ꓖꓳ ꓔꓴ ꓙˍ ꓟ ꓢꓴ ꓫꓸ ꓢꓴ ꓔꓯ ꓖꓰ ꓪꓽ ꓘꓴ ꓙ ꓖꓶ ꓓꓴ ꓟ ꓕꓲ ꓫꓵꓽ ꓡꓰ ꓠꓲ ꓟꓽ ꓞꓳ ꓬꓰ ꓐꓯꓳ ꓫꓵꓽ꓿ ꓕꓲ ꓘꓳ ꓡꓱ ꓕꓳ ꓕꓳ ꓞꓲ ꓥꓪꓽ ꓕꓱ ꓗꓪ ꓥ ꓕꓲ ꓝꓲꓸ ꓤ ꓐꓯ ꓬꓲ ꓟꓶꓽ ꓕꓲ ꓝꓲꓸ ꓟ ꓥꓳ꓿ ꓒꓳ-ꓡꓳ ꓠꓲ ꓘꓳ ꓡꓱ ꓕꓴ ꓘꓴ ꓜꓲ ꓞꓳ ꓔꓯ ꓠꓲꓹ ꓟ ꓗꓴꓸ ꓖꓶˍ ꓟ ꓕꓱ ꓡꓱ ꓐꓯˍ꓿ ꓮꓽ ꓟꓯꓹ ꓐꓯˍ ꓢꓲ ꓒꓽ ꓬꓰ-ꓢꓴ ꓠꓯꓸꓼ ꓗꓪ ꓔꓬ ꓢꓴ ꓐꓴ ꓫꓵꓻ ꓢꓴ ꓢꓯꓸ ꓬꓲꓼ ꓡ ꓟ ꓮꓽ ꓟꓯꓹ ꓖꓳ ꓗꓪ ꓐꓯ ꓔ ꓟ ꓙꓳˍ꓿ ꓖꓳ ꓡꓱ ꓥ ꓕꓯ ꓫꓵꓻ ꓢꓴ ꓢꓯꓸ ꓬꓲꓼ ꓡ ꓟ ꓥ ꓙꓳ ꓢꓯꓸ ꓬꓲꓼ ꓡ ꓟ ꓗꓳ ꓓꓱꓽˍ ꓡꓰ ꓫꓵꓽ ꓪ ꓐꓯˍ ꓟ ꓬꓲ ꓟꓶꓽ ꓘꓶꓽ ꓡꓳꓹ ꓘꓶꓽ ꓕꓱ ꓡꓱ ꓐꓯˍ ꓞꓲ ꓥꓪꓽ ꓕꓱ ꓥꓪꓽ ꓞꓲ ꓦꓰꓼ ꓞꓲ ꓗꓪ ꓥ꓿ ꓕꓲ ꓘꓳ ꓡꓱ ꓕꓴ ꓕꓳ ꓖꓳ ꓡꓱ ꓠꓬꓲ ꓥꓪ ꓠꓲꓹ ꓠꓵ ꓟ ꓬꓲꓼ ꓤ ꓠꓬꓲ ꓤ ꓐꓴ ꓐꓯˍ ꓕꓱ ꓟ ꓠꓬ ꓦ ꓡꓱ ꓢꓴ ꓔꓯ ꓐꓯˍ ꓟ ꓥ꓿ ꓟꓽ ꓦ ꓡꓱ ꓢꓴ ꓔꓯ ꓟꓽ ꓐꓯ ꓔꓬ꓿ ꓠꓲꓹ ꓠꓵˍ ꓟ ꓬꓲꓼ ꓤ ꓠꓬꓲ ꓤ ꓐꓴ꓿ ꓬꓲꓼ ꓤ ꓠꓬꓲ ꓤ ꓐꓴ ꓐꓯˍ ꓟ ꓕꓱ ꓕꓲ ꓘꓶꓽ ꓗꓪ ꓠꓴ ꓡꓰ ꓐꓯ ꓥꓪ ꓡꓰ ꓐꓯ ꓕꓱ ꓟ ꓠ ꓠꓬꓲ ꓓꓴ ꓕꓲ ꓘꓶꓽ ꓙꓳˍ꓿ ꓠꓴ ꓗꓷ ꓕꓱ ꓗꓪ ꓕꓱ ꓞꓹ ꓟ ꓠꓬ ꓠꓴ ꓔꓯ ꓖꓶ ꓥꓪ ꓔꓯ ꓖꓶ ꓐꓯ ꓬꓰ꓿ ꓥꓪ ꓠꓬ ꓙꓽ ꓟꓶ ꓠꓬꓹ ꓢꓲ ꓥ ꓬꓰ-ꓢꓴ ꓔꓯ ꓛꓳ ꓓꓴ ꓥ ꓟꓽ ꓛꓳ ꓓꓴ ꓥ ꓐꓯ ꓪꓴꓸ ꓡꓰ ꓐꓯ ꓠꓬ ꓠꓴ ꓔꓯ ꓟꓽ ꓐꓯ ꓜꓯꓼ ꓢꓲ ꓡꓰ ꓟꓽ ꓢꓷ꓿ ꓠꓴ ꓔꓯ ꓟꓲ ꓐꓯ ꓜꓯꓼ ꓥꓳ ꓥꓪ ꓔꓯ ꓟꓲ ꓐꓯ ꓜꓯꓼ ꓟꓲ ꓥꓪ ꓦ ꓡꓱ ꓐꓳ ꓥ꓿ ꓖꓳ ꓡꓱ ꓖꓶ ꓟꓽ ꓠ ꓠꓬꓲ ꓟꓽ ꓓ ꓕꓲ ꓘꓶꓽ ꓥ ꓧꓪ ꓠꓲ ꓐꓱ ꓫꓵꓽ ꓥꓳ꓿ ꓠꓴ ꓪꓽ ꓠꓬ ꓟꓽ ꓶꓹ ꓡꓱ ꓡꓰ ꓡꓰ ꓠꓹ ꓟ ꓟꓽ ꓶꓹ ꓡꓱ ꓡꓰ ꓠꓹ ꓟ ꓦꓰꓼ ꓕꓶꓻ ཚ ꓐꓯˍ꓿ ꓮꓸ ꓫꓵ ꓗꓪ ꓚꓬꓴ ꓶꓹ ꓡꓱ ꓡꓰ ꓕꓽ ꓶꓹ ꓡꓱ ꓡꓰ ꓝꓲ ꓐꓯ ꓫꓵ꓿ ꓥꓪ ꓚꓬꓴ ꓕꓲ ꓫꓵ ꓟꓽ ꓥ ꓟꓽ ꓥ ꓙꓲ ꓚꓬꓴ ꓕꓲ ꓟꓽ ꓟ ꓡ ꓠꓬꓲ ꓚꓬꓴ ꓙꓲ ꓚꓬꓴ ꓕꓲ ꓟꓽ ꓟ ꓡ ꓢꓲꓽ ꓫꓬ ꓕꓳ ꓗꓪ ꓙꓳˍ ꓓꓴ ꓟ ꓔꓯ ꓕꓲ ꓛꓱꓽ ꓟ ꓠꓽ ꓠꓲ ꓠꓻ ꓐꓽ ꓠꓬꓲꓽ ꓕꓲ ꓟ꓾ ꓖꓳ ꓛꓱꓽ ꓠꓽ ꓠꓲ ꓠꓻ ꓐꓽ ꓢ ꓕꓲ ꓟ꓾ ꓠꓬꓲꓸ ꓛꓱꓽ ꓠꓻ ꓐꓽ ꓡꓲ ꓕꓲ ꓟ꓾ ꓙꓱ ꓛꓱꓽ ꓠꓻ ꓐꓽ ꓕꓲ ꓕꓲ ꓟ ꓗꓷ ꓦ ꓐꓯ ꓡꓯ꓿ ꓕꓲ ꓟ ꓟ ꓠꓻ ꓐꓽ ꓕꓲ ꓕꓲ ꓥ꓾ ꓠꓻ ꓐꓽ ꓕꓲ ꓕꓲ ꓕꓽ ꓟ ꓠꓬꓹ ꓐꓯ ꓫꓵ꓿ ꓕꓲ ꓛꓱꓽ ꓖꓶ ꓠꓻ ꓐꓽ ꓢ ꓖꓶ ꓕꓲ ꓟ ꓙꓳ꓾ ꓕꓱ ꓗꓪ ꓠꓻ ꓐꓽ ꓥꓪꓽ ꓖꓶ ꓙꓳ꓾ ꓠꓬꓲ ꓠꓻ ꓐꓽ ꓫꓵꓽ ꓖꓶ ꓕꓲ ꓟ ꓙꓳ꓿ ꓮꓽ ꓙꓵ ꓡꓱꓸꓼ ꓪꓴ-ꓢ ꓐꓯ ꓘꓶ ꓥ ꓟꓸ ꓟꓲ ꓠꓬ ꓟꓬ ꓫꓵꓽ ꓣꓳ ꓔꓯ ꓟꓸ ꓖꓶ ꓟ ꓮꓽ ꓙꓵ ꓕꓱ ꓡꓰ ꓣꓳ ꓜꓲꓼ ꓕꓽ ꓢꓲ ꓠꓲ ꓕꓱ ꓟ ꓮꓽ ꓙꓵ ꓑꓳꓸ ꓠꓬꓲ ꓩꓴ ꓕꓽ ꓔ ꓩꓴ ꓕꓽ ꓬꓲ ꓟꓶ ꓢꓴ ꓕꓯ ꓟ ꓮ ꓠꓬꓲ ꓠ ꓐꓽ ꓓꓳ ꓡ ꓐꓯ ꓓꓴ ꓟ ꓫꓵꓽ ꓟ ꓡꓲ ꓟ ꓢ ꓟ ꓕꓲ ꓟ ꓔ ꓩꓴ ꓕꓽ ꓬꓲ ꓟꓶ ꓗꓪ ꓠꓽ ꓠꓲ ꓞꓲ ꓠꓬꓲ ꓞꓲ ꓢ ꓔ ꓐꓯ ꓖꓶ ꓪꓴꓸ ꓗꓪ ꓓꓳ ꓡ ꓥꓳ꓿ ꓪꓴꓸ ꓡꓰ ꓗꓷ ꓕꓲ ꓕꓳ ꓠꓴ ꓢꓷꓸ ꓪ ꓟꓽ ꓓ ꓫꓵꓽ꓾ ꓠꓴ ꓔ ꓠ ꓔ ꓫꓵꓽ꓾ ꓠꓴ ꓖꓶ ꓢꓯꓼ ꓕꓵꓼ ꓠ ꓔ ꓫꓵꓽ꓿ ꓬꓲ ꓢꓪꓸ ꓢꓪꓸ ꓟ ꓠꓬ ꓕꓱ ꓡꓱ ꓬꓲ ꓗꓴꓸ ꓠꓹ ꓟ ꓐꓱ ꓐꓯ ꓫꓵꓽ꓿ ꓪꓴꓸ ꓔꓴ ꓗꓪ ꓠꓻ ꓐꓽ ꓠꓬꓲꓽ ꓕꓲ ꓟ ꓐꓴ ꓠꓻ ꓐꓽ ꓠꓬꓲꓽ ꓕꓲ ꓥ ꓐꓴ ꓢꓪꓸ ꓢꓪ ꓕꓲ ꓟꓽ ꓟ ꓠꓽ ꓠꓲ ꓮ ꓕꓯ ꓘꓴꓸ ꓒ ꓠꓲ ꓐꓯ ꓟꓸ ꓟ ꓠꓲ ꓐꓯ ꓡ ꓠꓽ ꓠꓲ ꓟꓽ ꓥ ꓡꓯ꓿ ꓕꓲ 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 ꓗꓪ ꓮꓽ ꓙꓵ ꓙꓳ ꓡꓯ꓿ ꓕꓲ ꓟ ꓠꓴ ꓟꓽ ꓵ ꓥ ꓐꓯ꓿ ꓳ ꓟ ꓖꓴ ꓙꓳ ꓥ ꓥ ꓠꓻ ꓐꓽ ꓠꓬꓲꓽ ꓟ ꓕꓲ ꓛꓳ ꓡꓯ ꓐꓯ ꓫꓵ꓿ ꓕꓲ ꓐꓱ ꓠꓬ ꓙꓲ ꓚꓱ ꓔꓯ ꓟꓳ ꓕꓲ ꓡꓰ ꓢꓲ ꓢꓲ ꓠꓲ ꓕꓲ ꓡꓯꓼ ꓥ ꓐꓯ ꓠꓬꓲ ꓪꓽ ꓫꓵ꓿ ꓮꓽ ꓙꓵ ꓔ ꓠ ꓔ ꓐꓯ ꓫꓵ ꓛꓳ ꓒꓯꓹ ꓐꓴ꓿ ꓜꓲ ꓘꓴ ꓕꓲ ꓕꓶꓻ ꓗꓪ ꓚꓳ ꓠꓲ ꓦꓲ ꓕꓲ ꓟ ꓫꓸ ꓒꓬꓱꓼ ꓟꓽ ꓓ꓿ ꓜꓲ ꓘꓴ ꓖꓶ ꓟꓬ ꓕꓶꓻ ꓙꓳ ꓮꓸ ꓫꓵ ꓮꓸ ꓫꓵ ꓟꓬ ꓙꓳ ꓟ ꓮꓽ ꓙꓵ ꓕꓽ ꓢꓲ ꓠꓲ ꓔꓯ ꓜꓲꓼ ꓡ ꓕꓽ ꓢꓲ ꓠꓲ ꓦꓲ ꓕꓲ ꓢꓶꓽ ꓒꓬꓱꓼ ꓥ꓿ ꓣꓳ ꓬꓰ-ꓢꓴ ꓔꓯ ꓙꓵꓻ ꓚꓱꓹ ꓕꓱ ꓟ ꓥ ꓟꓲ ꓦꓲ ꓕꓲ ꓢꓶꓽ ꓡꓰ ꓐꓰ ꓗ꓿ ꓣꓳ ꓠꓬ ꓜꓲ ꓘꓴ ꓕꓶꓻ ꓖꓶ ꓣꓳ ꓖꓶ ꓥꓳ꓾ ꓢꓲ ꓓꓽ ꓡꓳ ꓓꓻ ꓕꓶꓻ ꓖꓶ ꓣꓳ ꓔꓯ ꓫꓬꓹ ꓜꓶꓻ ꓠꓬ ꓥ ꓐꓯ ꓢꓲꓽ ꓫꓬ ꓕꓳ ꓗꓪ ꓠꓴ ꓠꓬ ꓪꓴ-ꓢ ꓦꓲ꓾ ꓠꓴ ꓠꓲꓹ ꓟ ꓖꓶ ꓪꓴ-ꓢ ꓦꓲ꓾ ꓢꓲꓽ ꓫꓬ ꓦꓲ ꓥ꓿ ꓖꓳ ꓡꓱ ꓟꓲ ꓠꓴ ꓥ ꓟꓲ ꓪꓴ-ꓢ ꓦꓲ ꓡ ꓪꓴꓸ ꓟ ꓠꓯꓸꓼ ꓗꓪ ꓜꓲ ꓘꓴ ꓕꓲ ꓟ ꓥ ꓥ ꓠꓬ ꓠꓴ ꓠꓬ ꓐꓡꓳꓸ ꓘꓪ ꓕꓲ ꓘꓴ ꓥ꓾ ꓒꓲ-ꓡ ꓕꓲ ꓘꓴ ꓥ꓾ ꓳ ꓘꓰ ꓕꓲ ꓘꓴ ꓥ꓿ ꓠꓴ ꓥ ꓟꓲ ꓖꓳ ꓟ ꓠꓯꓸꓼ ꓗꓪ ꓮꓽ ꓘꓶꓸ ꓣꓳ ꓚꓰꓼ ꓟ ꓠꓴ ꓟꓽ ꓙꓳ ꓐꓯ ꓡꓰ ꓠꓲ ꓦꓲ ꓟ ꓢꓯꓼ ꓐ ꓡꓰ ꓓꓴ꓾ ꓠꓬꓲ ꓟ ꓟꓽ ꓙꓳ ꓐꓯ ꓡꓰ ꓠꓲ ꓦ ꓙꓳ ꓑꓳ ꓖꓪ ꓡ ꓓꓴ꓿ ꓮꓽ ꓙꓵ ꓡꓱꓸꓼ ꓪꓴ-ꓢ ꓙꓲ ꓚꓱꓹ ꓪꓴ-ꓢ ꓐꓯ ꓘꓶ ꓕꓱ ꓟ ꓠꓯꓸꓼ ꓗꓪ ꓠꓬ ꓮꓽ ꓙꓵ ꓔ ꓧꓳ ꓕꓽ ꓢꓲ ꓠꓲ ꓟꓸ ꓟꓲ ꓐꓲ ꓜꓲꓼ ꓟ ꓙꓵꓻ ꓚꓱꓹ ꓐꓲ ꓜꓲꓼ ꓟ ꓒꓬꓱꓼ ꓡ ꓥ꓿ ꓮ ꓟꓶ ꓟ ꓦꓬꓼ ꓠꓬꓲ ꓗꓪ ꓕꓲ ꓗꓹ ꓕꓲ ꓘꓶꓽ ꓠꓲꓹ ꓫꓵˍ ꓟ ꓔꓯ ꓕꓲ ꓢꓲ ꓣꓴ ꓢꓲ ꓠꓲ ꓟꓸ ꓔꓬ ꓟ ꓕꓱ ꓟ ꓠꓬ ꓢ-ꓓꓯ ꓟꓲꓽ ꓬꓰˍ ꓟ ꓗꓷ ꓡꓰ ꓠꓹ ꓥ ꓐꓯꓳ ꓫꓵ꓿ ꓢ-ꓓꓯ ꓟꓲꓽ ꓬꓰ ꓢꓴ ꓕꓯ ꓬꓰ ꓥ꓿ ꓮꓸ ꓫꓵ ꓑꓶꓸ ꓓꓴ ꓐꓲ ꓜꓲꓼ ꓟ ꓪꓴ-ꓢ ꓚꓴꓽ ꓬꓰ ꓐꓲ ꓜꓲꓼ ꓟ ꓪꓴ-ꓢ ꓔꓯ ꓛꓳ ꓫꓱꓽ ꓟ ꓚꓱꓹ ꓕꓱ ꓟ ꓠꓬ ꓟꓸ ꓟꓲ ꓟꓬ ꓫꓵꓽ ꓥ꓿ ꓠꓽ ꓡꓳꓸ ꓟ ꓖꓶ ꓙꓳˍ꓾ ꓬꓰ ꓠ ꓔꓳꓸ ꓫꓵꓽ ꓖꓶ ꓙꓳˍ꓾ ꓙꓵꓻ ꓠꓲꓹ ꓗꓪ ꓚꓴꓸ ꓬꓰ ꓠ ꓔꓳꓸ ꓫꓵꓽ ꓙꓳˍ꓾ ꓟꓽ ꓓꓵ ꓕꓽ ꓬꓰ ꓠ ꓔ ꓐꓱ ꓫꓵꓽ ꓖꓶ ꓙꓳˍ꓿ ꓮ ꓡꓲ ꓕꓲ ꓫꓵꓽ ꓗꓪ ꓟꓸ ꓡ ꓠꓬ ꓣꓳ ꓠꓬ ꓙ ꓫꓱꓽ ꓚꓱꓹ ꓗꓪ ꓠꓬ ꓤ ꓟꓶ ꓠꓬꓲ ꓕꓱ ꓡꓱ ꓓꓯ ꓐꓱ ꓫꓵꓽ ꓒꓳ-ꓡꓳ ꓠꓲꓹ ꓐꓯ ꓓꓴ ꓟ ꓬꓲ ꓠꓬ ꓟꓯꓸ ꓟꓸ ꓦ ꓠꓴ ꓟ ꓘꓴꓽ ꓗꓪ ꓕꓱ ꓗꓪ ꓕꓲ ꓘꓶꓽ ꓐꓯˍ ꓟ ꓡꓰ ꓐꓯ ꓕꓽ ꓶꓹ ꓡꓱꓸ ꓡꓰ ꓝꓲ ꓐꓱ ꓫꓵꓽ꓿ ꓙꓲ ꓚꓱꓹ ꓗꓪ ꓚꓳ ꓠꓲ ꓐꓲ ꓜꓲꓼ ꓟ ꓪꓴ-ꓢ ꓠꓲꓹ ꓡꓶꓽ ꓗꓪ ꓐꓰ ꓕꓽ ꓶꓹ ꓡꓱꓸ ꓡꓰ ꓝꓲ꓿ ꓖꓪ ꓮꓽ ꓘꓶꓸ ꓠꓲꓹ ꓟꓸ ꓟ ꓢꓲꓽ ꓡꓲ ꓢꓲꓽ ꓡꓲ ꓢꓲꓽ ꓡꓲ ꓢꓲꓽ ꓡꓲ ꓗ ꓡ ꓓꓴ ꓟ ꓔꓯ ꓖꓼ ꓬꓲ ꓠꓹ ꓟ ꓐꓱ ꓠꓴ ꓔꓯ ꓟꓸ ꓛꓬ ꓔꓯ ꓬꓰ ꓟꓴ ꓥ꓿ ꓟꓽ ꓐꓲ ꓜꓲꓼ ꓫꓵꓽ ꓙꓲ ꓚꓱꓹ ꓕꓲ ꓟꓽ ꓗꓸ ꓠꓯꓸ ꓕꓽ ꓖꓼ ꓒꓳ-ꓡꓳ ꓠꓬ ꓗꓷ ꓙꓵ ꓠꓹ ꓟ ꓢꓲ ꓖ-ꓡ-ꓕꓲ-ꓬ ꓘꓴ ꓜꓲ ꓞꓳ ꓔꓯ ꓟꓸ ꓔ ꓟ ꓗꓪ ꓗꓸ ꓠꓯꓸ ꓬꓲ ꓮ ꓡꓲ ꓐꓯ ꓪ ꓔꓯ ꓮ ꓠ ꓖ-ꓡ-ꓕꓲ-ꓬ ꓘꓴ ꓜꓲ ꓞꓳ ꓟ ꓠꓴ ꓠꓽ ꓟꓶ ꓫꓴ ꓐꓱ ꓫꓵ꓿ ꓮꓸ ꓫꓵ ꓑꓶꓸ ꓓꓴ ꓠꓲ ꓠꓴ ꓪꓽ ꓔꓯ ꓙꓵꓻ ꓔꓱꓹ ꓚꓵˍ ꓟ ꓶꓼ ꓓꓳ ꓫꓱꓹ ꓓꓳ ꓟꓸ ꓔ ꓟ ꓗꓪ ꓟꓶ ꓬꓲ ꓫꓵꓽ ꓙꓲ ꓚꓱꓹ ꓕꓲ ꓟ ꓔꓯꓹ ꓓꓵꓽ ꓡ ꓟ ꓔꓯ ꓠꓽ ꓠꓲ ꓠꓴ ꓪꓴꓸ ꓟ ꓗꓷ ꓠꓲ ꓢ ꓡꓰ ꓑꓶꓸ ꓓꓴ ꓕꓱ ꓡꓰ ꓖꓼ ꓬꓰ ꓥ ꓐꓱ ꓫꓵꓽ꓿ ꓙꓵꓽ ꓗ ꓗꓪ ꓚꓪꓽ ꓬꓲꓼ ꓙꓰˍ ꓟ ꓥ ꓥ ꓠꓬ ꓠꓲꓸ ꓐꓯ ꓕꓲ ꓫꓵꓽ ꓗꓪ ꓔꓷꓹ ꓬꓲꓼ ꓙꓰˍ ꓟ ꓥ꓿ ꓒꓳ-ꓡꓳ ꓠꓲ ꓕꓲ-ꓟꓳ-ꓕꓲ-ꓪꓴ ꓔꓯ ꓐꓯˍ ꓟ ꓡꓲ ꓕꓱ ꓢ ꓡꓲ ꓝꓲ ꓗꓪ ꓐꓯˍ ꓟ ꓠꓬ ꓡꓳꓹ ꓬꓰˍ ꓟ ꓦꓬꓼ ꓠꓬꓲ ꓗꓪ ꓠꓬ ꓟꓸ ꓟꓲ ꓟꓸ ꓚꓱꓹ ꓮ ꓡꓲ ꓫꓵꓽ ꓓꓳ ꓡ ꓐꓯ ꓠꓬ ꓠꓸ ꓑꓳ ꓢꓰꓽ ꓡꓲ ꓟ ꓔꓯ ꓖꓼ ꓢꓴ ꓣꓳ ꓡ ꓫꓵꓽ꓿ ꓟꓸ ꓒ ꓕꓲ ꓟ ꓠꓲ ꓟꓸ ꓟ ꓠꓬ ꓝꓴꓲ ꓟꓸ ꓟꓬꓽ ꓡꓰ ꓟꓸ ꓡ ꓐꓯ ꓟꓴ ꓘꓶꓽ ꓟ ꓥ ꓠ ꓠꓹ ꓠꓲꓹ ꓟꓽ ꓫꓵ꓿ ꓮꓸ ꓫꓵ ꓐꓯ ꓟꓴ ꓘꓶꓽ ꓟ ꓟꓽ ꓙꓳ ꓮꓸ ꓫꓵ ꓖꓶ ꓮꓸ ꓫꓵ ꓡꓰ ꓬꓲ ꓓ ꓥ ꓐꓯˍ ꓟ ꓗꓪ ꓖꓬ ꓐꓯ ꓕꓽ ꓕꓱ ꓒꓳ-ꓡꓳ ꓠꓲ ꓟꓸ ꓔ ꓓꓴ ꓕꓲ ꓔꓱꓹ ꓟ ꓠꓯ ꓡꓳ ꓩꓴ ꓢꓲ ꓠꓲ ꓖꓳ ꓟ ꓟꓲ ꓥ ꓟ ꓠꓬ ꓥ ꓠꓯ ꓗꓹ ꓘꓶ ꓕꓱ ꓟ ꓟꓲ ꓧꓪꓸ ꓛꓲ ꓠꓽ ꓔ ꓓꓴ ꓟ ꓟꓽ ꓟꓸ ꓠꓬꓲ ꓪꓽ ꓫꓵ꓿ ꓞꓳ ꓤ ꓠꓽ ꓠꓲ ꓠꓸ ꓑꓳ ꓢꓲ ꓡꓲ ꓟ ꓗꓸ ꓠꓯꓸ ꓓꓰ ꓖꓼ ꓥ ꓐꓯ ꓠꓽ ꓠꓲ ꓶꓻ ꓡꓱ ꓡꓰ ꓟ ꓙꓳ ꓫꓵ꓿ ꓕꓱ ꓟ ꓬꓲ ꓣꓳ ꓐꓱ ꓮ ꓟꓶ ꓟ ꓦꓬꓼ ꓠꓬꓲ ꓗꓪ ꓮꓽ ꓘꓶꓸ ꓤ ꓟꓶ ꓓꓴ ꓥ꓿ ꓮꓸ ꓫꓵ ꓑꓶꓸ ꓓꓴ ꓠꓬ ꓘꓴ ꓓꓴ ꓞꓳ ꓪꓽ ꓘꓴ ꓬꓲ ꓗꓪ ꓚꓳ ꓟꓸ ꓟꓲ ꓟꓸ ꓟ ꓡꓰ ꓖꓶ ꓟꓽ ꓥ꓿ ꓟꓸ ꓟꓲ ꓟꓸ ꓢꓴ ꓠꓬ TV ꓗꓪ ꓚꓳ꓾ ꓢꓳ-ꓫꓳ-ꓟꓲ-ꓓꓲ-ꓬ ꓗꓪ ꓚꓳ꓾ ꓬꓴ-ꓕꓴ ꓗꓪ ꓚꓳ꓾ ꓩꓰ-ꓢꓴ-ꓐꓴ ꓗꓪ ꓚꓳ ꓟꓸ ꓡ ꓟ ꓖꓶ ꓮꓽ ꓘꓶꓸ ꓙꓳˍ꓾ ꓙꓲˍ ꓟ ꓡꓰ ꓙꓳˍ꓾ ꓢꓯꓼ ꓪꓽ ꓟꓶ ꓓꓴ ꓡꓰ ꓙꓳˍ꓿ ꓖꓳ ꓡꓱ ꓟꓲ ꓕꓲ ꓪꓽ ꓪ ꓠꓬ ꓟꓽ ꓤ ꓟꓳ ꓠꓴ ꓟꓽ ꓢꓷꓸ ꓠꓬ ꓠꓴ ꓔꓯ ꓶꓻ ꓡꓱ ꓡꓰ ꓝꓲˍ ꓟ ꓟꓸ ꓟꓲ ꓟ ꓠꓴ ꓠꓯꓸꓼ ꓗꓪ ꓕꓲ ꓠꓬꓲ ꓕꓲ ꓠꓬꓲ ꓕꓴ ꓗꓷ ꓠꓬꓲ ꓫꓵꓽ ꓙꓳ ꓡꓰ ꓟꓽ ꓢꓷ꓿ ꓮ ꓕꓯ ꓬꓲ ꓠꓲ ꓝꓮꓲ ꓕꓲ ꓘꓶꓽ ꓕꓲ ꓗꓪ ꓡꓰ ꓝꓸ ꓢ ꓡꓰ ꓐꓯˍ ꓕꓽ ꓶꓻ ꓡꓱ ꓡꓰ ꓝꓲ ꓦꓲ ꓕꓶꓻ ꓞꓹ ꓮ ꓕꓯ ꓟꓲ ꓢꓲ ꓒꓽ ꓟꓲꓽ ꓮꓽ ꓟꓬꓹ ꓬꓰ ꓪ ꓡꓰ ꓝꓲ꓿ ꓕꓲ ꓐꓱ ꓠꓲꓹ ꓟꓸ ꓟ ꓗꓪ ꓠꓬ ꓟꓲꓽ ꓬꓰ ꓟꓽ ꓛꓵ ꓖꓶ ꓐꓯˍ꓿ ꓮꓸ ꓫꓵ ꓬꓰ ꓟꓽ ꓛꓵ ꓐꓯˍ꓿ ꓕꓱ ꓗꓪ ꓐꓯˍ ꓠꓬ ꓪꓴꓸ ꓡꓰ ꓟꓽ ꓐꓯ ꓡꓯ ꓖꓶ꓿ ꓬꓲꓼ ꓤ ꓠꓬꓲ ꓤ ꓐꓴ ꓐꓯ ꓬꓲꓼ ꓤ ꓠꓬꓲ ꓤ ꓐꓴ ꓟꓲꓽ ꓮꓽ ꓟꓬꓹ ꓬꓰ ꓪ ꓬꓲ ꓝꓲ ꓢꓲ ꓐꓯˍ ꓟ ꓮꓸ ꓫꓵ ꓟꓲꓽ ꓔꓯ ꓐꓯˍ꓿ ꓢꓯꓼ ꓟꓬ ꓝꓸ ꓠꓹ ꓟ ꓐꓱ ꓟꓲꓽ ꓬꓰ ꓟ ꓔꓯ ꓟꓽ ꓐꓯ ꓔꓬ꓿ ꓟꓴꓽ ꓗꓪ ꓦꓲ ꓗꓪ ꓙꓰ ꓕꓯ ꓙꓰ ꓠꓹ ꓟ ꓐꓱ ꓙꓽ ꓖꓶˍ ꓟ ꓗꓪ ꓣꓳ ꓟꓲ ꓠꓯ ꓗꓪ ꓔꓬ ꓕꓯ ꓟꓲꓽ ꓬꓰ ꓓꓴ ꓮꓽ ꓟꓬꓹ ꓙꓳˍ꓿ ꓟꓽ ꓦ ꓡꓱ ꓢꓴ ꓔꓯ ꓟꓸ ꓖꓶ ꓠꓹ ꓟ꓾ ꓬꓲꓼ ꓤ ꓠꓬꓲ ꓤ ꓔꓯ ꓢꓯꓼ ꓖꓶ ꓠꓹ ꓟ꓾ ꓖꓳ ꓔꓴ ꓡꓯꓽ ꓘꓳ ꓠꓹ ꓟ꓾ ꓫꓸ ꓢꓴ ꓔꓯ ꓫꓱꓸ ꓤ ꓟ ꓟꓲꓽ ꓬꓰ ꓠꓹ ꓟ꓾ ꓟꓲꓽ ꓬꓰ ꓓꓴ ꓮꓽ ꓟꓬꓹ ꓙꓳˍ꓿ ꓟꓲꓽ ꓬꓰ ꓠꓹ ꓟ ꓗꓪ ꓮꓽ ꓟꓬꓹ ꓬꓰ ꓪ ꓡꓰ ꓝꓲ꓿ ꓮ ꓡꓲꓳ ꓐꓯ ꓠꓬ ꓢꓲ ꓒꓽ ꓠꓯꓸꓼ ꓗꓪ ꓠꓴ ꓪꓽ ꓢꓯꓼ ꓕꓵꓼ ꓪꓴꓽ ꓧꓶˍ ꓟ ꓠꓬ ꓬꓲ ꓖꓳꓽ ꓟꓽ ꓥ ꓟ ꓠꓴ ꓪꓽ ꓢꓷꓸˍ ꓡꓳ꓿ ꓮꓸ ꓫꓵ ꓡꓰ ꓬꓰ ꓟꓽ ꓛꓵ ꓐꓯ ꓢꓴ ꓟ ꓠꓬ ꓦ ꓠꓬ ꓑꓲ ꓬꓰ ꓐꓯ ꓡꓰ ꓠꓬ ꓮꓸ ꓫꓵ ꓡꓰ ꓟꓽ ꓙꓳˍ ꓡꓳ꓿ ꓮꓸ ꓫꓵ ꓑꓶꓸ ꓓꓴ ꓟꓲ ꓠꓯ ꓗꓪ ꓔꓬ ꓕꓯ ꓮꓸ ꓫꓵ ꓡꓰ ꓬꓰ ꓟꓽ ꓛꓵ ꓐꓯ ꓖꓯ ꓠꓴ ꓠꓬ ꓪꓴꓸ ꓫꓵꓽ ꓟꓸ ꓒ ꓗꓸ ꓠꓯꓸ ꓖꓼ ꓠꓬ ꓠꓴ ꓖꓶ ꓬꓲ ꓖꓳꓽ ꓛꓵ꓾ ꓥꓪ ꓖꓶ ꓬꓲ ꓖꓳꓽ ꓛꓵ ꓕꓽ ꓗꓷ ꓡꓰ ꓝꓲ꓿ ꓪꓴꓸ ꓡꓰ ꓠꓲ ꓟꓴꓽ ꓗꓪ ꓡꓯꓼ ꓫꓴ ꓧꓪ ꓚꓱꓹ ꓙꓳˍ ꓐꓯ ꓕꓯ ꓠꓽ ꓠꓲ ꓣꓳ ꓮ ꓡꓲ ꓣꓳ ꓫꓵꓽ ꓬꓰ ꓥ ꓐꓯ ꓕꓯ ꓕꓲ ꓮꓽ ꓟꓬꓸ ꓛꓲ ꓕꓳ ꓙꓳ ꓢꓲꓽ ꓫꓬ ꓕꓳ ꓗꓪ ꓠꓬꓲꓸ ꓟꓲ ꓢꓳ ꓡꓰ ꓢꓳ ꓖꓴ ꓟꓽ ꓓ꓿ ꓪꓴ-ꓢ ꓟꓲꓽ ꓬꓰˍ ꓟ ꓗꓪ ꓒꓴ ꓫꓵ ꓔꓲ ꓶ ꓡꓲ ꓶˍ ꓟ ꓗꓪ ꓪꓴꓸ ꓟ ꓕꓲ ꓚꓱꓹˍ ꓡꓰ ꓥ꓿ ꓕꓲ ꓣꓳ ꓛꓳꓽ ꓕꓲ ꓣꓳ ꓫꓱꓸ ꓤ ꓡꓯꓽ ꓘꓳ ꓟꓲꓽ ꓬꓰˍ ꓟ ꓗꓪ ꓟ-ꓕꓲ ꓕꓳ 10 ꓕꓱ 40 ꓝꓲ ꓖꓳ ꓐꓯ ꓕꓯ ꓟꓷꓽ ꓠꓷꓹ ꓝꓸ ꓒ ꓕꓲ ꓣꓳ ꓔꓯ ꓘꓳ ꓣꓴ ꓥꓳ ꓐꓯ ꓠꓬ ꓟꓷꓽ ꓠꓷꓹ ꓝꓸ ꓒ ꓬꓲ ꓟꓶˍ ꓟ ꓡꓯꓼ ꓫꓴ ꓠꓴ ꓖꓶ ꓑꓯꓹ ꓟꓶˍ ꓐꓯ ꓫꓵꓽ ꓠꓴ ꓢꓪꓸ ꓠꓬ ꓠꓴ ꓟꓷꓽ ꓠꓷꓹ ꓝꓸ ꓒ ꓬꓰ ꓟꓽ ꓛꓵ꓾ ꓟꓸ ꓒ ꓬꓰ ꓟꓽ ꓛꓵ꓾ ꓟꓸ ꓒ ꓟꓲꓽ ꓬꓰˍ ꓟ ꓔꓯ ꓠꓴ ꓖꓶ ꓔ ꓙ ꓪ ꓡꓰ ꓠꓬ ꓟꓸ ꓒ ꓠꓲ ꓞꓳ ꓤ ꓟ ꓥꓪꓽ ꓣꓳ ꓘꓶꓸ ꓟꓶ ꓡꓰ ꓥꓳ ꓐꓯ ꓠꓬ ꓠꓴ ꓖꓶ ꓟꓸ ꓒ ꓔꓯ ꓔ ꓙ ꓛꓳꓽ ꓒꓯꓹ ꓥ ꓟ ꓑꓶꓸ ꓓꓴ ꓟꓸ ꓒ ꓡꓯꓼ ꓫꓴ ꓟꓶˍ ꓟ ꓠꓴ ꓖꓶ ꓑꓯꓹ ꓟꓶ ꓥꓪ ꓖꓶ ꓑꓯꓹ ꓟꓶˍ ꓐꓯ ꓫꓵ꓿ ꓕꓱ ꓟ ꓓꓯꓽ ꓢ ꓡꓰ ꓜꓳꓽ ꓠꓸ ꓐꓯ ꓫꓵ ꓪꓴ-ꓢ ꓠꓲ ꓮ ꓪꓯꓼ ꓕꓲ ꓟ ꓦꓵꓻ ꓡꓰ ꓠꓲ ꓠꓴ ꓬꓲ ꓜꓽ ꓟꓽ ꓘꓶꓸ ꓚ ꓪ ꓢꓲꓽ ꓥ꓿ ꓦꓯꓸ ꓠꓴ ꓮ ꓪꓯꓼ ꓟ ꓢꓰꓼ ꓮ ꓕꓽ ꓠꓽ ꓠꓲ ꓠꓴ ꓔꓯ ꓕꓲ ꓐꓱ ꓐꓹ ꓪꓴꓽ ꓡ꓿ ꓳꓸ ꓟ ꓐꓰ ꓕꓲ ꓡꓰ ꓪꓴ-ꓢ ꓟꓲꓽ ꓗꓪ ꓑꓯꓹ ꓬꓰ ꓥꓳ ꓟꓯꓸ ꓠꓽ ꓠꓲ ꓠꓴ ꓔꓯ ꓖꓶ ꓪꓴ-ꓢ ꓠꓲ ꓐꓹ ꓖꓪ ꓓꓴ ꓐ ꓕꓲ ꓠꓬꓲ ꓡꓰ ꓟꓽ ꓞꓲ ꓠꓴ ꓔꓯ ꓖꓶ ꓐꓹ ꓖꓪ ꓥ ꓐꓱ ꓫꓵ꓿ ꓡꓯꓼ ꓫꓴ ꓧꓪ ꓟꓶ ꓟ ꓠꓬ ꓟ-ꓕꓲ ꓕꓳ ꓶ ꓕꓱ ꓟ ꓘꓶꓸ ꓣꓳ ꓚꓬꓹ ꓟ ꓕꓲ ꓟ ꓥ ꓡꓲ ꓞꓲ ꓝꓲꓸ ꓥ ꓞꓲ ꓕꓱ ꓡꓲ ꓞꓲ ꓝꓲꓸ ꓗꓪ ꓕꓱ ꓡꓰ ꓐꓯˍ꓾ ꓠꓴ ꓪꓽ ꓔꓯ ꓘꓳ ꓣꓴ ꓢꓴ ꓠꓬ ꓝꓲ ꓓꓴ ꓐꓴ ꓔꓯ ꓐꓱ ꓫꓵꓽ ꓥ ꓪꓴ-ꓢ ꓟꓲꓽ ꓬꓰ ꓢꓴ ꓕꓲ ꓜꓴꓻ ꓟ ꓔꓯ꓾ ꓠꓴ ꓪꓽ ꓔꓯ ꓘꓳ ꓣꓴ ꓢꓴ ꓠꓬ ꓥꓪ ꓔꓯ ꓘꓳ ꓣꓴ ꓢꓴ ꓥ ꓡꓳ꓿ ꓥꓪ ꓔꓯ ꓘꓳ ꓣꓴ ꓢꓴ ꓠꓬ ꓥꓪ ꓔꓯ ꓢꓲ ꓩꓴ ꓡ ꓢꓴ ꓮꓽ ꓐꓽ ꓔꓯ ꓘꓳ ꓣꓴ ꓢꓴ ꓥ ꓡꓳ꓿ ꓟꓷꓽ ꓠꓷꓹ ꓝꓸ ꓢꓴ ꓕꓲ ꓣꓳ ꓔꓯ ꓟꓷꓽ ꓠꓷꓹ ꓝꓸ ꓢꓴ ꓟꓲꓽ ꓗꓪ ꓐꓰ ꓘꓳ ꓣꓴ ꓢꓴ ꓠꓬ ꓟꓷꓽ ꓠꓷꓹ ꓝꓸ ꓢꓴ ꓡꓯꓼ ꓫꓴ ꓘꓳ ꓣꓴ ꓟꓶˍ ꓥꓳ꓿ ꓙꓵꓻ ꓫꓬꓹ ꓢꓴ ꓕꓲ ꓣꓳ ꓥ ꓟꓷꓽ ꓠꓷꓹ ꓝꓸ ꓒ ꓖꓶ ꓟꓽ ꓥ꓿ ꓙꓵꓻ ꓫꓬꓹ ꓢꓴ ꓞꓳ ꓙꓵꓻ ꓕꓲ ꓣꓳ ꓥ꓿ ꓕꓱ ꓟ ꓠꓽ ꓠꓲꓹ ꓟ ꓙꓵꓻ ꓢꓴ ꓕꓲ ꓣꓳ ꓥ ꓐꓱ ꓫꓵꓽ ꓕꓲ ꓣꓳ ꓔꓯ ꓠꓴ ꓘꓳ ꓣꓴ ꓗꓷ ꓥꓳ ꓐꓯ ꓠꓽ ꓠꓲ ꓙꓵꓻ ꓫꓬꓹ ꓢꓴ ꓟꓬꓱꓺ ꓗꓪ ꓐꓰ ꓘꓳ ꓣꓴˍ ꓠꓬ ꓙꓵꓻ ꓫꓬꓹ ꓢꓴ ꓡꓯꓼ ꓫꓴ ꓘꓳ ꓣꓴ ꓟꓶˍ ꓥꓳ꓿ ꓳꓸ ꓟ ꓖꓶ ꓠꓴ ꓑꓯꓹ ꓟꓶˍ ꓥꓳ꓿ ꓠꓴ ꓪꓽ ꓔꓯ ꓥꓪ ꓔꓱꓹ ꓔꓱꓹ ꓐꓯ ꓖꓶˍ ꓠꓬꓲ ꓕꓱ ꓟ ꓓꓯꓽ ꓢꓲ ꓢ ꓟ ꓟꓽ ꓙꓳ ꓐꓱ ꓫꓵꓽ꓿ ꓠꓴ ꓪꓽ ꓗꓪ ꓟ ꓣꓳ ꓓꓰˍ ꓟ ꓕꓲ ꓣꓳ ꓔꓯ ꓢꓲ ꓤ ꓟꓬꓱꓺ ꓗꓪ ꓐꓰ ꓬꓲ ꓚꓵ ꓕꓲ ꓗꓶꓸ ꓤ ꓡꓰ ꓖꓶ ꓓꓳˍ ꓟꓲ ꓬꓲ ꓡꓯꓼ ꓫꓴ ꓟꓽ ꓒꓲꓼ ꓡꓰ ꓐꓯˍ꓿ ꓥꓪ ꓕꓯ ꓕꓯ ꓗꓶꓸ ꓓꓵꓽ ꓙ ꓫꓵ ꓡ ꓟ ꓠꓬ ꓠꓴ ꓥꓪ ꓔꓯ ꓜꓻ ꓕꓲ ꓜꓽ ꓚ ꓖꓶ ꓠꓬ ꓜꓻ ꓟ ꓠꓴ ꓔꓶ ꓥ ꓠꓬ ꓠꓴ ꓪꓴꓻ ꓠꓴ ꓠꓲ ꓚ ꓢꓲ ꓚꓴ ꓠꓴ ꓢꓲ ꓚꓴ ꓖꓯ ꓢꓲ ꓖꓶ ꓠꓴ ꓔꓯ ꓞꓼ ꓐꓳ ꓡ ꓜꓲ ꓡ ꓜꓲ ꓞꓼ ꓐꓳ ꓮꓽ ꓙꓵ ꓧꓪ ꓞꓲ ꓖꓶ ꓠꓴ ꓔꓯ ꓪꓴꓽ ꓧꓶ ꓪꓴꓽ ꓡꓰ ꓠ ꓡꓰ ꓬꓲ ꓙꓵꓻ ꓚ ꓢꓲ ꓥꓪ ꓔꓯ ꓚꓬꓴ ꓡ ꓟ ꓠꓬ ꓔꓱ ꓟ ꓠꓬ ꓢꓯꓼ ꓕꓵꓼ ꓪꓴꓽ ꓧꓶ ꓢꓲ ꓠꓲ ꓚꓬꓴ ꓡ ꓓꓴ ꓟ ꓠꓬ ꓠꓴ ꓡꓯꓼ ꓫꓴ ꓟꓶ ꓒꓵꓽ ꓣꓳ ꓕꓱ ꓡꓱ ꓐꓯ ꓠ ꓔ ꓥꓳ꓿ ꓟ ꓥ ꓪꓴꓽ ꓜꓽ ꓐꓯ ꓡꓰ ꓕꓲ ꓦ ꓐꓽ ꓒꓵꓽ ꓗꓷ ꓡꓰ ꓪꓴꓽ ꓫꓵꓽ ꓕꓱ ꓟ ꓠꓬ ꓕꓲ ꓦ ꓐꓽ ꓒꓵꓽ ꓥ ꓔꓯ ꓚꓬꓴ ꓡꓳ ꓟ ꓳ ꓘꓰ ꓪꓴ-ꓢ ꓠꓲ ꓡꓯꓼ ꓫꓴ ꓖꓶ ꓠꓬ ꓮ ꓘꓶꓸ ꓟꓶ ꓒꓵꓽ ꓟ ꓕꓱ ꓟ ꓣꓳ ꓙ ꓜꓲ ꓪꓴꓽ ꓫꓵꓽ ꓳ ꓡꓱ ꓖꓶ ꓮꓸ ꓙꓵ ꓕꓲ ꓗꓶꓸ ꓖꓶ ꓓꓴ ꓟ ꓮꓸ ꓫꓵ ꓓꓴ ꓡꓯꓼ ꓫꓴ ꓟꓶ ꓒꓵꓽ ꓕꓱ ꓡꓱ ꓓꓵꓽ ꓙ ꓠ ꓔ꓿ ꓮꓸ ꓙꓵ ꓟ ꓮ ꓡꓲ ꓟ ꓮꓸ ꓙꓵ ꓥ ꓠꓴ ꓮꓸ ꓙꓵ ꓥ ꓦ ꓮ ꓡꓲ ꓟ ꓠꓲ ꓚꓰꓼ ꓔ꓿ ꓪꓴ-ꓢ ꓮꓸ ꓙꓵ ꓟ ꓠꓴ ꓠꓲ ꓖꓰ ꓱꓽ ꓢꓲ ꓠꓲ ꓕꓲ ꓱꓽ ꓢꓲ ꓠꓲ ꓢꓴ ꓔꓯ ꓖꓴ ꓕꓲ ꓖꓼ ꓟ ꓡꓯꓼ ꓫꓴ ꓟꓶ ꓙꓳ ꓠꓴ꓿ ꓕꓱ ꓟ ꓓꓯꓽ ꓢꓲ ꓡꓯꓼ ꓫꓴ ꓧꓪ ꓢ ꓟ ꓟꓽ ꓙꓳ ꓡꓯ꓿ ꓪꓴꓸ ꓡꓰ ꓬꓲ ꓧꓶꓸ ꓤ ꓗꓪ ꓚꓳ ꓠꓲ ꓟꓴꓽ ꓗꓪ ꓡꓯꓼ ꓫꓴ ꓧꓪ ꓠꓹ ꓟ ꓣꓳ ꓐꓱ ꓬꓲ ꓚꓱꓹ ꓙꓳ ꓥ꓿ ꓪꓴꓸ ꓡꓰ ꓐꓯ ꓮꓽ ꓢꓳ ꓥꓪ ꓐꓯ ꓗꓷ ꓟꓶꓽ ꓛꓵꓽ ꓕꓲ ꓞꓲꓼ ꓪꓴ-ꓢ ꓟꓲꓽ ꓬꓰ ꓗꓷ ꓢꓲ ꓠꓬ ꓟꓶꓽ ꓛꓵꓽ ꓟ ꓓꓳ ꓡꓰ ꓪ꓾ ꓤ ꓠꓱ ꓖꓶ ꓟꓽ ꓙꓳ ꓪ꓾ ꓦꓵꓻ ꓙ ꓢꓴ ꓟꓽ ꓙꓳ ꓢꓴ ꓕꓲ ꓟ ꓔꓯ ꓬꓲ ꓠꓽ ꓪꓴꓸ ꓕꓲ ꓜꓴꓻ ꓟ ꓔꓯ ꓥꓪ ꓮ ꓡꓲ ꓐꓯ ꓥ ꓐꓯ ꓕꓯ ꓟꓶꓽ ꓞꓹ ꓖꓳ ꓓꓱ ꓡꓰ ꓔꓬ ꓕꓲ ꓐꓴ ꓟ ꓐꓯ ꓫꓵ꓿ ꓙꓽ ꓜꓲꓼ ꓕꓲ ꓡꓰ ꓐꓯ ꓕꓯ ꓬꓲ ꓕꓲ ꓜꓶꓻ ꓟ ꓡꓰ ꓗꓷ ꓡꓰ ꓪ꓿ ꓟꓶꓽ ꓕꓯ ꓡꓯꓼ ꓡ ꓟ ꓠꓬ ꓬꓲ ꓦꓵꓻ ꓡ ꓟ ꓔꓯ ꓟꓶꓽ ꓞꓹ ꓔꓯ ꓫꓵꓸ ꓠ ꓠꓬ ꓡꓰ ꓥ꓿ ꓟꓲꓽ ꓮꓽ ꓘꓶꓸ ꓬꓲ ꓘꓴꓻ ꓕꓲ ꓙꓵꓽ ꓟ ꓕꓲ ꓔꓯ ꓛꓳ ꓑꓲ ꓟ ꓠꓽ ꓠꓲ ꓮꓽ ꓘꓶꓸ ꓟꓲꓽ ꓬꓰ ꓟꓽ ꓧꓪꓸ ꓟꓽ ꓘꓴ ꓟ ꓕꓱ ꓡꓱ ꓗꓷ ꓕꓯ ꓟꓶꓽ ꓞꓹ ꓟ ꓖꓳ ꓓꓱ ꓡꓰ ꓕꓽ ꓡꓰ ꓗꓷ ꓔꓬ ꓠꓯ ꓞꓲ ꓟ ꓡ ꓫꓵꓻ ꓓꓴ ꓬꓳ ꓫꓵ꓿ ꓟꓶꓽ ꓞꓹ ꓖꓳ ꓓꓱ ꓡꓰ ꓔꓬ ꓢꓴ ꓕꓲ ꓜꓴꓻ ꓟ ꓔꓯ ꓟꓶꓽ ꓞꓹ ꓟꓽ ꓖꓳ ꓓꓱ ꓡꓰ ꓕꓲ ꓑ ꓟ ꓠꓲ ꓞꓹ ꓬꓲꓼ ꓙ ꓐꓯꓳ ꓫꓵ꓿ ꓟꓽ ꓥ ꓠꓽ ꓐꓯ ꓗꓸ ꓠꓯꓸ ꓕꓲ ꓜꓴꓻ ꓟ ꓔꓯ ꓬꓲꓼ ꓙ ꓢꓴ ꓟꓽ ꓙꓳ꓿ ꓬꓲ ꓠꓬ ꓛꓲ ꓕꓯ ꓠꓴ ꓟꓽ ꓫꓵ ꓕꓯ ꓠꓴ ꓔꓯ ꓮ ꓡꓲ ꓟ ꓠꓲ ꓬꓲꓻ ꓙ ꓡ ꓪ ꓐꓯ ꓕꓯ ꓠꓴ ꓮ ꓡꓲ ꓐꓯ ꓐꓯ꓿ ꓬꓲ ꓮ ꓡꓲ ꓒꓳꓹ ꓡ ꓠꓽ ꓔ꓿ ꓥ ꓕꓯ ꓠꓽ ꓪꓴꓸ ꓗꓪ ꓮ ꓠꓬꓲ ꓠꓲ ꓬꓲꓻ ꓙ ꓡ ꓪꓴꓸ ꓗꓪ ꓠꓽ ꓮ ꓒꓴ ꓠꓲ ꓬꓲꓻ ꓙ ꓡꓳ꓿ ꓪꓴꓸ ꓗꓪ ꓡꓰ ꓐꓯ ꓞꓳ ꓕꓲ ꓟ ꓠꓲ ꓥ ꓔꓯ ꓙ ꓟ ꓕꓱ ꓡꓱ ꓦ ꓐ ꓕꓲ ꓟ ꓚꓬꓴ ꓡꓳ ꓟ ꓙ ꓒꓴ ꓕꓲ ꓟꓳꓸ ꓠꓴ ꓕꓱ ꓡꓱ ꓔꓯ ꓪꓳꓼ ꓡꓳ ꓟ ꓐꓯ꓿ ꓥ ꓪꓯ ꓥ ꓚꓳ ꓑꓸ ꓔꓯ ꓕꓱ ꓡꓱ ꓟꓽ ꓟꓲ ꓡꓰ ꓟꓽ ꓟꓲ ꓡꓰ ꓡꓰ ꓬꓲ ꓕꓲ ꓜꓶ ꓢꓯꓼ ꓕꓵꓼ ꓓꓴ ꓟ ꓔꓯ ꓡ ꓟꓶ ꓠꓽ ꓠꓲ ꓟꓲꓽ ꓬꓲ ꓟꓽ ꓘꓴꓻ ꓪ꓿ ꓮ ꓟꓶ ꓕꓱ ꓟ ꓔꓯ ꓬꓲꓻ ꓙ ꓪ ꓡꓰ ꓓꓴ ꓟ ꓠꓽ ꓕꓱ ꓟ ꓠꓽ ꓠꓲ ꓬꓲ ꓟꓲꓽ ꓬꓲ ꓘꓴꓻ ꓥ ꓐꓯ ꓢꓲ ꓠꓲ ꓠꓴ ꓮꓸ ꓫꓵ ꓕꓲ ꓟ ꓪꓺꓼ ꓬꓲꓼ ꓡ ꓓꓴ ꓐꓱ ꓟꓽ ꓬꓲ ꓫꓵ꓿ ꓢꓲ ꓒꓽ ꓬꓰ-ꓢꓴ ꓠꓲ ꓜꓻ ꓠꓴ ꓜꓻ ꓖꓶ ꓜꓻ ꓕꓯ ꓮ ꓡꓲ ꓟ ꓔꓯ ꓕꓽ ꓘꓴ ꓐꓯˍ꓿ ꓠꓴ ꓞꓳ ꓐꓳ ꓛꓳ ꓒꓯꓹ ꓔꓯ ꓢꓲ ꓕꓽ ꓘꓴ ꓐꓯˍ ꓟꓽ ꓥ꓿ ꓮ ꓡꓲ ꓟ ꓔꓯ ꓘꓴ ꓐꓯˍ꓿ ꓫꓸ ꓢꓴ ꓠꓴ ꓔꓯ ꓝꓱꓹ ꓟꓽ ꓐ ꓡ ꓢꓴ ꓕꓲ ꓜꓴꓻ ꓟ ꓔꓯ ꓜꓻ ꓟ ꓚ ꓖꓳ ꓐꓯ ꓫꓵ꓿ ꓮ ꓟꓶ ꓟꓸ ꓒ ꓟꓳꓽ ꓕꓲ ꓜꓴꓻ ꓟ ꓟꓸ ꓟ ꓟꓳꓽ ꓕꓲ ꓜꓴꓻ ꓟ ꓠꓬ ꓕꓱ ꓟ ꓡꓰ ꓐꓰ ꓗꓷ ꓡꓰ ꓫꓵ꓿ ꓠꓴ ꓔꓯ ꓫꓵ ꓝꓱꓹ ꓖꓶ ꓟꓽ ꓐ ꓡ꓿ ꓠꓬꓲ ꓟ ꓠꓲ ꓝꓱꓹ ꓖꓶ ꓟꓽ ꓥ ꓥꓳ ꓐꓯ ꓠꓽ ꓠꓲ ꓬꓲ ꓛꓲ ꓕꓲ ꓗꓶꓸ ꓤ ꓐꓯ ꓓꓴ ꓟ ꓕꓲ ꓗꓪ ꓡꓽ ꓪꓳ ꓫꓵ꓿ ꓮ ꓟꓯꓸ꓿ ꓪꓴꓸ ꓡꓰ ꓠꓲ ꓟꓴꓽ ꓗꓪ ꓡꓯꓼ ꓫꓴ ꓧꓪ ꓓꓴ ꓟ ꓠꓬ ꓖꓳ ꓟ ꓡꓰ ꓐꓰ ꓥꓳ꓿ ꓝꓮꓲ ꓟꓽ ꓞꓲ ꓣꓳ ꓠꓲꓹ ꓔꓱꓹ ꓠꓬꓲ ꓕꓽ ꓠꓽ ꓠꓲ ꓢ-ꓘꓷ-ꓬꓴ ꓥ ꓟꓲ ꓬꓲ ꓢꓲ ꓜꓲ ꓓꓯ ꓢꓲ ꓠꓲ ꓠꓬ ꓶꓻ ꓡꓯꓼ ꓟ ꓬꓲ ꓢꓴ ꓔꓯ ꓖ ꓘꓶꓸ ꓒꓯꓹ ꓦ ꓐꓷˍ ꓟꓽ ꓥ꓿ ꓮ ꓠꓱ ꓟ ꓝꓲ ꓫꓬ ꓒ ꓠꓬ ꓙꓵꓻ ꓫꓵꓽ ꓞꓳ ꓤ ꓟ ꓮ ꓡꓲ ꓟ ꓡꓰ ꓠꓲꓹ ꓜꓳꓽ ꓫꓵꓽ꓿ ꓬꓰ-ꓢꓴ ꓔꓯ ꓒ ꓜꓲ ꓡꓰ ꓟꓶ ꓕꓱ ꓠꓽ ꓬꓲ ꓠꓲꓹ ꓟ ꓟ ꓕꓲ ꓕꓳ ꓕꓲ ꓡꓰ ꓡꓶ ꓬꓰ-ꓢꓴ ꓠꓲ ꓬꓲ ꓔꓯ ꓟꓸ ꓟꓲ ꓕꓲ ꓘꓶꓽ ꓡꓰ ꓟꓽ ꓚ ꓖꓶ ꓮ ꓡꓲ ꓐꓯ꓿ ꓠꓬꓲꓸ ꓠꓬꓲ ꓥꓪ ꓠꓬ ꓠꓴ ꓦꓬꓻ ꓖꓰ ꓠ ꓔ ꓐꓯꓳ ꓫꓵꓽ꓿ ꓢꓲꓽ ꓫꓬ ꓔꓳ ꓗꓪ ꓐꓰ ꓠꓬ ꓬꓲ ꓦꓲ ꓗꓪ ꓜꓽ ꓜꓽ ꓡꓳ ꓖꓶ ꓟꓽ ꓐꓯ꓿ ꓣꓱꓽ ꓠꓲꓹ ꓓꓵꓽ ꓙꓽ ꓕꓽ ꓠꓬꓲꓸ ꓠꓬꓲ ꓥꓪ ꓠꓬ ꓠꓴ ꓦꓲ ꓗꓪ ꓙꓰ ꓠ ꓗꓹ ꓥ ꓐꓯ ꓕꓯ ꓕꓲ ꓑꓹ ꓤ ꓗꓹ ꓬꓲ ꓥ ꓬꓲ ꓟꓽ ꓢꓷ꓿ ꓮ ꓕꓯ ꓢ-ꓘꓰ-ꓬꓴ ꓠꓽ ꓗꓹ ꓛꓲ ꓢꓲ ꓠꓲ ꓬꓰ-ꓢꓴ ꓠꓽ ꓕꓲ ꓟꓴ ꓙꓳ ꓟꓽ ꓥ꓿ ꓢ-ꓘꓰ-ꓬꓴ ꓠꓽ ꓞꓳ ꓐꓳ ꓡꓳ ꓐꓯ ꓕꓲ ꓟꓴ ꓙꓳ ꓡꓰ ꓟꓽ ꓢꓷ ꓕꓲ꓿ ꓞꓳ ꓐꓳ ꓡꓳ ꓟ ꓕꓲ ꓡꓰ ꓢꓲ ꓒꓽ ꓬꓰ-ꓢꓴ ꓗꓸ ꓠꓯ ꓕꓲ ꓡꓰ ꓑꓶꓽ ꓑꓶ ꓤ ꓑꓶꓽ ꓑꓶ ꓖꓼ ꓠꓬꓲ ꓟꓽ ꓢꓷ꓿ ꓪꓴꓸ ꓥ ꓠꓬ ꓢꓲ ꓒꓽ ꓬꓰ-ꓢꓴ ꓗꓷ ꓛꓲ ꓖ ꓟ ꓮꓽ ꓤ ꓮꓽ ꓤ ꓖ ꓢꓴ ꓟꓳ ꓕꓲ ꓡꓯ ꓕꓲ ꓡꓯ ꓖ ꓖꓪ ꓟꓽ ꓢꓷ ꓥ꓿ ꓖꓳ ꓟ ꓖꓶ ꓖꓼ ꓟꓶ ꓘꓴ ꓠꓽ ꓢ-ꓘꓰ-ꓬꓴ ꓕꓱ ꓟ ꓠꓽ ꓠꓲ ꓞꓳ ꓐꓳ ꓡꓳꓸ ꓤ ꓕꓲ ꓣꓳ ꓥ ꓕꓽ ꓠꓽ ꓠꓲ ꓬꓰ-ꓢꓴ ꓔꓯ ꓜꓲꓻ ꓕꓲ ꓖꓼ ꓟ ꓬꓲ ꓠꓲꓹ ꓟ ꓟ ꓕꓲ ꓫꓵꓽ ꓑ ꓬꓲ ꓐꓷ꓿ ꓮ ꓔꓯ ꓐꓯ ꓠꓴ ꓠꓽ ꓠꓲ ꓥ ꓙꓳ ꓪ ꓕꓲ ꓐꓶ ꓞꓳ ꓫꓸ ꓔꓯ ꓖꓶ ꓥ ꓥ ꓢꓴ ꓔꓯ ꓒꓯꓼ ꓥꓳ ꓟꓯ ꓠꓽ ꓠꓲ ꓕꓲ ꓒꓯꓼ ꓞꓳ ꓒꓯꓼ ꓤ ꓥꓳ ꓟꓯ ꓡꓲ ꓒꓯꓼ ꓝꓱꓹ ꓓꓴ ꓥ꓿ ꓮ ꓠꓯ ꓢꓲ ꓒꓽ ꓬꓰ-ꓢꓴ ꓠꓲ ꓠꓽ ꓠꓴ ꓪꓴꓸ ꓡꓰ ꓬꓰ ꓠ ꓔ ꓥ ꓖꓶ ꓕꓲ ꓘꓶꓻ ꓡꓰ ꓟꓽ ꓐꓯ ꓖꓪ ꓖꓳ ꓡꓯ ꓟꓲ ꓬꓲ ꓖꓶ ꓬꓴ-ꓔ ꓡ ꓞꓳ ꓥ ꓟ ꓑꓶꓸ ꓓꓴ ꓪꓴꓸ ꓡꓰ ꓢꓴ ꓔꓯ ꓒꓯꓼ ꓤ ꓢꓴ ꓔꓯ ꓠꓽ ꓠꓲ ꓕꓲ ꓡꓰ ꓔꓱꓹ ꓜꓳꓽˍ ꓟ ꓗꓪ ꓫꓬꓹ ꓔꓱꓹ ꓠ ꓔ ꓐꓯˍ ꓟ ꓬꓲ ꓢꓶꓸ ꓓꓳ꓿ ꓮ ꓡ ꓢ ꓘꓶꓻ ꓣꓳ ꓟꓸ ꓟꓲ ꓕꓱ ꓟꓽ ꓘꓶꓸ ꓚ ꓓꓴ ꓙꓳˍ꓿ ꓬꓲ ꓫꓵꓽ ꓑꓶꓸ ꓓꓴ ꓪꓴꓸ ꓠꓬꓲ ꓛꓲ ꓦꓲ ꓔꓳ ꓫꓵꓽ ꓕꓲ ꓣꓳ ꓗꓷ ꓡꓰ ꓥ꓿ ꓕꓲ ꓪꓺꓼ ꓕꓲ ꓣꓳ ꓥ ꓢꓯꓸ ꓠꓲ ꓠꓴ ꓠꓽ ꓢꓴ ꓕꓯ ꓕꓲ ꓠꓬ ꓩꓴꓽ ꓗꓴ ꓟ ꓣꓳ-ꓟ ꓡ ꓞꓳ ꓠꓬ ꓬꓲ ꓔꓯ ꓮꓽ ꓘꓶꓸ ꓦ ꓡꓱ ꓐꓳ꓿ ꓬꓲ ꓔꓯ ꓙꓵꓽ ꓪ ꓖꓶ꓿ ꓮ ꓔꓯ ꓬꓲ ꓙꓵꓽ ꓪ ꓙꓳˍ ꓕꓽ ꓠꓽ ꓠꓲ ꓕꓲ ꓪꓺꓼ ꓔ ꓐꓯ ꓖꓶ ꓠꓲ ꓥ꓾ ꓬꓲ ꓕꓲ ꓪꓺꓼ ꓔ ꓐꓯ ꓖꓶ ꓠꓲ ꓙꓵꓽ ꓪ ꓙꓳˍ ꓕꓯ ꓢꓴ ꓔꓯ ꓠꓬꓲ ꓪ ꓘꓴꓻ ꓫꓵꓽ ꓕꓱ ꓟ ꓗꓪ ꓚꓳ ꓥ ꓠꓽ ꓠꓴ ꓪꓽ ꓕꓯꓽ ꓢꓲ ꓥꓪ ꓪꓽ ꓠꓬꓲ ꓥ ꓬꓲ ꓠꓴ ꓐꓯ ꓢꓲ ꓠꓲ ꓬꓲ ꓗꓷ ꓘꓶꓽ ꓘꓹ ꓓꓴ ꓕꓲ ꓟ ꓙꓳ ꓫꓵꓽ꓿ ꓬꓰ-ꓢꓴ ꓔꓯ ꓜꓲꓻ ꓟꓶ ꓕꓱ ꓠꓽ ꓠꓲ ꓖꓳ ꓟ ꓙꓵꓽ ꓧꓳꓽ ꓬꓲ ꓢꓲ ꓠꓲ ꓬꓲ ꓒꓲꓸ ꓟ ꓬꓲ ꓙꓲꓽ ꓙꓳ ꓟ ꓬꓲ ꓠꓲꓹ ꓟ ꓟ ꓑꓮꓲ ꓡꓳ ꓐꓱ ꓫꓵꓽ꓿ ꓠꓲꓹ ꓟꓲ ꓣꓳ ꓗꓳ ꓡꓳ ꓗꓪ ꓥ ꓟꓲ ꓕꓲ ꓧꓪ ꓪ ꓠꓬ ꓳ ꓟ ꓡꓰ ꓐꓰ ꓗꓷ ꓡꓰ ꓠ ꓔꓳ ꓫꓵꓽ ꓙꓳ ꓬꓲ ꓖꓶ ꓬꓴ-ꓔ ꓡ ꓞꓳ ꓥꓳ꓾ ꓖꓶ ꓬꓴ-ꓔ ꓡ ꓞꓳ ꓫꓱꓽ ꓠ ꓔ ꓟ ꓚꓱꓹ ꓗꓪ ꓟꓽ ꓫꓱꓽ ꓔꓬ ꓫꓵꓽ ꓕꓲ ꓣꓳ ꓥ ꓢ ꓘꓶꓻ ꓣꓳ ꓕꓱ ꓟ ꓠꓲꓹ ꓟ ꓩꓴ ꓡꓰ ꓠꓲꓹ ꓟ ꓙꓬ ꓡꓰ ꓢꓲ ꓠꓲ ꓬꓲ ꓚꓲ ꓛꓬ ꓞꓳ ꓫꓵꓽ ꓔꓯ ꓡꓰ ꓠꓲ ꓟꓽ ꓠꓲꓹ ꓠꓵ ꓗꓴꓸ ꓫꓵꓽ꓿ ꓬꓰ-ꓢꓴ ꓔꓯ ꓔꓳꓹ ꓜꓳꓽ ꓕꓯ ꓠꓽ ꓠꓲ ꓚꓲ ꓛꓬ ꓫꓵꓽ ꓔꓯ ꓠꓲꓹ ꓠꓵ ꓟ ꓖꓶ ꓟꓽ ꓐꓯˍ꓿ ꓳ ꓡꓱ ꓟꓲ ꓬꓲ ꓚꓲ ꓛꓬ ꓞꓳ ꓙꓳ ꓚꓱꓹ ꓗꓪ ꓬꓲ ꓞꓳ ꓡꓰ ꓓꓴ ꓟ ꓬꓲ ꓠꓹ ꓟꓽ ꓔ ꓓꓴ ꓟ ꓢꓴ ꓠꓲ ꓥꓪ ꓔꓯ ꓮ ꓡꓲ ꓗꓷ ꓥ ꓟꓲ ꓥꓪ ꓠꓬ ꓪꓽ ꓛꓴꓽ ꓠꓬ ꓝꓱꓹ ꓠꓹ ꓟꓽ ꓔ ꓐꓯ ꓓꓴ ꓟ ꓧꓪꓸ ꓛꓲ ꓡ ꓕꓲ ꓠꓬꓲ ꓟ ꓠꓽ ꓠꓲ ꓬꓲ ꓮ ꓡꓲ ꓐ ꓡ ꓖꓳ ꓡꓱ ꓫꓬꓹ ꓔꓱꓹ ꓕꓯ ꓢꓲ ꓒꓽ ꓬꓰ-ꓢꓴ ꓠꓯ ꓡꓰ ꓐꓯˍ꓿ ꓠꓬꓲꓸ ꓠꓬꓲ ꓢꓯꓼ ꓟꓬ ꓝꓸ ꓟ ꓚꓱꓹ ꓠꓬ ꓕꓲ ꓕꓲ ꓦꓲ ꓢꓴ ꓗꓪ ꓛꓲ ꓡꓳ꓿ ꓮ ꓡꓲ ꓐꓯ ꓠꓬ ꓬꓲ ꓥ ꓟꓲ ꓚꓵ ꓚꓵ ꓟ ꓮ-ꓐ-ꓡ-ꓦ ꓬꓲ ꓞꓲꓼ ꓡꓯꓹ ꓤ ꓕꓲ ꓣꓳ ꓥ ꓟ ꓠꓬꓲ ꓟꓲ ꓡꓳꓸ ꓓꓳ ꓡꓳ ꓐꓯ ꓫꓵ꓿ ꓟꓴꓽ ꓗꓪ ꓡꓯꓼ ꓫꓴ ꓧꓪ ꓟ ꓠꓬ ꓕꓲ ꓧꓪ ꓪ ꓠꓬ ꓣꓳ ꓬꓲ ꓞꓳ ꓡꓰ ꓓꓴ ꓟ ꓔꓯ ꓖꓶ ꓫꓬꓹ ꓔꓱꓹ ꓟ ꓗꓪ ꓖꓶ ꓠꓲ ꓢꓲ ꓒꓽ ꓬꓰ-ꓢꓴ ꓡꓰ ꓞꓳ ꓒꓵꓽ ꓐꓷˍ꓿ ꓣꓳ ꓐꓱ ꓔꓳꓹ ꓥꓳ ꓡꓰ ꓓꓴ ꓟꓽ ꓗꓷ ꓡꓰ ꓗꓷ ꓡꓰ ꓟꓽ ꓛꓵˍ ꓐꓯ ꓫꓵ꓿ ꓫꓬꓹ ꓔꓱꓹ ꓠꓹ ꓔꓳ ꓫꓬꓹ ꓫꓵ ꓙꓳˍ ꓟꓴꓽ ꓗꓪ ꓡꓯꓼ ꓫꓴ ꓧꓪ ꓡꓯ꓿ ꓢꓲ ꓒꓽ ꓬꓰ-ꓢꓴ ꓠꓲ ꓮ ꓦ ꓡꓱ ꓐꓳˍ ꓟ ꓚꓳ ꓑꓸ ꓠꓴ꓾ ꓥꓪ ꓦ ꓡꓱ ꓐꓳˍ ꓟ ꓥꓪ ꓤ ꓥꓪ ꓟꓲ ꓠꓴ ꓐꓯ ꓢꓲ ꓣꓳ ꓔꓯ ꓖꓶ ꓠꓲ ꓮ ꓡꓲ ꓐꓯ ꓡ ꓠꓹ ꓔ꓿ ꓢꓴ ꓔꓯ ꓒꓯꓹ ꓤ ꓟ ꓙꓳˍ ꓠꓬ ꓠꓲꓹ ꓞ ꓝꓱꓹ ꓧꓪ ꓝꓱꓹ ꓗꓸ ꓠꓯ ꓢ ꓘꓶꓻ ꓣꓱ ꓔꓯ ꓮ ꓡꓲ ꓗꓷ ꓡꓰ ꓓꓴ ꓟ ꓚ ꓟꓲꓽ ꓕꓳ ꓗꓪ ꓟꓽ ꓐꓯˍ ꓥ꓿ ꓮ ꓡꓲ ꓖꓶ ꓟꓽ ꓚ ꓪ꓿ ꓪꓴꓸ ꓗꓪ ꓕꓲ ꓕꓳ ꓤ ꓟ ꓔꓯ ꓣꓳ ꓔꓯ ꓪꓴꓸ ꓡꓰ ꓐꓯ ꓟꓸ ꓪꓴꓽ ꓡ ꓥ꓿ ꓝꓮꓲ ꓕꓲ ꓟ ꓢꓲ ꓒꓽ ꓬꓰ-ꓢꓴ ꓔꓯ ꓡꓯꓼ ꓫꓴ ꓧꓪ ꓓꓴ ꓟ ꓠꓽ ꓠꓲ ꓟ-ꓕꓲ ꓕꓳ ꓝꓮꓲ ꓕꓲ ꓟ ꓐꓯ ꓓꓽ 6 ꓕꓱ ꓮꓽ ꓘꓶꓸ ꓢꓯꓼ ꓖꓶ ꓕꓲ ꓟ ꓟ ꓗꓪ ꓖꓶ 6 ꓕꓱ 1 ꓝꓲꓸ ꓐꓰ 4 ꓝꓲꓸ ꓗꓪ ꓫꓱꓸ ꓤ ꓟ ꓟꓲꓽ ꓬꓰ ꓟ ꓗꓪ ꓚꓳ ꓠꓲ ꓟꓴꓽ ꓗꓪ ꓡꓯꓼ ꓫꓴ ꓟꓶ ꓓ ꓐꓯ꓿ ꓠꓴ ꓪꓽ ꓠꓬ ꓙꓵꓻ ꓫꓬꓻ ꓟ ꓟꓲꓽ ꓬꓰ ꓕꓯ ꓬꓲ ꓪꓽ ꓡꓰ ꓟꓳꓻ ꓡꓰ ꓝꓲ ꓠꓹ ꓟ ꓡ ꓞꓳ ꓟꓲꓽ ꓙꓬ ꓗꓪ ꓟꓲ ꓓꓳꓽ ꓕꓽ ꓧꓪ ꓕꓽ ꓬꓰ꓿ ꓳ ꓟ ꓔꓯ ꓤ ꓟꓳ ꓠꓴ ꓪꓽ ꓖꓳ ꓡꓱ ꓬꓰ ꓐꓷ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓪꓽ ꓐꓹ ꓐ ꓗꓪ ꓐꓰ ꓡꓯꓼ ꓫꓴ ꓟꓽ ꓟꓶ ꓐꓯꓳ ꓫꓵ꓿ ꓟꓲ ꓓꓳꓽ ꓧꓪ ꓠꓹ ꓟ ꓙꓲˍ ꓟ ꓟꓲꓽ ꓬꓰ ꓟ ꓕꓱ ꓟ ꓖꓶ ꓠꓲ ꓟꓲ ꓓꓳꓽ ꓟꓶ ꓡꓰ ꓕꓯ ꓠꓬꓲ ꓟꓽ ꓪ ꓐꓯꓳ ꓫꓵ꓿ ꓖꓳ ꓡꓱ ꓠꓬꓲ ꓠꓴ ꓪꓽ ꓡꓰ ꓫꓸ ꓢꓴ ꓔꓯ ꓬꓰ ꓙ ꓕꓯ ꓠꓲꓹ ꓟ ꓠꓬꓲꓽ ꓔꓱꓹ ꓜꓲꓽ ꓢꓴ ꓡꓰ ꓐꓰ ꓜꓲꓼ ꓦꓲ ꓗꓪ ꓐꓰ ꓙ ꓖꓴ ꓓꓽ ꓟ ꓗꓪ ꓙꓰ ꓢꓲ ꓠꓲ ꓡ ꓞꓳ ꓡꓰ ꓟꓲ ꓓꓳꓽ ꓖꓶ ꓡ ꓠꓹ ꓟ ꓠꓴ ꓪꓽ ꓟꓲꓽ ꓙꓬ ꓗꓪ ꓐꓽ ꓡ ꓟꓵ ꓠꓬꓲ ꓐꓳ ꓛꓱ ꓕꓳ ꓶ ꓐꓳ ꓠꓲ ꓥꓪ ꓠꓽ ꓕꓱ ꓡꓰ ꓙꓲˍ ꓟ ꓬꓰ ꓦ ꓟꓽ ꓐꓯ ꓠꓲ ꓐꓯˍ ꓟ ꓪꓴꓸ ꓕꓲ ꓫꓵꓽ ꓟ ꓘꓶꓸ ꓐꓯ ꓟꓽ ꓛꓵ ꓐꓯꓳ ꓫꓵ꓿ ꓕꓽ ꓬꓰ ꓐꓯꓳ ꓫꓵ꓿ ꓥꓪ ꓠꓴ ꓪꓽ ꓔꓯ ꓔꓱꓹ ꓔꓱꓹ ꓐꓯ ꓖꓶ ꓠꓬꓲ ꓬꓲ ꓪꓽ ꓡꓯꓼ ꓫꓴ ꓬꓲ ꓪꓽ ꓟꓶ ꓗꓷꓳ꓿ ꓟꓲ ꓓꓳꓽ ꓟ ꓕꓲ ꓕꓲ ꓞꓶꓽ ꓗꓪ ꓕꓲ ꓕꓲ ꓜꓶꓻ ꓗꓪ ꓟꓶ ꓗꓷ ꓟ ꓑꓶꓸ ꓓꓴ ꓬꓲ ꓪꓽ ꓐꓱ ꓠꓬꓲ ꓟ ꓠꓬ ꓟꓽ ꓙꓳ ꓐꓯꓳ ꓫꓵ꓿ ꓖꓳ ꓡꓱ ꓥ ꓟꓲ ꓠꓴ ꓪꓽ ꓠꓬ ꓫꓸ ꓢꓴ ꓔꓯ ꓬꓰ ꓙ ꓕꓯ ꓡꓯꓼ ꓙ ꓕꓲ ꓐꓽ ꓬꓰˍ ꓟ ꓡꓯꓼ ꓶꓸ ꓕꓲ ꓐꓽ ꓔꓯ ꓕꓽ ꓢꓷꓸ ꓡꓰ ꓝꓲ꓿ ꓖꓳ ꓡꓱ ꓠꓬ ꓫꓸ ꓢꓴ ꓔꓯ ꓠꓴ ꓬꓰ ꓙ ꓟ ꓠꓬ ꓘꓴ ꓫꓱ ꓫꓱ ꓗꓪ ꓗꓷ ꓡꓰˍ ꓥꓳ꓿ ꓮꓽ ꓟ ꓡꓰ ꓥꓪ ꓔꓯ ꓫꓸ ꓟꓳ ꓟꓽ ꓐꓯ ꓡ ꓥ ꓗꓷ ꓢꓯꓼ ꓕꓵꓼ ꓗꓷ ꓡꓯ ꓥꓪ ꓗꓷ ꓘꓴ ꓜꓲ ꓞꓳ ꓗꓪ ꓬꓰ ꓗꓷ ꓟ ꓥꓪ ꓔꓯ ꓕꓲ ꓘꓶꓻ ꓡꓰ ꓠꓲ ꓪꓴꓸ ꓓꓵ ꓟꓽ ꓡꓶꓹ ꓡ ꓐꓯ ꓢꓴ ꓙꓳ ꓫꓵ꓿ ꓠꓲꓹ ꓟ ꓕꓽ ꓫꓸ ꓐꓯ ꓫꓵ ꓬꓰ-ꓢꓴ ꓐꓯ ꓟ ꓠꓬ ꓮꓽ ꓟ ꓡꓰ ꓟꓽ ꓟꓳꓻ ꓟ ꓟꓲꓽ ꓠꓬ ꓮꓽ ꓐꓽ ꓟꓳꓻ ꓥ ꓐꓯ ꓫꓵ꓿ ꓠꓴ ꓔꓯ ꓡꓯꓼ ꓫꓴ ꓖꓶ ꓠꓴ ꓟ ꓬꓲ ꓙꓵꓻ ꓛꓲ ꓡ ꓥ꓿ ꓪ ꓜꓲ ꓪꓴꓽ ꓟ ꓠꓴ ꓪ ꓥ꓿ ꓕꓲ ꓑ ꓕꓲ ꓑ ꓙꓲˍ ꓟ ꓬꓲ ꓕꓲ ꓑ ꓕꓲ ꓑ ꓟꓲ ꓓꓳꓽ ꓟꓶ ꓢꓴ ꓟ ꓠꓽ ꓠꓲ ꓬꓲ ꓐꓱ ꓟ ꓠꓬ ꓮꓽ ꓡ ꓟꓽ ꓙꓳ ꓬꓲ ꓖꓳ ꓐꓱ ꓫꓵ꓿ ꓕꓲ ꓗꓪ ꓪ ꓬꓳ ꓐꓱ ꓫꓵ꓿ ꓖꓳ ꓕꓯ ꓘꓴ ꓫꓱ ꓫꓱ ꓗꓪ ꓬꓰ ꓗꓷ ꓟ ꓔꓯ ꓡꓳꓸ ꓟꓳ ꓢꓴ ꓟꓴꓽ ꓗꓪ ꓗꓪ ꓟ ꓠꓴ ꓪꓽ ꓐꓹ ꓐ ꓡꓰ ꓠꓴ ꓪꓽ ꓔꓯ ꓡꓯꓼ ꓫꓴ ꓖꓶ ꓡ ꓥꓳ꓿ ꓠꓴ ꓪꓽ ꓙꓲˍ ꓟ ꓟꓲꓽ ꓬꓰ ꓓꓴ ꓟ ꓔꓯ ꓡꓯꓼ ꓫꓴ ꓖꓶ ꓡ ꓟ ꓕꓱ ꓣꓳ ꓬꓰˍ ꓟ ꓗꓪ ꓚꓳꓸ ꓠꓲ ꓬꓰ ꓓꓳ ꓡ ꓟ ꓙꓲˍ ꓟ ꓟꓲꓽ ꓬꓰ ꓟ ꓣꓳ ꓔꓯ ꓝꓱꓹ ꓖꓶ ꓡ ꓟ ꓦꓬꓼ ꓠꓬꓲ ꓙꓳˍ ꓥ ꓐꓯꓳ ꓫꓵ꓿ ꓪꓴꓸ ꓡꓰ ꓠꓬꓲ ꓙꓲˍ ꓟ ꓟꓲꓽ ꓬꓰ ꓟ ꓗꓪ ꓚꓳꓸ ꓥ ꓟꓲ ꓟꓴꓽ ꓗꓪ ꓡꓯꓼ ꓫꓴ ꓟꓶ ꓓ꓿ ꓫꓸ ꓙꓵ ꓟꓶꓽ ꓙꓵ ꓔꓳꓹ ꓜꓳꓽ ꓟ ꓬꓰ-ꓢꓴ ꓟꓲ ꓑꓶꓸ ꓓꓴ ꓫꓸ ꓙꓵ ꓟꓶꓽ ꓙꓵ ꓔꓳꓹ ꓜꓳꓽ ꓟ ꓖꓶ ꓡꓯꓼ ꓫꓴ ꓓꓽ ꓟ ꓕꓲ ꓟ ꓟꓶ ꓓꓴ ꓥ꓿ 5 ꓕꓱ ꓟ-ꓕꓲ-ꓔꓳ 5 ꓕꓱ 11 ꓝꓲꓸ 12 ꓝꓲꓸ ꓗꓪ ꓕꓲ ꓟ ꓡꓰ ꓓꓴ ꓓꓴ ꓐꓯ ꓠꓲ ꓥ꓿ ꓥꓪ ꓕꓱ 12 ꓞꓲ 11 12 ꓞꓲ ꓗꓪ ꓕꓱ ꓡꓰ ꓐꓯ꓿ ꓥꓪ ꓪꓴꓸ ꓠꓬꓲ ꓢꓴ ꓡꓰ ꓠꓴ ꓪꓽ ꓔꓯ ꓫꓸ ꓝꓲꓸ ꓡ꓾ ꓠꓴ ꓪꓽ ꓔꓯ ꓗꓸ ꓧꓪ꓾ ꓠꓴ ꓪꓽ ꓔꓯ ꓥꓶˍ ꓟ ꓬꓲ ꓫꓵꓹ ꓙꓰ ꓐꓯ ꓡ ꓠꓬ ꓠꓴ ꓪꓽ ꓠꓽ ꓶꓼ ꓙꓳ ꓫꓱꓹ ꓙꓳˍ ꓡꓳ꓿ ꓶꓼ ꓙꓳ ꓫꓱꓹ ꓙꓳˍ ꓡꓳ꓿ ꓠꓴ ꓪꓽ ꓠꓬ ꓠꓲꓹ ꓒꓴ ꓒꓴ ꓗꓹ ꓛꓲ ꓛꓲ ꓔꓬ꓿ ꓮ ꓡꓲꓳ ꓐꓯ ꓠꓬ ꓟꓴꓽ ꓗꓪ ꓗꓪ ꓟ ꓠꓴ ꓪꓽ ꓡꓯꓼ ꓫꓴ ꓠꓽ ꓬꓲ ꓓꓽ ꓟ ꓥ ꓡꓳ꓿ ꓮ ꓡꓲꓳ ꓐꓯ ꓠꓬ ꓠꓴ ꓪꓽ ꓔꓯ ꓧꓶꓸ ꓕꓯ ꓗꓪ ꓟ ꓟꓷꓽ ꓠꓷꓹ ꓝꓸ ꓒ ꓐꓴ ꓔꓯˍ ꓟꓲ ꓢꓴ ꓡꓰ ꓕꓱ ꓡꓱ ꓗꓸ ꓧꓪ ꓗꓷꓳ꓿ ꓕꓱ ꓡꓱ ꓐꓯˍ ꓥ꓿ 10 ꓞꓲ ꓗꓪ ꓖꓳ ꓡꓱ ꓔꓲ ꓕꓲ ꓟ ꓐꓯ ꓙꓵꓻ ꓫꓬ ꓟ ꓪꓴꓸ ꓠꓬꓲ ꓗꓸ ꓧꓪ ꓟ ꓟꓶ ꓢꓴ ꓐꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓪꓴ-ꓢ ꓗꓴꓷꓼ ꓠꓽ ꓬꓲ ꓪꓽ ꓔꓯ ꓟ ꓥ ꓡꓳ꓿ ꓗꓴꓷꓼ ꓕꓲ ꓟ ꓡꓰ ꓖꓶ ꓡ ꓥ꓾ ꓙꓵꓽ ꓪ ꓡꓰ ꓫꓬꓹ ꓖꓶ ꓖꓶ ꓡ ꓥ꓿ ꓮ ꓟꓶ ꓠꓽ ꓢꓴ ꓟꓳꓻ ꓟꓽ ꓟꓵ꓾ ꓮ ꓟꓶ ꓠꓽ ꓣꓳ ꓬꓰ ꓟ ꓔꓯ ꓢꓴ ꓖꓶ ꓟꓽ ꓞꓳ ꓒꓵꓽ ꓡ꓿ ꓣꓳ ꓔꓯ ꓫꓸ ꓟꓳ ꓖꓶ ꓟꓽ ꓐꓯ ꓡ ꓗꓴ ꓠꓲꓹ ꓟ ꓕꓽ ꓣꓳ ꓐꓱ ꓫꓵꓽ ꓠꓲꓹ ꓟ ꓕꓽ ꓙꓬ꓿ ꓐꓹ ꓐ ꓪꓴ-ꓢ ꓠꓬ ꓕꓱ ꓟ ꓮꓽ ꓙꓵ ꓔꓯ ꓟꓳꓻ ꓘꓴꓽˍ ꓥ꓾ ꓮꓽ ꓙꓵ ꓔꓯ ꓬꓲ ꓠꓲ ꓙꓽ ꓖꓶ ꓔꓬ ꓥ ꓐꓯ ꓓꓴ ꓟ ꓥ꓿ ꓝꓮꓲ ꓢꓲ ꓒꓽ ꓬꓰ-ꓢꓴ ꓔꓯ ꓟꓳꓸ ꓒꓳ-ꓡꓳ ꓠꓲ ꓕꓱ ꓡꓱ ꓕꓲ ꓘꓶꓽ ꓐꓯ ꓣꓳ-ꓟ ꓕꓳ 8 ꓕꓱ 17 ꓝꓲꓸ ꓗꓪ꓾ ꓣꓳ-ꓟ ꓕꓳ 8 ꓕꓱ 17 ꓝꓲꓸ ꓗꓪ ꓕꓱ ꓡꓱ ꓐꓯ꓾ ꓣꓳ-ꓟ ꓕꓳ 8 ꓕꓱ 17 ꓝꓲꓸ ꓗꓪ ꓮꓽ ꓟꓯꓹ ꓵ ꓠ ꓔꓳ ꓫꓴ ꓗꓪ ꓕꓲ ꓝꓲꓸ ꓕꓲ ꓪꓯ ꓠꓬ ꓡꓰ ꓬꓲ ꓙꓵꓹ ꓟꓽ ꓙꓳ ꓟꓽ ꓡꓳꓼ ꓟꓽ ꓑꓶꓸ ꓓꓴ ꓥ꓿ ꓣꓳ ꓠꓬ ꓬꓲ ꓤ ꓠꓱ ꓥ꓾ ꓬꓲ ꓤ ꓠꓱ ꓐꓴ ꓥ ꓕꓯ ꓠꓽ ꓮ ꓟꓶ ꓡ ꓢ ꓠꓲ ꓐꓯ ꓢ ꓠꓲ ꓣꓳ ꓠꓬ ꓬꓲ ꓤ ꓠꓱ ꓥ ꓐꓷˍ ꓠꓬ ꓐꓯ ꓫꓵ꓿ ꓪꓴ-ꓢ ꓤ ꓠꓱ ꓥ ꓐꓯ ꓢꓲ ꓬꓲ ꓟꓲ ꓟꓯꓻ ꓢꓴ ꓙꓳˍ꓿ ꓖꓳ ꓡꓱ ꓟꓲ ꓬꓲ ꓤ ꓠꓱ ꓚꓵ ꓚꓵ ꓥ ꓟꓽ ꓥ ꓟ ꓠꓬ ꓬꓲ ꓞꓳ ꓙꓳˍ ꓟ ꓗꓪ ꓐꓰ ꓬꓲ ꓡ ꓞꓳ ꓣꓱꓽˍ ꓟ ꓗꓪ ꓐꓰ ꓙꓲˍ ꓟ ꓬꓲ ꓢꓶꓽ ꓓꓱꓼ ꓟꓽ ꓓꓱꓼ ꓟ ꓗꓪ ꓐꓰ ꓡꓳꓸ ꓓꓳ ꓡ ꓐꓯ ꓬꓰ-ꓢꓴ ꓠꓲ ꓐꓯˍ ꓠꓬ ꓞꓳ ꓙꓲꓽ ꓠꓬ ꓬꓲ ꓬꓰˍ ꓟ ꓙꓲˍ ꓟ ꓬꓰˍ ꓟ ꓗꓪ ꓙꓳ ꓮꓸ ꓫꓵ ꓠꓲꓹ ꓟ ꓙꓳˍ ꓟ ꓡꓳꓸ ꓓꓳ ꓡ ꓐꓯ ꓬꓲ ꓢꓶꓽ ꓓꓱꓼˍ ꓐꓯ ꓫꓵ꓿ ꓙꓲˍ ꓟ ꓟꓲꓽ ꓬꓰ ꓓꓳ ꓡ ꓐꓯ ꓫꓵ꓿ ꓢꓲꓽ ꓫꓬ ꓟ ꓦ ꓗꓪ ꓐꓰ ꓓꓱꓼ ꓓꓳ ꓡ ꓟ ꓬꓲ ꓢꓶꓽ ꓖꓶ ꓙꓳˍ ꓟ ꓥ꓿ ꓣꓳꓽ ꓠꓬ ꓬꓲ ꓤ ꓠꓱ ꓥ ꓐꓷˍ ꓠꓬ ꓡꓯꓼ ꓪ ꓟꓶ ꓢꓴ ꓐꓴ ꓥ ꓡꓳ꓿ ꓪꓴ-ꓢ ꓤ ꓠꓱ ꓥ ꓐꓷ ꓠꓬ ꓣꓳꓽ ꓠꓬ ꓡꓯꓼ ꓪ ꓟꓶ ꓢꓴ ꓥ ꓐꓯˍ꓿ ꓮꓸ ꓫꓵ ꓡꓯꓼ ꓪ ꓟꓶˍ꓿ ꓬꓲ ꓟꓬꓱ ꓓꓳꓽ ꓣꓳꓽ ꓑꓯꓹ ꓟꓶ ꓠꓹ ꓟ ꓬꓲ ꓫꓸ ꓙꓵˍ ꓟ ꓣꓳꓽ ꓑꓯꓹ ꓟꓶ ꓐꓷˍ ꓠꓬ ꓪꓴ-ꓢ ꓡꓯꓼ ꓪ ꓟꓶ ꓢꓴ ꓐꓴ ꓥ ꓢꓲ ꓙꓲ-ꓢꓴ ꓐꓰ ꓡꓯꓼ ꓪ ꓑꓯꓹ ꓟꓶ ꓢꓴ ꓐꓴ ꓥ ꓡꓳ꓿ ꓬꓰ-ꓢꓴ ꓔꓯ ꓟꓲ ꓓꓳꓽ ꓖꓶˍ ꓕꓲ ꓠꓬꓲ ꓟ ꓠꓬ ꓬꓰ-ꓢꓴ ꓟꓲ ꓑꓶꓸ ꓓꓴ ꓢꓴ ꓠꓲ ꓮꓽ ꓔꓳ ꓔꓳ ꓣꓳ ꓔꓯ ꓐꓯ ꓒꓬꓹ ꓣꓳ ꓔꓯ ꓕꓱ ꓡꓱ ꓖꓳ ꓡꓱ ꓟꓽ ꓥ ꓬꓰ ꓮ ꓠꓹ ꓟꓶ ꓲ-ꓓꓲ-ꓬ ꓟꓵꓽ ꓗꓪ ꓮ-ꓩ-ꓣ-ꓗ ꓟꓵꓽ ꓗꓪ ꓪꓴꓸ ꓓꓵ ꓓꓶ ꓠꓲ ꓦ ꓡꓱ ꓢꓴ ꓠꓽ ꓫꓵꓻ ꓟꓶ ꓟꓽ ꓞꓲ ꓢꓰꓼ ꓗꓷ ꓐꓷ ꓟꓽ ꓟꓴ-ꓢꓲ-ꓡꓲ ꓒ ꓠꓲ ꓥ꓿ ꓮꓸ ꓫꓵ ꓝꓴꓲ ꓑꓶꓸ ꓓꓴ ꓟ ꓬꓲ ꓪꓽ ꓠꓬ ꓬꓰ-ꓢꓴ ꓔꓯ ꓙꓵꓻ ꓟ ꓑꓶꓸ ꓓꓴ ꓤ ꓟꓶ ꓤ ꓤ ꓠꓱ ꓤ ꓞꓳ ꓫꓵꓽ ꓤ ꓔꓯ ꓛꓲ ꓒꓯꓹ ꓟ ꓜꓱꓽ ꓢꓲ ꓠꓲ ꓕꓱ ꓡꓱ ꓶꓻ ꓢꓲ ꓠꓲ ꓪꓴꓸ ꓓꓵ ꓟ ꓠꓽ ꓖ ꓟ ꓓꓯꓽ ꓢ ꓒ ꓮ ꓒꓵꓽ ꓕꓲ ꓢꓶꓽ ꓡꓰ ꓤ ꓠꓱ ꓟ ꓔꓯ ꓕꓱ ꓡꓱ ꓬꓰ ꓖꓳ ꓫꓵꓽ꓿ ꓥꓪ ꓟꓲ ꓪꓴꓸ ꓠꓬꓲ ꓠꓴ ꓪꓽ ꓔꓯ ꓮꓽ ꓔꓳ ꓔꓳ ꓬꓰ ꓡ ꓟ ꓠꓬ ꓠꓴ ꓪꓽ ꓠꓬ ꓡꓯꓼ ꓪ ꓟꓶ ꓢꓴ ꓙꓵꓽ ꓪ ꓟꓶˍ ꓕꓲ ꓠꓬꓲ ꓟ ꓠꓴ ꓪꓽ ꓔꓯ ꓥꓪ ꓟꓽ ꓟꓲ ꓡꓰ ꓐꓯꓳ ꓫꓵ꓿ ꓣꓳ ꓠꓬ ꓖꓳ ꓠꓯꓸ ꓛꓲ ꓟꓽ ꓗꓷ ꓡꓰ ꓕꓲ ꓐꓱ ꓐꓱ ꓟ ꓠꓽ ꓠꓲ ꓖꓪ ꓬꓲ ꓝꓮꓲ ꓝꓮꓲ ꓠꓬꓲ ꓝꓲ ꓢꓲ ꓠꓲ ꓖꓪ ꓙꓳ ꓠꓽ ꓠꓲ ꓟꓲ ꓠꓯ ꓘꓴ ꓚꓴ ꓦ ꓙꓳ ꓫꓵꓽ ꓟꓳ ꓒ ꓐꓲ ꓕꓳ ꓗꓪ ꓛꓲ ꓝꓲꓸ ꓖꓶ ꓝꓲ ꓢꓲ ꓠꓲ ꓕꓱ ꓡꓰ ꓛꓲ ꓝꓲꓸ ꓖꓶ ꓕꓽ ꓗꓷ ꓠꓲ ꓢ ꓡ ꓢꓲ ꓠꓲ ꓕꓲ ꓣꓳ ꓕꓲ ꓟ ꓕꓼ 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 ꓐꓯ ꓗꓪ ꓑꓮꓲ ꓖꓴ ꓮ ꓟꓶ ꓕꓲ ꓜꓴ ꓡ ꓕꓲ ꓗꓪ ꓝꓮꓲ ꓠꓬ ꓝꓲ ꓕꓼ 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 ꓐꓶ ꓢꓰꓽ ꓮꓸ ꓫꓵ ꓝꓴꓲ ꓙꓳ ꓝꓴꓲ ꓟꓽ ꓙꓳ꓿ ꓬꓰ-ꓢꓴ ꓔꓯ ꓙꓵꓻ ꓢꓴ ꓥ ꓐꓯ ꓟ ꓕꓲ ꓕꓲ ꓘꓶꓽ ꓑꓶꓸ ꓓꓴ ꓕꓱ ꓡꓱ ꓔ ꓓꓴ ꓟ ꓬꓰ-ꓢꓴ ꓔꓯ ꓒꓳꓹ ꓟꓽ ꓫꓳ꓿ ꓧꓶꓸ ꓕꓯ ꓟ ꓮꓲ-ꓢꓲ ꓟ ꓫꓲ-ꓡꓲ-ꓬ ꓟꓵꓽ ꓗꓪ ꓘꓶꓸ ꓪꓽ ꓠꓬꓲ ꓔꓬ ꓕꓯ ꓐꓯ ꓞꓲꓼ ꓢꓲꓽ ꓢꓲ ꓟ ꓖꓪꓽ ꓝꓲ ꓢꓲ ꓠꓲ ꓛꓲ ꓝꓲꓸ ꓖꓶ ꓢꓲ ꓠꓲ ꓮ ꓕꓽ ꓟ ꓠꓲ ꓑꓳ ꓤ ꓑꓳ ꓪꓴꓸ ꓓꓵ ꓓꓶ ꓠꓬꓲ ꓟ ꓠꓽ ꓖꓶ ꓛꓳꓽ ꓡꓰ ꓛꓳꓽ ꓟꓽ ꓑꓶꓸ ꓠ ꓛꓲ ꓬꓴ-ꓕꓴ ꓗꓪ ꓖꓶ ꓓꓳˍ ꓟ ꓣꓳ ꓬꓲ ꓠꓬꓲ ꓡꓰ ꓬꓲ ꓠꓬꓲ ꓘꓳ ꓟꓽ ꓙꓲ ꓔ ꓪꓳ ꓫꓵ꓿ ꓕꓱ ꓡꓱ ꓟꓳˍ ꓕꓯ ꓟꓲ ꓟꓽ ꓠ ꓟ ꓬꓲ ꓙꓱꓽ ꓕꓱ ꓫꓵꓽ ꓔꓯ ꓕꓽ ꓛꓳꓽ ꓐꓯꓳ ꓫꓵ꓿ ꓢꓴ ꓖꓳ ꓡꓱ ꓔꓳꓹ ꓜꓳꓽ ꓔꓬ ꓐꓯ ꓫꓵ꓿ ꓬꓰ-ꓢꓴ ꓟꓲ ꓑꓶꓸ ꓓꓴ ꓬꓰ-ꓢꓴ ꓠꓬ ꓖꓳ ꓟ ꓔꓯ ꓢꓷꓸˍ ꓟ ꓑꓶꓸ ꓓꓴ ꓕꓲ ꓠꓬꓲ ꓠꓽ ꓫꓸ ꓙꓵ ꓟꓶ ꓙꓵ ꓟ ꓥꓪ ꓟꓲ ꓑꓶꓸ ꓓꓴ ꓠꓴ ꓪꓽ ꓔꓯ ꓖꓶ ꓔꓶꓹ ꓕꓯ ꓡ ꓟ ꓥ ꓟ ꓑꓶꓸ ꓓꓴ ꓮ ꓡꓲ ꓐꓯ ꓬꓲ ꓟꓲ ꓓꓳꓽ ꓣꓳ ꓑꓯꓹ ꓟꓶ ꓠꓹ ꓟ ꓬꓲ ꓫꓸ ꓙꓵ ꓟ ꓣꓳ ꓑꓯꓹ ꓟꓶ ꓐꓷˍ ꓠꓬ ꓪꓴ-ꓢ ꓡꓯꓼ ꓪ ꓟꓶ ꓢꓴ ꓐꓴ ꓥ ꓢꓲ ꓙꓲ-ꓢꓴˍ ꓐꓰ ꓡꓯꓼ ꓪ ꓑꓯꓹ ꓟꓶ ꓢꓴ ꓐꓴ꓾ ꓪꓴ-ꓢ ꓗꓪ ꓐꓰ ꓡꓯꓼ ꓪ ꓟꓶˍ ꓙꓲ-ꓢꓴˍ ꓐꓰ ꓡꓯꓼ ꓪ ꓑꓯꓹ ꓡꓯꓽ ꓘꓳˍ ꓬꓲ ꓔꓯ ꓖꓶˍ ꓟ ꓣꓳ ꓔꓯ ꓖꓶ ꓐꓹ ꓖꓶˍ ꓥ ꓐꓯꓳ ꓫꓵ꓿ ꓕꓱ ꓟ ꓓꓯꓽ ꓢꓲ ꓙꓲˍ ꓟ ꓟꓽ ꓙꓳ ꓛꓳ ꓒꓯꓹ ꓐꓴ꓿ ꓖꓳ ꓡꓱ ꓠꓬꓲ ꓒꓴ ꓙꓳ ꓢꓴ ꓠꓬ ꓒꓴ ꓙꓳˍ ꓟ ꓦꓬꓼ ꓠꓬꓲ ꓗꓪ ꓫꓸ ꓢꓴ ꓔꓯ ꓐꓱ ꓖꓶ ꓟꓴꓽ ꓗꓪ ꓡꓯꓼ ꓫꓴ ꓮꓽ ꓘꓶꓸ ꓧꓪ꓿ ꓕꓲ ꓕꓲ-ꓟꓳ-ꓕꓲ-ꓪꓴ ꓕꓳ ꓶ ꓛꓳꓼ ꓕꓱ ꓗꓪ ꓔꓱꓹ ꓠꓬꓲ ꓥ꓿ ꓕꓲ ꓕꓲ-ꓟꓳ-ꓕꓲ-ꓪꓴ ꓕꓳ ꓶ ꓛꓳꓼ ꓕꓱ ꓗꓪ ꓪꓴꓸ ꓗꓪ ꓮꓽ ꓟꓬꓹ ꓐꓯ ꓔ ꓟ ꓙꓳˍ꓿ ꓕꓲ ꓕꓱ ꓗꓪ ꓚꓴꓸ ꓤ ꓟꓶ ꓠꓬꓲꓽ ꓪꓯꓼ ꓐꓯ ꓮꓽ ꓘꓶꓸ ꓙꓵꓹ ꓫꓵꓽ꓿ ꓪꓴꓸ ꓡꓰ ꓖꓶ ꓞꓲ ꓫꓵꓽ ꓞꓲ ꓦꓰꓼ ꓞꓲ ꓗꓴ ꓝꓲꓸ ꓟ ꓕꓲ ꓪꓯꓼ ꓠꓲ ꓥ꓿ ꓞꓳ ꓐꓳ ꓐꓴ ꓔꓯ ꓐꓯˍ ꓟ ꓟꓬꓽ ꓫꓵ꓿ ꓬꓲ ꓟꓲ ꓣꓳ ꓞꓳ ꓐꓳ ꓠꓬ ꓟꓽ ꓙꓳˍ꓿ ꓜꓽ ꓡꓳꓽ ꓓꓳ ꓡꓳ ꓪꓴ-ꓢ ꓟꓲꓽ ꓬꓰ ꓠꓹ ꓟ ꓬꓰ ꓪꓴꓽ ꓡꓯꓼ ꓞꓲ ꓟꓽ ꓡꓯꓼ ꓞꓲˍ ꓡꓰ꓿ ꓖꓳ ꓡꓱ ꓥ ꓟꓲ ꓬꓲ ꓐꓯˍ ꓟ ꓠꓬ ꓞꓳ ꓐꓳ ꓐꓴ ꓔꓯ ꓡꓯꓼ ꓠꓬꓲ ꓖꓴ ꓢꓲ ꓐꓯ ꓫꓵꓽ ꓠꓴ ꓪꓽ ꓞꓳ ꓐꓳ ꓕꓲ ꓐꓴ ꓟ ꓡ-ꓢ-ꓣꓴ ꓔ ꓔꓲ ꓞꓳ ꓐꓳ ꓒꓽ ꓟꓸ ꓟꓲ ꓟ ꓔꓯ ꓓꓵꓽ ꓙ ꓛꓲ ꓝꓲ ꓠꓲꓹ ꓫꓵˍ ꓟꓽ ꓢꓷꓸ ꓥ꓿ ꓕꓱ ꓡꓱ ꓐꓯꓳ ꓫꓵꓽ꓿ ꓕꓱ ꓕꓲ ꓜꓶꓻ ꓗꓪ ꓟ ꓞꓳ ꓐꓳ ꓐꓴ ꓔꓯ ꓠꓬ ꓕꓽ ꓠꓲꓹ ꓘꓹ ꓠꓯꓹ ꓟ ꓐꓰ ꓦ ꓡꓱ ꓐꓳ ꓟꓽ ꓓ ꓟ ꓒꓴ ꓤ ꓫꓵ ꓤ ꓔꓯ ꓕꓽ ꓥꓳ ꓡꓳꓸ ꓠꓯꓹ ꓟ ꓐꓰ ꓣꓳ ꓗꓹ ꓛꓲ ꓓꓴ ꓮꓽ ꓙꓵ ꓒ ꓐꓲ ꓒ ꓡꓶꓽ ꓖꓶ ꓡ ꓢꓴ ꓪꓴ-ꓢ ꓔꓯ ꓡꓰ ꓥꓳ ꓡꓳꓸ ꓠꓯꓹ ꓟ ꓟꓸ ꓖꓶ꓿ ꓕꓱ ꓟ ꓠꓬ ꓦ ꓡꓱ ꓔꓬ ꓟ ꓞꓳ ꓐꓳ ꓐꓴ ꓔꓯ ꓐꓯˍ ꓐꓷ꓿ ꓟꓽ ꓦ ꓡꓱ ꓔꓬ ꓟ ꓔꓯ ꓟꓽ ꓐꓯ ꓔꓬ꓿ ꓦ ꓡꓱ ꓢꓴ ꓒꓵꓽ ꓘꓴꓽ ꓗꓪ ꓖꓶ ꓞꓳ ꓐꓳ ꓕꓲ ꓐꓱ ꓙꓳˍ꓿ ꓞꓳ ꓐꓳ ꓕꓲ ꓐꓱ ꓙꓳˍ ꓕꓽ ꓠꓽ ꓠꓲ ꓪꓴꓸ ꓕꓶꓻ ꓔꓯ ꓐꓯ ꓠꓬꓲˍ ꓐꓷ꓿ ꓠꓴ ꓒꓴ ꓙꓳˍ ꓐꓯ ꓢꓲ ꓕꓽ ꓘꓶꓽ ꓘꓹ ꓥ꓿ ꓠꓴ ꓕꓲ ꓫꓵꓽ ꓖꓳ ꓫꓵꓽ ꓙꓳˍ ꓥꓪ ꓡꓳꓼ ꓥꓪꓽ ꓗꓸ ꓙꓳˍ ꓞꓲ ꓗꓸ ꓙꓳˍ ꓕꓽ ꓐꓯ ꓐꓱ ꓫꓵꓽ ꓥ꓿ ꓥ ꓠꓬ ꓥꓪ ꓒꓴ ꓕꓲ ꓠꓬ ꓙꓳˍ ꓕꓲ ꓐꓱ ꓠꓽ ꓘꓶꓸ ꓘꓶꓽ ꓘꓹ ꓫꓱ ꓚꓬꓴ ꓫꓵꓽ꓿ ꓢꓴ ꓖꓽ ꓙꓬ ꓗꓪ ꓬꓲ ꓒꓵꓽ ꓶ ꓕꓱ ꓟ ꓶꓻ ꓟꓸ ꓖꓶ ꓠꓲꓹ ꓫꓵ ꓫꓬꓹ ꓠꓹ ꓥꓪ ꓕꓱ ꓡꓱ ꓶꓼ ꓛꓳˍ ꓟ ꓐꓯ ꓠꓲ ꓟꓽ ꓶꓼ ꓛꓳ ꓢꓴ ꓕꓲ ꓜꓴ ꓟ ꓢꓲꓽ ꓛꓲ ꓫꓵˍ ꓠꓯ ꓖꓯ ꓠꓴ ꓪꓴꓸ ꓠꓬꓲ ꓔꓲ ꓶꓼ ꓛꓳˍ ꓕꓯ ꓥꓪ ꓠꓴꓽ ꓔꓯ ꓶꓻ ꓕꓲ ꓐꓱ ꓢꓲ ꓩꓴ ꓡ ꓓꓴ ꓐꓯ ꓢꓲ ꓡ ꓟꓽ ꓢꓲ ꓩꓴ ꓡ ꓠꓴ ꓔꓯ ꓠꓬꓲ ꓙꓳ ꓠꓽ ꓠꓴ ꓘꓶꓽ ꓘꓹ ꓠꓲ ꓕꓱ ꓗꓪ ꓥꓪ ꓠꓴꓽ ꓔꓯ ꓚ ꓟꓸ ꓠꓬꓲ ꓓꓴ ꓟ ꓟꓽ ꓫꓸ ꓔꓳˍ ꓠꓴ ꓐꓯ ꓐꓯ ꓠꓲꓹ ꓫꓵˍ ꓟ ꓕꓱ ꓡꓯꓼ ꓥꓳ ꓥ꓿ ꓠꓴ ꓔꓯ ꓶꓻ ꓕꓲ ꓔ ꓗꓴ ꓠꓯ ꓧꓶꓸ ꓕꓯ ꓐꓲ ꓖꓰ ꓞꓲ ꓐꓯ ꓓꓴ ꓟ ꓟꓶ ꓟꓯ-ꓘꓳ-ꓢꓳ-ꓩ ꓫꓸ ꓒ ꓕꓲ ꓟ ꓟ ꓖꓶ ꓢꓴ ꓔꓯ ꓖꓶ ꓮꓽ ꓘꓶꓸ ꓬꓰ ꓙꓳ꓿ ꓪꓴꓸ ꓡꓰ ꓖꓶ ꓦ ꓡꓱ ꓢꓴ ꓔꓯ ꓟꓽ ꓬꓰ ꓙ꓿ ꓥꓶˍ ꓟ ꓬꓰˍ ꓟ ꓔꓯ ꓡꓰ ꓬꓰ ꓙ ꓟ ꓙꓳ꓿ ꓕꓱ ꓡꓱ ꓫꓵꓽ ꓟꓯꓻ ꓙꓳ꓿ ꓮ ꓟꓶ ꓩꓰ-ꓢꓴ-ꓐꓴ ꓬꓲ ꓢꓲ ꓒꓽ ꓟ ꓖꓶ ꓠꓲ ꓜꓲ-ꓗꓷ-ꓐꓷ ꓐꓯ ꓢꓴ ꓕꓲ ꓣꓳ ꓟ ꓖꓶ ꓠꓲ ꓒꓴ ꓙꓳ ꓦ ꓡꓱ ꓢꓴ ꓔꓯ ꓮꓽ ꓘꓶꓸ ꓗꓸ ꓧꓪ꓿ ꓬꓲ ꓔꓯ ꓠꓽ ꓬꓲ ꓢꓯꓹ ꓒ ꓡ ꓙꓳ꓿ ꓞꓳ ꓫꓸ ꓔꓯ ꓬꓰ ꓙ꓿ ꓞꓳ ꓫꓸ ꓔꓯ ꓬꓰ ꓙ ꓐꓯ ꓖꓶ ꓠꓲ ꓥꓶˍ ꓟ ꓔꓯ ꓛꓱꓽ ꓗꓪ ꓬꓰˍ ꓟ ꓕꓲ ꓛꓱꓽ ꓕꓲ ꓜꓴꓽ ꓟ ꓔꓯ ꓡꓰ ꓒꓴ ꓔꓳꓹ ꓙ ꓫꓵꓽ꓿ ꓒꓳ-ꓡꓳ ꓐꓯˍ ꓟ ꓠꓬ ꓦ ꓡꓱ ꓢꓴ ꓒꓱ ꓗꓴꓽ ꓗꓪ ꓠꓬ ꓢꓯꓼ ꓖꓶ ꓐꓯꓳ ꓫꓵꓽ꓿ ꓒꓴ ꓕꓽ ꓧꓪ ꓟꓽ ꓐꓯˍ꓾ ꓞꓳ ꓐꓳ ꓕꓽ ꓬꓰ ꓟꓽ ꓐꓯˍ꓿ ꓪꓴꓸ ꓡꓰ ꓟꓲ ꓒꓴ ꓫꓵꓻ ꓕꓱ ꓟ ꓙꓳ ꓡꓰ ꓟ ꓮꓽ ꓕꓲ ꓗꓸ ꓘꓳ ꓡꓰ ꓕꓯ ꓕꓱ ꓟ ꓔꓯ ꓕꓽ ꓠꓲꓹ ꓪꓴꓽ ꓢ ꓡꓰ ꓝꓲ꓿ ꓕꓱ ꓟ ꓔꓯ ꓡꓰ ꓕꓽ ꓪꓽ ꓪꓴꓽ ꓘꓳ ꓟꓴꓽ ꓗꓪ ꓡꓯꓼ ꓫꓴ ꓧꓪ꓿ ꓞꓲ ꓬꓲꓼ ꓝꓲ ꓗꓪ ꓝꓮꓲ ꓠꓬ꓾ ꓝꓮꓲ ꓠꓬ ꓬꓲ ꓪꓽ ꓠꓬ ꓙꓲˍ ꓟ ꓟꓲꓽ ꓬꓰˍ ꓟ ꓗꓪ ꓞꓳ ꓐꓳ ꓬꓰ ꓠꓯꓹ ꓟ ꓐꓰ ꓫꓱꓸ ꓤ ꓓꓴ ꓐꓱ ꓶˍ ꓐꓰ ꓐꓱ ꓖꓶˍ ꓟ ꓟꓲꓽ ꓗꓪ ꓠꓲꓹ ꓡꓳ ꓠꓯꓹ ꓟ ꓟꓸ ꓖꓶ꓿ ꓫꓱꓸ ꓤ ꓟ ꓟꓲꓽ ꓐꓱ ꓖꓶ ꓠ ꓔꓳꓸ ꓫꓵꓽ꓿ ꓢꓴ ꓔꓯ ꓟꓲ ꓠꓴ ꓪꓽ ꓔꓲ ꓗꓸ ꓘꓳ ꓡꓰ ꓠꓬ ꓟꓽ ꓗꓸ ꓘꓳ ꓢꓴ ꓟ ꓔꓯ ꓖꓳ ꓔꓴ ꓠꓹ ꓟ ꓐꓱ ꓢꓴ ꓔꓯ ꓟꓲ ꓓꓵꓽ ꓙ ꓛꓲ ꓝꓲ꓿ ꓢꓴ ꓐꓱ ꓶ ꓓꓵꓽ ꓙ ꓙ ꓚꓲ ꓛꓬ ꓐꓱ ꓶ ꓡꓰ ꓕꓽ ꓓꓵꓽ ꓙ ꓐꓯˍ ꓟ ꓒꓳ-ꓡꓳ ꓠꓲꓹ ꓐꓯˍ ꓟ ꓖꓶ ꓗꓳ-ꓡꓳ-ꓫꓵ ꓕꓳ ꓗꓪ ꓖꓶ ꓕꓱ ꓡꓱ ꓐꓯ ꓔ ꓟ ꓙꓳˍ꓿ ꓕꓱ ꓡꓱ ꓬꓰˍ ꓠꓬ ꓡ ꓠꓹ ꓟ ꓤꓶꓻ ꓠꓯꓸꓼ ꓗꓪ ꓬꓲ ꓪꓽ ꓚꓲ ꓛꓬ ꓐꓱ ꓶ ꓥ ꓡ ꓠꓹ ꓟ ꓤꓶꓻ ꓟꓴꓽ ꓗꓪ ꓗꓪ ꓟ ꓔꓯ ꓐꓱ ꓫꓵ꓿ ꓡ ꓠꓹ ꓟ ꓤꓶꓻ ꓗꓪ ꓬꓲ ꓪꓽ ꓚꓲ ꓛꓬ ꓐꓱ ꓶ ꓙꓲˍ ꓟ ꓒꓱ ꓶ ꓦꓲ ꓚꓰ ꓜꓶꓻ ꓟꓶˍ ꓥꓳ ꓐꓯˍ꓿ ꓦꓲ ꓚꓰ ꓜꓶꓻ ꓟꓶ ꓡꓰˍ ꓥꓳ꓿ ꓬꓰˍ ꓟ ꓟꓲꓽ ꓗꓪ ꓐꓰ ꓦꓲ ꓚꓰ ꓜꓶꓻˍ ꓥ꓿ ꓢꓯꓼ ꓟꓬ ꓔꓯ ꓟꓽ ꓐꓯ ꓔꓬ꓿ ꓟꓴꓽ ꓗꓪ ꓦꓲ ꓔꓯ ꓐꓯ ꓔꓬ ꓫꓵ꓿ ꓮ ꓡꓲꓳ ꓫꓵꓽ ꓦꓲ ꓗꓪ ꓔꓬ ꓐꓯ꓿ ꓮ ꓡꓲꓳ ꓫꓵꓽ ꓦꓲ ꓗꓪ ꓔꓬ ꓠꓹ ꓟ ꓠꓬ ꓣꓳ ꓮ ꓟꓶ ꓕꓲ ꓕꓲ ꓜꓶꓻ ꓗꓪ ꓖꓳ ꓟ ꓔꓯ ꓓꓵꓽ ꓙ ꓛꓲ ꓢꓲ ꓠꓲ ꓟꓴꓽ ꓗꓪ ꓡꓯꓼ ꓫꓴ ꓮꓽ ꓘꓶꓸ ꓧꓪ ꓠꓽ ꓔ꓿ ꓖꓳ ꓡꓱ ꓢꓲ ꓬꓲ ꓪꓽ ꓠꓬ ꓢꓯꓼ ꓟꓬ ꓚꓵ ꓔꓯ ꓣꓳ ꓟꓶ ꓡꓰˍ ꓥꓳ꓿ ꓢꓯꓼ ꓟꓬ ꓚꓵ ꓔꓯ ꓣꓳ ꓟꓶ ꓡꓰ ꓟ ꓠꓬ ꓬꓲ ꓪꓽ ꓬꓰˍ ꓟ ꓖꓶ ꓟꓴꓽ ꓗꓪ ꓦꓲ ꓐꓱ ꓶ ꓠꓬꓲ ꓟ ꓔꓯ ꓠꓲꓹ ꓟ ꓥꓳ ꓢꓲ ꓕꓱ ꓗꓪ ꓟꓬꓽ ꓘꓶꓸ ꓬꓰ ꓔꓬ ꓟ ꓑꓶꓸ ꓓꓴ ꓢꓯꓼ ꓟꓬ ꓚꓵ ꓔꓯ ꓣꓳ ꓟꓶ ꓢꓴ ꓟ ꓥꓳ ꓐꓯ ꓓꓴ ꓟ ꓕꓱ ꓡꓱ ꓡꓳꓸ ꓓꓳ ꓡ ꓥ ꓐꓯꓳ꓿ ꓬꓲꓼ ꓤ ꓠꓬꓲ ꓤ ꓐꓴ꓾ ꓣꓳ ꓠꓬ ꓪꓴ-ꓢ ꓟꓲꓽ ꓗꓪ ꓑꓯꓹ ꓡꓯꓽ ꓘꓳ ꓟ ꓠꓬ ꓬꓲ ꓙꓵꓹ ꓪꓴ-ꓢ ꓔꓯ ꓖꓶ ꓠ ꓠꓬꓲ ꓜꓽ ꓪꓳꓽ ꓡꓳ ꓗꓪ ꓚꓲ ꓢꓴ ꓔꓯ ꓐꓱ ꓖꓶ ꓠ꓾ ꓖꓪꓽ ꓫꓵꓽ ꓖꓪꓽ ꓙꓲꓽ ꓗꓪ ꓚꓳ ꓠꓲ ꓐꓱ ꓖꓶ ꓠ ꓥ꓾ ꓝꓮꓲ ꓒꓴ ꓫꓵ ꓗꓪ ꓚꓳ ꓖꓶ ꓐꓱ ꓖꓶ ꓠ꓾ ꓡꓲ ꓟꓽ ꓥꓪ ꓟ ꓕꓲ ꓟ ꓠꓬ ꓟꓲꓽ ꓬꓰ ꓙ ꓟ ꓦꓲ ꓑꓲꓸ ꓠ ꓔꓯ꓾ ꓦꓲ ꓕꓴꓽ ꓠ ꓔꓯ꓾ ꓮꓸ ꓫꓵ ꓬꓰ ꓠ ꓔꓯ꓾ ꓮꓸ ꓙꓬ ꓓꓽ ꓙ ꓠ ꓔꓯ꓾ ꓜꓽ ꓚꓬꓴ ꓠ ꓔꓯ꓾ ꓬꓲ ꓟ ꓟꓲꓽ ꓗꓪ ꓚꓳ ꓠꓲ ꓢꓴ ꓔꓯ ꓖꓶ ꓕꓱ ꓡꓱ ꓬꓰ ꓙ ꓔ ꓙ ꓖꓳ ꓔꓴ ꓙ ꓟ ꓣꓳ ꓖꓶ ꓕꓱ ꓡꓱ ꓟꓴꓽ ꓗꓪ ꓡꓯꓼ ꓫꓴ ꓧꓪ ꓓꓴ ꓬꓲ ꓚꓱꓹ ꓕꓱ ꓟ ꓓꓯꓽ ꓢꓲ ꓖꓶ ꓙꓳˍ ꓥꓳ꓿ ꓒꓴ ꓫꓵ ꓔꓲ ꓓꓰ ꓖꓶ ꓟ ꓖꓶ ꓕꓱ ꓟ ꓥꓳ ꓟꓽ ꓥ꓿ ꓟꓴꓽ ꓖꓪ ꓖꓪ ꓫꓱꓸ ꓖꓶ ꓢꓴ ꓐꓱ ꓪꓽ ꓘꓴ ꓙ ꓟ ꓟꓬꓽ ꓟꓬꓸ ꓕꓱ ꓡꓱ ꓙꓳˍ ꓥ꓿ ꓐꓹ ꓐ ꓪꓴ-ꓢ ꓥꓪ ꓠꓬ ꓐꓶꓽ ꓟꓵꓽ ꓗꓪ ꓖꓰ ꓟꓽ ꓠ ꓖ ꓗꓷ ꓪꓽ ꓠꓬ ꓘꓴ ꓠꓸ ꓐꓯ ꓢꓲ ꓪꓽ ꓘꓴ ꓙ ꓖꓶ꓿ ꓕꓱ ꓟ ꓖꓶ ꓠꓲ ꓮꓽ ꓘꓶꓸ ꓒꓵꓽˍ ꓟ ꓥꓳ꓿ ꓟꓴꓽ ꓗꓪ ꓝꓲ ꓓꓴ ꓡꓳꓸ ꓙ ꓟ ꓑꓶꓸ ꓓꓴ ꓕꓱ ꓗꓪ ꓫꓵꓻ ꓓꓰ ꓮꓽ ꓡ ꓫꓵꓻ ꓓꓰ ꓓꓰꓽˍ ꓟ ꓗꓪ ꓛꓲ ꓕꓽ ꓪꓽ ꓘꓴ ꓙ ꓢꓴ ꓠꓲ ꓘꓴ ꓙ ꓟ ꓑꓶꓸ ꓓꓴ ꓮꓽ ꓤ ꓕꓱ ꓡꓱ ꓚꓬꓴ ꓓꓳ ꓡꓰ ꓢꓲ ꓠꓲ ꓬꓲ ꓟꓽ ꓢꓷꓸ ꓠꓲ ꓮꓸ ꓫꓵ ꓑꓶꓸ ꓓꓴ ꓚꓬꓴ ꓓꓳ ꓡ ꓟ ꓪꓴ-ꓢ ꓡꓰ ꓢꓷꓸ ꓪꓴ ꓫꓵ꓿ ꓪꓽ ꓘꓴˍ ꓟ ꓗꓪ ꓐꓰ ꓚꓬꓴ ꓟꓶˍ ꓟ ꓠꓻ ꓞꓳ ꓐꓱ ꓪꓽ ꓘꓴˍ ꓟ ꓬꓲ ꓫꓵꓹ ꓙꓰ ꓕꓱ ꓡꓱ ꓙꓳˍ ꓥ꓿ ꓬꓲꓼ ꓤ ꓠꓬꓲ ꓤ ꓐꓴ꓾ ꓬꓰ-ꓢꓴ ꓠꓬ ꓬꓲꓼ ꓡ ꓓꓴ ꓬꓰꓳ꓾ ꓟꓽ ꓟꓶ ꓫꓵꓻ ꓠꓬ ꓛꓲ ꓡ ꓓꓴ ꓬꓰ ꓥ꓿ ꓛꓲ ꓡ ꓕꓯ ꓠꓴ ꓔꓯ ꓥꓪ ꓔꓯ ꓘꓴ ꓡ ꓓꓴ ꓬꓰ꓾ ꓶꓻ ꓡꓯꓼ ꓢꓪꓸ ꓡ ꓓꓴ ꓬꓰ꓿ ꓶꓻ ꓡꓯꓼ ꓢꓪꓸ ꓓꓴ ꓟ ꓠꓽ ꓠꓲ ꓠꓴ ꓢꓯꓼ ꓟꓬ ꓟꓶˍ ꓟ ꓔꓯ ꓶꓻ ꓡꓯꓼ ꓟꓽ ꓢꓪꓸ ꓡ꓿ ꓢꓯꓼ ꓟꓬ ꓟꓶ ꓢꓴ ꓔꓯ ꓡꓰ ꓐꓯ ꓡꓰ ꓥ ꓬꓲ ꓕꓲ ꓗꓪ ꓢꓯꓼ ꓟꓬ ꓟꓶ ꓕꓽ ꓠꓽ ꓠꓲ ꓢꓯꓼ ꓟꓬ ꓟꓶ ꓢꓴ ꓐꓴ ꓗꓳ ꓡꓳ ꓗꓪ ꓠꓴ ꓔꓯ ꓫꓵꓽ ꓬꓰ ꓖꓶˍ ꓐꓯ꓾ ꓠꓴ ꓮ ꓡꓲꓳ ꓫꓵꓽ ꓠꓴ ꓔꓯ ꓙꓵꓽ ꓪ ꓖꓶˍ ꓐꓯ꓾ ꓠꓴ ꓬꓰˍ ꓟ ꓥꓪ ꓬꓰˍ ꓟ ꓦ ꓡꓱ ꓐꓳˍ ꓟ ꓟꓲꓽ ꓬꓰ ꓢꓴ ꓥ ꓟ ꓗꓪ ꓚꓳꓸ ꓠꓲ ꓠꓬ ꓫꓬꓹ ꓖꓶ ꓕꓯ ꓳꓸ ꓟ ꓔꓯ ꓚꓲ ꓚ ꓢꓲ ꓟꓲ ꓓꓳ ꓡ ꓕꓯ ꓠꓬꓲꓸ ꓟ ꓔꓯ ꓕꓲ ꓪꓽ ꓟꓲ ꓓꓳ ꓖꓶ ꓡ ꓓꓴ ꓬꓰ꓾ ꓠꓬꓲꓸ ꓗꓪ ꓕꓲ ꓪꓽ ꓡꓯꓼ ꓫꓴ ꓖꓶ ꓓꓴ ꓬꓰ ꓐꓷ꓿ ꓮ ꓕꓯ ꓣꓳ ꓠꓬ ꓬꓰ-ꓢꓴ ꓔꓯ ꓢꓲ ꓪ ꓡꓰ ꓟꓯꓸ ꓠꓽ ꓠꓲ ꓣꓳ ꓖꓶ ꓡꓯꓼ ꓪ ꓟꓶ ꓢꓴ ꓒꓬꓱꓼ ꓡ ꓥꓳ꓿ ꓬꓰ-ꓢꓴ ꓐꓰ ꓡꓯꓼ ꓪ ꓑꓯꓹ ꓟꓶ ꓢꓴ ꓥꓳ꓿ ꓮ ꓕꓯ ꓢꓲꓽ ꓫꓬ ꓔꓳ ꓗꓪ ꓣꓳ ꓡꓳꓸ ꓠꓬꓲ ꓕꓯ ꓥꓪ ꓡꓳꓸ ꓓꓳ ꓡ ꓟ ꓠꓬ ꓙꓵꓽ ꓪꓴꓸ ꓛꓴꓽ ꓡꓲ ꓫꓵꓽ ꓟꓳˍ꓿ ꓕꓱ ꓟ ꓓꓯꓽ ꓢꓲ ꓖꓶ ꓙꓳˍ ꓙꓳˍ ꓐꓷˍ ꓥꓳ꓿ ꓥꓪ ꓡꓲ ꓫꓵꓽ ꓠꓬ ꓫꓵꓽ ꓫꓬ ꓡꓰ ꓟꓳˍ ꓟ ꓠꓬ ꓔꓱꓹ ꓜꓳꓽˍ ꓟ ꓢꓯꓼ ꓟꓬ ꓪꓴꓸ ꓛꓴꓽ ꓠꓬꓲꓽ ꓕꓲ-ꓟꓳ-ꓕꓲ-ꓪꓴ ꓕꓳ ꓶ ꓡꓲ ꓕꓱ ꓦꓰꓼ ꓞꓲ ꓗꓪ ꓕꓱ ꓡꓱ ꓐꓯˍ ꓥ꓿ ꓢꓯꓼ ꓟꓬ ꓪꓴꓸ ꓛꓴꓽ ꓬ-ꓗꓴ ꓕꓳ ꓶ ꓕꓲ ꓕꓱ ꓞꓲ ꓠꓬꓲꓽ ꓞꓲ ꓢꓯꓼ ꓟꓬ ꓪꓴꓸ ꓛꓴꓽ ꓖꓶ ꓙꓳˍ ꓢꓲꓽ ꓐꓷ꓿ ꓮ ꓕꓯ ꓟꓲ ꓓꓳꓽ ꓟꓲ ꓓꓳꓽ ꓪꓴꓸ ꓛꓴꓽ ꓕꓲ ꓒꓲ-ꓕꓱ ꓕꓳ ꓶ ꓥꓪꓽ ꓕꓱ ꓡꓰ ꓝꓲ ꓗꓪ ꓟꓲ ꓓꓳꓽ ꓪꓴꓸ ꓛꓴꓽ ꓟꓶˍ ꓥ ꓐꓯˍ꓿ ꓮ ꓕꓯ ꓕꓲ ꓞꓲꓼ ꓕꓲ ꓑ ꓧꓳꓽ ꓬꓲ ꓟꓽ ꓓ ꓟ ꓧꓪꓸ ꓡꓰˍ ꓟ ꓪꓴꓸ ꓛꓴꓽ ꓕꓲ ꓘꓳ ꓡꓱ ꓕꓱ ꓕꓳ ꓶ ꓗꓴꓸ ꓕꓱ ꓠꓬꓲꓽ ꓞꓲ ꓥꓪꓽ ꓝꓲ ꓪꓴꓸ ꓛꓴꓽ ꓠꓬ ꓟꓽ ꓫꓱꓸ ꓡꓯꓽ ꓘꓳ ꓟ ꓫꓱꓸ ꓖꓶ ꓫꓱꓸ ꓡꓯꓽ ꓘꓳ ꓗꓪ ꓠꓲ ꓪꓴꓸ ꓡꓰ ꓖꓶ ꓠꓲ ꓒꓳ-ꓡꓳ ꓠꓲ ꓡꓲ ꓫꓵꓽ ꓝꓲ ꓓꓴ ꓐꓴ ꓠꓲ ꓡꓲ ꓫꓵꓽ ꓗꓪ ꓕꓱ ꓡꓱ ꓐꓯ ꓔ ꓟ ꓔꓯ ꓔꓱꓹ ꓠꓬꓲ ꓕꓯ ꓠꓬ ꓕꓱ ꓡꓱ ꓟꓳꓻ꓿ ꓣꓳ ꓔꓯ ꓥ ꓟꓲ ꓟꓶ ꓝꓲ ꓠꓹ ꓟ ꓒꓳ-ꓡꓳ ꓠꓲ ꓐꓯ ꓓꓴ ꓟ ꓥꓪ ꓐꓱ ꓠꓬ ꓢꓯꓼ ꓟꓬ ꓪꓴꓸ ꓛꓴꓽ ꓠꓬ ꓙꓽ ꓖꓶ ꓔꓳ꓿ ꓟꓽ ꓟꓶ ꓫꓵꓻ ꓠꓬ ꓥꓪ ꓠꓬ ꓪꓴꓸ ꓛꓴꓽ ꓖꓳ ꓟ ꓪ ꓓꓴ ꓥꓳ ꓐꓯ ꓥꓪ ꓡꓰ ꓖꓶ ꓟꓽ ꓞꓲ ꓬꓰ-ꓢꓴ ꓔꓯ ꓙꓲ-ꓢꓴ ꓮꓽ ꓙꓵˍ ꓟꓲ ꓪ ꓓꓻ ꓕꓲ ꓫꓵꓽ ꓟ ꓥ ꓐꓯ꓿ ꓠꓴ ꓐꓱ ꓶ ꓥꓪ ꓐꓱ ꓶ ꓢꓯꓼ ꓟꓬ ꓪꓴꓸ ꓛꓴꓽ ꓠꓬ ꓦ ꓮ ꓡꓲ ꓕꓲ ꓠꓬꓲ ꓟ ꓢꓲ ꓮ ꓡꓲ ꓕꓲ ꓟ ꓘꓳ ꓓꓴ ꓥ ꓬꓲ ꓟꓽ ꓢꓲ ꓐꓱ ꓫꓵꓽ ꓖꓶ ꓠꓲ ꓪꓴꓸ ꓛꓴꓽ ꓡꓰ ꓢ ꓡꓲ ꓟ ꓡꓰ ꓘꓳ ꓟꓶ ꓢꓴ ꓡꓰ ꓙꓳ ꓐꓷˍ ꓥꓳ꓿ ꓮ ꓡꓲ ꓥ ꓟꓽ ꓥ ꓖꓶ ꓟꓴꓽ ꓗꓪ ꓡꓯꓼ ꓫꓴ ꓧꓪ ꓟ ꓗꓪ ꓣꓳ ꓠꓲꓹ ꓟ ꓕꓽ ꓣꓳ ꓡꓰ ꓝꓲ ꓡꓯ ꓬꓲꓼ ꓤ ꓠꓬꓲ ꓤ ꓐꓴ꓿ ꓖꓳ ꓡꓱ ꓢꓲ ꓠꓲ ꓣꓳ ꓕꓱ ꓟ ꓣꓳ ꓮ ꓟꓶ ꓢꓲ ꓜꓳꓽˍ ꓟ ꓗꓪ ꓚꓳꓸ ꓠꓲ ꓫꓬꓹ ꓖꓶ ꓣꓳ ꓐꓱ ꓙꓳˍ ꓥꓳ꓿ ꓕꓲ ꓐꓱ ꓓꓵꓽ ꓙꓽ ꓕꓯ ꓠꓬ ꓥꓪ ꓘꓶꓸ ꓢꓯꓼ ꓕꓵꓼ ꓗꓷ ꓕꓱ ꓡꓰ ꓓꓵꓽ ꓙꓽ꓿ ꓕꓱ ꓟ ꓔꓯ ꓥꓪ ꓔꓯ ꓐꓬꓱꓽ ꓢ ꓟ ꓐꓯ ꓓꓴ ꓙꓳˍ ꓡꓰ ꓖꓶ ꓕꓲ ꓟ ꓡꓰ ꓐꓯ ꓢꓲ ꓠꓽ ꓥꓳ ꓥ꓿ ꓕꓱ ꓟ ꓠꓬ ꓣꓳ ꓕꓯ ꓟꓵꓽ ꓗꓪ ꓥꓳ ꓡ ꓧꓶꓹ ꓒ ꓕꓲ ꓟ ꓥꓪ ꓕꓯ ꓟꓲ ꓟꓽ ꓟꓲ ꓓꓰ ꓮ ꓕꓯ ꓟꓲ ꓥꓪ ꓠꓲꓹ ꓟ ꓗꓪ ꓖꓶ ꓮꓽ ꓘꓶꓸ ꓮꓽ ꓘꓶꓸ ꓕꓱ ꓡꓱ ꓒꓰꓹ ꓠꓹ ꓟ ꓕꓲ ꓫꓵꓽ ꓙꓳˍ ꓟ ꓡꓰ ꓥ ꓐꓯ ꓕꓯ ꓡ ꓧꓶꓹ ꓒ ꓕꓲ ꓟ ꓟꓸ ꓟꓲ ꓮꓽ ꓘꓶꓸ ꓟꓸ ꓚꓳ ꓫꓵꓽ ꓮꓸ ꓫꓵ ꓜꓴꓻ ꓗꓪ ꓟꓸ ꓬꓰ ꓟ ꓥꓪ ꓟꓽ ꓐꓯꓳ ꓥ꓿ ꓟꓸ ꓟꓲ ꓟꓸ ꓚꓳ ꓬꓰ ꓕꓯ ꓕꓲ ꓟꓲ ꓕꓲ ꓟꓲ ꓗꓪ ꓦ ꓡꓱ ꓢꓴ ꓮꓽ ꓘꓶꓸ ꓦ ꓡꓱ ꓡꓳ꓿ ꓦ ꓡꓱ ꓡ ꓕꓯ ꓠꓽ ꓠꓲ ꓬꓲ ꓠꓲꓹ ꓪꓽ ꓔꓯ ꓟꓸ ꓦ ꓠꓴ ꓟ ꓠꓽ ꓠꓲ ꓠꓬꓲꓽ ꓐꓰ ꓠꓬꓲꓽ ꓐꓰ ꓠꓬꓲꓽ ꓠꓬ ꓛꓳꓼ ꓥ ꓐꓯ ꓓꓴ ꓟ ꓠꓽ ꓠꓲ ꓬꓲ ꓟꓽ ꓟꓸ ꓢꓲ ꓠꓲ ꓠꓬꓲꓽ ꓐꓰ ꓠꓬꓲꓽ ꓠꓬꓲꓽ ꓕꓱ ꓟ ꓡꓰ ꓠꓴ ꓢꓴ ꓛꓲ ꓥ ꓐꓯ ꓕꓲ ꓕꓲ ꓟ ꓟꓽ ꓟꓸ ꓪ ꓬꓲ ꓐꓴ ꓫꓵꓽ ꓟꓽ ꓐꓲ ꓜꓲꓼ ꓟ ꓶꓼ ꓓꓳ ꓫꓱꓹ ꓓꓳ ꓟꓸ ꓪ ꓬꓲ ꓫꓵꓽ꓿ ꓕꓲ ꓠꓬꓲ ꓙꓳ ꓕꓽ ꓠꓽ ꓬꓲ ꓠꓽ ꓠꓲ ꓕꓱ ꓡꓱ ꓟꓳꓽ ꓡ ꓢꓲ ꓮꓽ ꓘꓶꓸ ꓖꓶ ꓟꓽ ꓟꓳꓼ ꓠꓻ ꓕꓲ ꓟ ꓙꓳ ꓢꓲ ꓠꓲ ꓕꓱ ꓡꓱ ꓬꓲ ꓟꓶ ꓛꓵꓽ ꓬꓲ ꓐꓶ ꓬꓲ ꓐꓯ ꓠꓽ ꓬꓲ ꓫꓵꓻ ꓐꓯ ꓫꓵꓽ ꓠꓬ ꓟꓴꓽ ꓗꓪ ꓗꓪ ꓛꓲ ꓐꓯ ꓫꓵꓽ ꓠꓬ ꓛꓲ ꓕꓽ ꓠꓽ ꓠꓲ ꓟꓴꓽ ꓗꓪ ꓝꓲ ꓓꓴ ꓠꓲꓹ ꓔꓯ ꓧꓳꓽ ꓚꓳ ꓡ ꓙꓳ꓿ ꓠꓴ ꓔꓯ ꓕꓲ ꓗꓪ ꓕꓲ ꓥ ꓠꓲ ꓧꓳꓽ ꓟꓸ ꓖꓪ ꓠꓲ ꓐꓯ ꓢꓲ ꓠꓲ ꓠꓬ ꓟꓴꓽ ꓗꓪ ꓦꓲ ꓗꓪ ꓧꓳꓽ ꓚꓳ ꓡ ꓕꓽ ꓠꓹ ꓗꓹ ꓛꓲ ꓓꓴ ꓟ ꓠꓽ ꓐꓯ ꓖꓴ ꓟꓽ ꓓ꓿ ꓮ ꓕꓯ ꓦꓲ ꓕꓲ ꓟ ꓗꓪ ꓧꓳꓽ ꓓꓵ ꓡ ꓕꓽ ꓕꓲ ꓗꓳꓹ ꓕꓲ ꓗꓳꓹ ꓡꓰ ꓙꓽ ꓖꓶ ꓔ ꓟ ꓙꓳ ꓐꓴ ꓙꓳ꓿ ꓧꓳꓽ ꓔꓯ ꓗꓳꓹ ꓫꓱ ꓫꓱ ꓡꓰ ꓪꓴꓸ ꓗꓪ ꓧꓳꓽ ꓚꓳ ꓡ ꓕꓽ ꓕꓱ ꓟ ꓠꓽ ꓠꓲ ꓐꓯ ꓢꓲ ꓬꓲ ꓢꓲ ꓓꓳ ꓫꓵꓽ ꓟꓸ ꓒ ꓐꓴ ꓔꓯ ꓬꓲ ꓟꓲ ꓟ ꓞꓶꓸ ꓙꓳ꓿ ꓕꓱ ꓟ ꓠꓽ ꓠꓲ ꓪꓴꓸ ꓣꓳ ꓟ ꓐꓱ ꓙꓽ ꓖꓶ ꓔ ꓓꓴ ꓕꓲ ꓗꓳꓹ ꓟ ꓪꓰ ꓬꓲ ꓟꓲ ꓟ ꓖꓪ ꓔꓲ ꓗꓹ ꓘꓶꓽ ꓟ ꓗꓪ ꓠꓷꓼ ꓦ ꓙꓳ꓿ ꓕꓲ ꓣꓳ ꓟ ꓖꓶ ꓕꓲ ꓗꓪ ꓠꓷꓼ ꓦ ꓙꓳ꓿ ꓬꓲ ꓘꓳ ꓗꓪ ꓖꓶ ꓠꓬꓲ ꓐ ꓕꓲ ꓪꓺꓼ ꓕꓲ ꓟ ꓙꓳ ꓢꓯꓸ ꓘꓪ ꓛꓳ ꓠꓹ ꓠꓹ ꓠꓬꓹ ꓖꓴ ꓤ ꓢ ꓡ ꓤ ꓮꓸ ꓫꓵ ꓠꓹ ꓫꓵ ꓒ ꓐꓲ ꓗꓷ ꓬꓰ ꓮꓸ ꓫꓵ ꓥ ꓡꓰ ꓢꓲ ꓖꓴ ꓟ ꓓ ꓮ ꓟꓯꓸ ꓟꓯꓸ ꓗꓷ ꓙꓳ꓿ ꓕꓲ ꓗꓹ ꓕꓲ ꓗꓳꓹ ꓟ ꓠꓽ ꓠꓲ ꓢ ꓫꓵꓽ ꓕꓲ ꓛꓬ ꓕꓲ ꓟ ꓮ ꓠꓬꓲ ꓟꓽ ꓙꓳ ꓐꓯ ꓡꓰ ꓐꓯ ꓥꓳ ꓬꓲ ꓡꓯꓼ ꓫꓴ ꓮꓽ ꓘꓶꓸ ꓧꓪ ꓟꓽ ꓪꓸ ꓢꓲꓽ ꓐꓯ ꓙꓳ꓿ ꓕꓲ ꓣꓳ ꓟ ꓠꓽ ꓠꓹ ꓬꓲ ꓠꓽ ꓬꓲ ꓕꓲ ꓜꓲ ꓧꓪ ꓓꓴ ꓟ ꓠꓽ ꓮ ꓟꓬ ꓟꓽ ꓞꓲ ꓔꓯ ꓗꓪ ꓧꓪ ꓠꓹ ꓗꓷ ꓟꓽ ꓓꓰ ꓤ ꓠꓯꓸ ꓐꓯ ꓕꓲ ꓠꓬ ꓡꓰ ꓛꓬ ꓦ ꓥ ꓐꓯ ꓪꓴꓸ ꓕꓱ ꓮ ꓠꓯ ꓕꓱ ꓡꓱ ꓖꓶ ꓥ ꓪ ꓐꓯ ꓕꓽ ꓦ ꓖꓪ ꓖꓰ ꓡꓳꓹ ꓬꓲ ꓘꓶꓽ ꓟ ꓗꓪ ꓠꓽ ꓠꓲ ꓖꓪ ꓕꓲ ꓗꓳꓹ ꓙꓳˍ ꓣꓳ꓿ ꓖꓪ ꓖꓳ ꓟ ꓔꓯ ꓠꓽ ꓠꓲ ꓟꓽ ꓛꓳꓽ ꓝꓲ ꓝꓲ ꓕꓱ ꓡꓯ ꓬꓲ ꓔꓯ ꓕꓱ ꓡꓱ ꓧꓳꓽ ꓓꓴ ꓬꓰ ꓙꓳ꓿ ꓳ ꓟ ꓡꓬ ꓡꓰ ꓟ ꓔꓯ ꓥ ꓟ ꓕꓽ ꓛꓳꓽ ꓗꓹ ꓐꓯ ꓙꓳ꓿ ꓟ ꓕꓽ ꓛꓳꓽ ꓗꓹ ꓐꓯ ꓕꓽ ꓬꓲ ꓠꓽ ꓖꓰ ꓢꓲ ꓠꓲ ꓟ ꓥ ꓥ ꓛꓳꓽ ꓟ ꓢꓴ ꓮ ꓡꓲ ꓫꓵꓽ ꓕꓲ ꓟ ꓥ ꓐꓯ ꓕꓽ ꓖꓪ ꓒ ꓕꓲ ꓖꓰ ꓢꓲ ꓗꓹ ꓘꓶꓽ ꓐ ꓔꓯ ꓛꓳ ꓕꓽ ꓬꓲ ꓟꓲ ꓟ ꓙꓳ ꓐꓴ ꓙꓳ ꓖꓳ ꓗꓪ ꓮ ꓒꓴ ꓐꓳ ꓫꓵꓽ ꓕꓲ ꓟ ꓐꓯ ꓡꓰ ꓥ꓿ ꓮ ꓒꓴ ꓐꓯ ꓕꓽ ꓮ ꓒꓴ ꓬꓲ ꓟꓲ ꓟ ꓖꓳ ꓗꓪ ꓙꓳ ꓕꓽ ꓠꓽ ꓠꓲ ꓮ ꓥ ꓟꓲ ꓟ ꓥ ꓐꓱ ꓖꓶ ꓡꓯꓼ ꓫꓴ ꓛꓬ ꓦ ꓐꓶ ꓟꓳ ꓐꓯ ꓕꓽ ꓮ ꓥ ꓠꓽ ꓥ ꓪ ꓫꓵꓽ ꓐꓯ ꓙꓳ ꓟꓳ ꓗꓪ ꓝꓲ ꓓꓴ ꓟ ꓠꓲ ꓥ ꓠꓽ ꓥ ꓪ ꓫꓵꓽ ꓪꓴꓸ ꓡꓰ ꓖꓶ ꓪꓴꓸ ꓐꓯ ꓫꓵꓽ ꓗꓷ ꓦ ꓢꓲꓽ ꓐꓯ ꓬꓲ ꓖꓶ ꓕꓱ ꓡꓱ ꓠꓬꓲ ꓐ ꓟ ꓗꓪ ꓛꓳ ꓕꓽ ꓠꓽ ꓮ ꓠꓽ ꓬꓲ ꓘꓴꓽ ꓗꓪ ꓠꓽ ꓮ ꓙꓬ ꓡꓴ ꓓꓻ ꓟ ꓐꓰ ꓕꓲ ꓪꓴꓻ ꓕꓲ ꓗꓳꓹ ꓟ ꓮ ꓙꓬ ꓟ ꓕꓱ ꓠꓯ ꓕꓱ ꓠꓯ ꓡꓴ ꓓꓻ ꓙꓳ ꓕꓲ ꓪꓴꓻ ꓕꓲ ꓗꓳꓹ ꓟ ꓗꓪ ꓮ ꓕꓽ ꓚꓲ ꓐꓲ ꓛꓳ ꓠꓽ ꓠꓲ ꓠꓲ ꓥꓪ ꓟ ꓑꓶ ꓡꓶ ꓑꓶ ꓡꓶ ꓑꓶ ꓡꓶ ꓑꓶ ꓠꓬ ꓪ ꓡꓰ ꓙꓳ ꓙꓳ ꓕꓲ ꓑꓱ ꓓꓯ ꓟ ꓟꓳ ꓙꓳ꓿ ꓮ ꓶꓻ ꓤ ꓠꓽ ꓟꓽ ꓟꓳꓻ꓾ ꓮꓸ ꓫꓵ ꓥ ꓑꓶ ꓡꓶꓸ ꓤ ꓑꓶ ꓡꓶꓸ ꓗꓪ ꓑꓶ ꓬꓰ ꓟꓯꓼ ꓙꓳ꓿ ꓳ ꓟ ꓠꓴ ꓟꓲꓽ ꓬꓰ ꓦ ꓓꓴ ꓟ ꓥꓳ ꓐꓯ ꓙꓳ꓿ ꓳ ꓟ ꓠꓬ ꓠꓴ ꓟꓲꓽ ꓬꓰ ꓦ ꓓꓴ ꓟ ꓥꓳ ꓐꓯ ꓙꓳ꓿ ꓮꓸ ꓫꓵ ꓥ ꓕꓱ ꓡꓱ ꓑꓶ ꓡꓶꓸ ꓤ ꓑꓶ ꓡꓶꓸ ꓕꓱ ꓡꓱ ꓕꓱ ꓡꓱ ꓕꓲ ꓕꓲ ꓐꓱ ꓡꓱ ꓓꓵ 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 ꓕꓲ ꓟꓳ ꓟ ꓠꓴ ꓠꓲꓹ ꓟꓸ ꓔ ꓟ ꓞꓳ ꓤ ꓠꓬ ꓟꓷꓽ ꓠꓷꓹ ꓗꓴꓸ ꓙꓲ ꓦ ꓡꓱ ꓢꓴ ꓮ ꓟꓶ ꓔꓴ ꓗꓪ ꓛꓲ ꓡ ꓓꓴ ꓬꓲ ꓟꓷꓽ ꓠꓷꓹ ꓗꓴꓸ ꓙꓲ ꓟ ꓡꓰ ꓔꓷꓹ ꓛꓲ ꓡ ꓥ ꓐꓯ ꓙꓳ꓿ ꓠꓴ ꓠꓲꓹ ꓟꓸ ꓟ ꓞꓳ ꓤ ꓟ ꓕꓲ ꓜꓴ ꓟ ꓥꓳ꓿ ꓦ ꓬꓲ ꓗꓴ ꓓꓵꓽ ꓟ ꓟꓽ ꓛꓲ ꓡ ꓟꓽ ꓛꓲ ꓡ꓿ ꓮꓸ ꓫꓵ ꓑꓶꓸ ꓓꓴ ꓬꓲ ꓠꓲꓹ ꓟ ꓟ ꓟꓽ ꓫꓬꓹ ꓦꓵ ꓔ꓿ ꓬꓰ-ꓢꓴ ꓔꓯ ꓠꓽ ꓣꓷꓠꓸ ꓗꓴꓸ ꓬꓰ ꓟꓽ ꓠꓳ ꓟꓷꓽ ꓠꓷꓹ ꓗꓴꓸ ꓙꓲ ꓟ ꓬꓲ ꓡ ꓛꓱ ꓟ ꓖꓳ ꓗꓪ ꓑꓶ ꓡꓶꓸ ꓑꓶ ꓡꓶꓸ ꓑꓶ ꓬꓰ ꓪꓴꓸ ꓟ ꓪꓴꓸ ꓕꓶꓻ ꓥꓳ꓿ ꓬꓲ ꓡ ꓛꓱ ꓟ ꓐꓰ ꓕꓱ ꓟ ꓐꓯ ꓞꓷꓹ ꓬꓲ ꓔꓯ ꓪꓴꓸ ꓡꓰ ꓔꓯ ꓐꓬꓱꓽ ꓟꓸ ꓖꓶ ꓡ ꓙꓳ꓿ ꓳ ꓐꓯ ꓥ ꓐꓱ ꓡꓯꓼ ꓫꓴ ꓟꓽ ꓙꓳ ꓐꓯ ꓠꓬꓲꓸ ꓟꓲ ꓗꓪ ꓛꓲ ꓠꓽ ꓠꓲ ꓠꓴ ꓐꓱ ꓡꓯꓼ ꓫꓴ ꓠꓽ ꓬꓲ ꓕꓲ ꓟꓽ ꓡꓰ ꓟꓽ ꓙꓳ꓿ ꓮꓸ ꓫꓵ ꓑꓶꓸ ꓓꓴ ꓐꓯ ꓠꓬ ꓠꓴ ꓠꓲ ꓬꓰ ꓦ ꓓꓴ ꓟ ꓕꓱ ꓗꓪ ꓟꓽ ꓑꓲ ꓡ ꓐꓱ ꓫꓵ꓿ ꓮ ꓗꓹ ꓮ ꓡꓲ ꓥ ꓖꓯ ꓐꓯ ꓢꓲ ꓠꓲ ꓬꓲ ꓕꓲ ꓗꓪ ꓳ ꓐꓯ ꓥ ꓡꓲ ꓓꓴ ꓥ ꓐꓯ ꓮ ꓟꓶ ꓠꓴ ꓐꓱ ꓬꓲ ꓙꓲ ꓙꓳ ꓢꓲ ꓥ꓿ ꓠꓴ ꓡ ꓬꓲ ꓢꓲ ꓠꓲ ꓡ ꓛꓱ ꓬꓲ ꓖ ꓟꓽ ꓙꓳ ꓟ ꓟꓷꓽ ꓠꓷꓹ ꓗꓴꓸ ꓙꓲ ꓡꓰ ꓦ ꓡꓱ ꓢꓴ ꓕꓲ ꓜꓴ ꓟ ꓔꓯ ꓐꓯ ꓡꓯꓼ ꓟꓸ ꓪꓴꓽ ꓬꓰ ꓫꓬꓹ ꓔꓱꓹ ꓬꓰ ꓟꓽ ꓐꓯ ꓖꓳ ꓜꓴ ꓟ ꓔꓯ ꓗꓪ ꓡ ꓓꓴ ꓟꓽ ꓬꓰ ꓟꓽ ꓡ ꓕꓽ ꓠꓲ ꓠꓴ ꓐꓱ ꓙꓲ ꓖꓴ ꓟꓽ ꓙꓳ ꓐꓯ ꓕꓯ ꓠꓽ ꓠꓲ ꓬꓲ ꓖꓳ ꓖꓳ ꓡꓯ ꓠꓲꓹ ꓟ ꓫꓵꓸ ꓡꓰ ꓢꓲ ꓠꓲ ꓕꓱ ꓡꓯ ꓧꓪꓸ ꓛꓲ ꓡ ꓕꓽ ꓠꓽ ꓠꓲ ꓬꓲ ꓖꓶ ꓠꓲꓹ ꓟ ꓟ ꓕꓲ ꓕꓳ ꓗꓸ ꓠꓽ ꓬꓲ ꓐꓶ꓿ ꓮ ꓕꓯ ꓧꓶꓸ ꓕꓯ ꓗꓪ ꓟꓸ ꓟꓲ ꓢꓳ ꓬꓲ ꓗꓪ ꓬꓲ ꓖꓶ ꓕꓲ ꓧꓪ ꓡ ꓢꓲ ꓠꓲ ꓕꓱ ꓡꓱ ꓬꓲ ꓟꓸ ꓟꓲ ꓟ ꓬꓲ ꓔꓱꓹ ꓠꓲ ꓚꓸ ꓓꓴ ꓟ ꓔꓯ ꓥꓪ ꓠꓴ ꓔꓯ ꓚ ꓟꓸ ꓖꓶ ꓫꓵ꓿ ꓥꓪ ꓕꓱ ꓡꓱ ꓟꓳꓻ ꓡꓰ ꓟ ꓑꓶꓸ ꓓꓴ ꓮ ꓟꓶ ꓠꓽ ꓠꓲ ꓥꓪ ꓠꓽ ꓠꓲ ꓞꓲ ꓖꓶ ꓪꓴꓽ ꓡ ꓐꓯ ꓟꓽ ꓘꓪ꓿ ꓥ ꓧꓶꓸ ꓕꓯ ꓟꓸ ꓟꓲ ꓟꓸ ꓗꓴꓸ ꓬꓲ ꓟ ꓞꓳ ꓘꓴ ꓓꓴ ꓞꓳ ꓮꓽ ꓙꓵ ꓗꓪ ꓡꓽ ꓬꓲ ꓢꓲ ꓠꓲ ꓥ ꓠꓲ ꓧꓶꓸ ꓕꓯ ꓠꓴ ꓔꓯ ꓟꓽ ꓐꓲ ꓜꓲꓼ ꓟ ꓮꓽ ꓟꓬꓹ ꓫꓵꓽ ꓙꓳ ꓢꓲ ꓐꓷ꓿ ꓪꓴ-ꓢ ꓐꓯ ꓘꓶ ꓔꓯ ꓮꓽ ꓚꓲ ꓐꓲ ꓢꓳ꓾ ꓮꓽ ꓚꓲ ꓐꓲ ꓛꓳ꓾ ꓬꓰ-ꓢꓴ ꓗꓸ ꓠꓯ ꓮꓽ ꓚꓲ ꓐꓲ ꓖꓼ꓾ ꓬꓰ-ꓢꓴ ꓐꓯ ꓟ ꓐꓯ ꓘꓶ ꓔꓯ ꓮꓽ ꓙꓵ ꓛꓳ꓿ ꓕꓱ ꓡꓱ ꓟꓸ ꓖꓶ ꓪ ꓬꓰ ꓕꓯ ꓠꓬ ꓮ ꓟꓶ ꓥꓪ ꓕ ꓕꓯ ꓟꓬ ꓛꓲ ꓡꓳ ꓐꓯ ꓫꓵ꓿ ꓮ ꓟꓶ ꓖꓶ ꓖꓰ ꓓꓴ ꓟ ꓙꓳ ꓢꓲ ꓥ ꓟꓽ ꓖꓴ ꓬꓰ ꓢꓲ ꓫꓬꓹ ꓔꓱꓹ ꓓꓴ ꓟ ꓬꓲ ꓫꓵꓼ ꓟꓵꓽ ꓗꓪ ꓖꓶ ꓖꓰ ꓓꓴ ꓥꓳ꓿ ꓮ ꓟꓶ ꓖꓴ ꓑꓳꓸ ꓠꓽ ꓧꓶꓸ ꓕꓯ ꓡꓰ ꓐꓰ ꓠꓽ ꓟꓽ ꓥ꓿ ꓮꓸ ꓫꓵ ꓖꓶ ꓬꓰ ꓓꓻ ꓬꓰ ꓟꓷꓽ ꓠꓷꓹ ꓗꓴꓸ ꓙꓲ ꓣꓷꓠꓸ ꓕꓽ ꓕꓱ ꓡꓯꓼ ꓛꓲ ꓥꓳ ꓐꓯ ꓓꓴ ꓟ ꓠꓽ ꓟꓽ ꓥ ꓐꓷ꓿ ꓠꓬꓲ ꓪ ꓛꓲ ꓕꓽ ꓟꓴꓽ ꓗꓪ ꓡꓯꓼ ꓫꓴ ꓧꓪ ꓠ ꓔꓳꓸ ꓫꓵꓽ ꓥ ꓟꓯꓻ ꓙꓳ ꓢꓲ ꓐꓷ꓿ ꓬꓰ-ꓢꓴ ꓗꓸ ꓠꓯ ꓛꓳ ꓫꓱꓽ ꓠ ꓔ ꓟ ꓖꓶ ꓙꓳ ꓐꓷ꓿ ꓪꓴ-ꓢ ꓤ ꓠꓱ ꓐꓯ ꓕꓯ ꓪꓴ-ꓢ ꓤ ꓠꓱ ꓞꓳ ꓙꓳ ꓙꓲꓽ ꓙꓳ ꓟ ꓡꓰ ꓐꓰ ꓞꓳ ꓙꓳ ꓠ ꓔ ꓖ ꓖꓶ ꓡꓯꓽ ꓘꓳ ꓠ ꓔ ꓠꓵꓻ ꓠꓲꓹ ꓟꓲꓽ ꓟꓳꓸ ꓖꓶ ꓠ ꓔ ꓫꓱꓸ ꓤ ꓟ ꓟꓲꓽ ꓙꓳ ꓠ ꓔ ꓪꓴ-ꓢ ꓤ ꓠꓱ ꓗꓳ ꓡꓳ ꓗꓪ ꓪꓴ-ꓢ ꓤ ꓠꓱ ꓚꓵ ꓚꓵ ꓟꓽ ꓥ ꓕꓯ ꓕꓱ ꓟ ꓖꓶ ꓬꓰ ꓟꓽ ꓛꓵ ꓪ꓿ ꓬꓰ ꓟꓽ ꓛꓵ ꓐꓯ ꓢꓴ ꓕꓲ ꓜꓴꓻ ꓟ ꓠꓽ ꓠꓲ ꓪꓴ-ꓢ ꓤ ꓠꓱ ꓚꓵ ꓚꓵ ꓟꓽ ꓥ ꓟ ꓮ ꓟꓶ ꓠꓽ ꓥꓪ ꓡꓳꓸ ꓓꓳ ꓡꓳ ꓕꓱ ꓡꓱ ꓬꓲ ꓕꓲ ꓡꓰ ꓐꓯ ꓓꓳ ꓡ ꓕꓯ ꓮ ꓠꓽ ꓪꓴꓸ ꓗꓪ ꓥꓳ ꓠꓴ ꓠ ꓠꓹ ꓢꓴ ꓕꓲ ꓜꓴꓻ ꓟ ꓡꓰ ꓠꓲ ꓮꓽ ꓘꓶꓸ ꓠꓲꓹ ꓟ ꓗꓪ ꓐꓯ ꓥꓳ ꓡꓯ꓾ ꓠꓲꓹ ꓟꓲ ꓗꓪ ꓛꓲ ꓥꓪ ꓟꓽ ꓟꓲ ꓐꓯ ꓥꓳ ꓡꓯ꓾ ꓮ ꓟꓶ 20 ꓘꓳꓼ ꓛꓲ ꓡꓰ ꓣꓳ ꓡꓳ꓿ ꓣꓳ ꓕꓲ ꓣꓳ ꓡꓰ ꓕꓲ ꓣꓳ ꓕꓲ ꓟ ꓔꓯ ꓠꓲꓹ ꓟ ꓗꓪ ꓗꓷ ꓔ ꓣꓴ ꓕꓲ ꓖꓼ ꓖꓶ ꓟꓽ ꓥ ꓬꓲ ꓠ ꓔꓳꓸ ꓫꓵꓽ ꓖꓶ ꓙꓳˍ꓿ ꓢꓯꓼ ꓟꓬ ꓔꓯ ꓟꓳꓸ ꓠꓽ ꓣꓴ ꓢꓲ ꓠꓲ ꓬꓰ-ꓢꓴ ꓔꓯ ꓙꓵꓻ ꓙꓵꓻ ꓗꓷ ꓗꓸ ꓠꓯꓸ ꓠꓬ ꓬꓰ-ꓢꓴ ꓗꓸ ꓠꓯꓸ ꓛꓳ꓿ ꓬꓰ-ꓢꓴ ꓠꓲ ꓞꓳ ꓐꓳ ꓒ ꓟ ꓔꓯ ꓐꓯˍ ꓟ ꓡꓰ ꓥ ꓗꓸ ꓠꓯꓸ ꓖꓼ ꓡꓯ ꓐꓯˍ ꓟ ꓐꓰ ꓕꓲ ꓡꓰ ꓣꓳ ꓖꓶ ꓗꓸ ꓠꓯꓸ ꓖꓼ ꓖꓼ ꓕꓽ ꓫꓵꓽ ꓬꓰ꓾ ꓝꓲ ꓓꓴ ꓐꓴ ꓡꓰ ꓫꓵꓽ ꓬꓰ꓿ ꓕꓲ ꓟꓵꓽ ꓕꓲ ꓟꓵꓽ ꓗꓪ ꓝꓲ ꓩꓴ ꓕꓲ ꓟꓵꓽ ꓕꓲ ꓟꓵꓽ ꓗꓪ ꓪꓴ-ꓢ ꓟꓲꓽ ꓬꓰ ꓓꓴ ꓙꓳˍ꓿ ꓬꓲ ꓪꓽ ꓠꓬ ꓝꓲ ꓓꓴ ꓟꓲꓽ ꓬꓰˍ ꓥ꓾ ꓣꓳ ꓔꓯ ꓮꓸ ꓫꓵ ꓖꓴˍ꓾ ꓣꓳ ꓔꓯ ꓠꓽ ꓠꓲ ꓘꓴ ꓜꓲ ꓞꓳ ꓠꓯꓸꓼ ꓗꓪ ꓖꓳ ꓔꓴ ꓡꓯꓽ ꓘꓳˍ ꓟ ꓙꓲˍ ꓟ ꓶꓼ ꓓꓳ ꓫꓱꓹ ꓓꓳ ꓐꓱ ꓙꓲˍ ꓟ ꓔꓯ ꓐꓬꓱꓼ ꓬꓰ ꓠꓹ ꓟ ꓐꓱ ꓣꓳ ꓔꓯ ꓟꓸ ꓖꓶˍ ꓟ ꓕꓱ ꓟ ꓗꓪ ꓕꓽ ꓛ ꓡꓰ ꓝꓲ ꓡꓯ꓾ ꓕꓽ ꓠꓬꓲ ꓘꓱꓻ ꓬꓰ ꓝꓲ ꓡꓯ꓿ ꓮ ꓟꓯꓸ꓿ ꓠꓬꓲ ꓟꓲ ꓠꓬ ꓟꓴꓽ ꓗꓪ ꓡꓯꓼ ꓫꓴ ꓧꓪ ꓠ ꓔ ꓟ ꓥꓪ ꓠꓬ ꓕꓯ ꓟꓲ ꓓꓵꓽ ꓙꓽ ꓢꓲ ꓠꓲ ꓣꓳ ꓔꓯ ꓡꓰ ꓕꓲ ꓠꓬꓲ ꓟ ꓬꓰ-ꓢꓴ ꓬꓲꓼ ꓡ ꓐꓯ ꓠꓬ ꓖꓴ ꓡꓰꓳ ꓫꓵꓽ꓿ ꓥ ꓠꓬ ꓣꓳ ꓗꓪ ꓗꓴ ꓕꓲ ꓞꓼ ꓕꓯ ꓡꓯꓼ ꓡꓳꓹ ꓬꓰ ꓐꓯ ꓖꓶ ꓠꓲ ꓬꓲ ꓙꓵꓻ ꓠꓬ ꓖꓴ ꓡꓰꓳ ꓫꓵꓽ꓿ ꓟꓴꓽ ꓗꓪ ꓡꓯꓼ ꓫꓴ ꓧꓪ ꓠꓹ ꓟ ꓬꓰ-ꓢꓴ ꓔꓯ ꓙꓵꓻ ꓠꓹ ꓟ ꓬꓰ-ꓢꓴ ꓗꓸ ꓠꓯꓸ ꓛꓳ ꓫꓱꓽ ꓠꓹ ꓟ ꓮ ꓟꓶ ꓥꓳ꓿ ꓮ ꓟꓯꓸ꓿ ꓕꓲ ꓣꓳ ꓡꓰ ꓕꓲ ꓣꓳ ꓕꓯꓽ ꓢꓲ ꓗꓪ ꓪꓴ-ꓢ ꓢꓲ ꓡꓲ ꓟ ꓟꓶ ꓞꓳ ꓠꓴ ꓟꓴꓽ ꓗꓪ ꓡꓯꓼ ꓫꓴ ꓠꓲꓹ ꓟꓲ ꓕꓲ ꓗꓪ ꓔꓬ ꓢꓴ ꓐꓴ ꓮ ꓟꓲ ꓑꓯꓹ ꓬꓲ ꓖꓴ ꓟ ꓗꓪ ꓥꓪ ꓖꓰ ꓢꓲ ꓠꓲ ꓢꓳ ꓬꓲ ꓪꓴꓸ ꓘꓶꓽ ꓒꓴ ꓘꓶꓽ ꓗꓪ ꓐꓯ ꓓꓴ ꓟ ꓬꓲ ꓪꓽ ꓠꓬ ꓟꓲꓽ ꓬꓰ ꓓꓴ ꓟ ꓠꓽ ꓠꓲꓹ ꓡꓱ ꓢꓲ ꓟꓲꓽ ꓬꓰ ꓓꓴ ꓟ ꓠꓽ ꓣꓳ ꓠꓬꓲ ꓡꓰ ꓟꓽ ꓞꓲ ꓬꓰ ꓣꓳ ꓠꓽ ꓠꓬ ꓛꓲ ꓕꓯ ꓟꓸ ꓟꓲ ꓚ ꓕꓲ ꓖ ꓬꓲ ꓪꓽ ꓠꓽ ꓮ ꓪꓯꓼ ꓢꓰꓽ ꓧꓪꓽ ꓕꓳ ꓜ ꓚ ꓕ ꓞꓹ ꓚꓲ ꓪꓴꓽ ꓪꓴ ꓣꓳ ꓓꓯꓽ ꓢꓲ ꓠꓽ ꓮꓽ ꓟꓯꓹ ꓩꓴ ꓟꓲꓽ ꓬꓰ ꓪ ꓟ ꓢꓴ ꓐꓱ ꓶ ꓡꓰ ꓬꓰ ꓥ꓿ ꓬꓲ ꓪꓽ ꓜꓽ ꓓꓴ ꓡꓰ ꓪꓴꓸ ꓠꓬꓲ ꓟꓽ ꓥ꓾ ꓣꓳ ꓐꓱ ꓶ ꓜꓽ ꓓꓴ ꓙꓽ ꓖꓶˍ ꓟ ꓔꓱꓹ ꓠꓬ ꓮꓸ ꓙꓬ ꓕꓲ ꓗꓷ ꓬꓰ ꓟꓽ ꓥ ꓳ꓿ ꓕꓲ ꓟꓬ ꓕꓲ ꓒꓵ ꓞꓳ ꓤ ꓕꓲ ꓟꓬ ꓢ ꓡꓲ ꓦꓬꓼ ꓐꓱ ꓶ ꓙꓽ ꓖꓶˍ ꓟ ꓠꓬ ꓡꓯꓼ ꓫꓴ ꓚꓵ ꓚꓵ ꓙꓳˍ ꓥꓳ꓿ ꓣꓳ ꓥ ꓟꓲ ꓕꓱ ꓡꓱ ꓬꓰˍ ꓟ ꓗꓪ ꓑꓯꓹ ꓬꓰˍ ꓙꓳ꓾ ꓡꓯꓼ ꓒꓯꓹ ꓝꓸ ꓑꓯꓹ ꓥ ꓙꓳ꓾ ꓡ ꓞꓳ ꓫꓵꓻ ꓕꓯ ꓥ ꓙꓳ꓾ ꓶꓼ ꓓꓳ ꓫꓱꓹ ꓓꓳ ꓮꓸ ꓘꓶꓽ ꓓꓳˍ ꓟ ꓗꓪ ꓥ ꓙꓳ꓾ ꓕꓲ ꓖ ꓕꓲ ꓖ ꓕꓱ ꓡꓱ ꓚꓳ ꓢꓲ ꓙꓰˍ ꓟ ꓠꓬ ꓕꓱ ꓕꓲ ꓘꓴ ꓕꓲ ꓞꓳ ꓗꓪ ꓥ ꓟꓲ ꓣꓳ ꓕꓱ ꓡꓱ ꓢꓯꓼ ꓕꓵꓼ ꓓꓴ ꓟ ꓔꓯ ꓮꓽ ꓘꓶꓸ ꓠꓲꓹ ꓘꓪ ꓫꓸ꓿ ꓮ ꓟꓶ ꓕꓲ ꓠꓽ ꓗꓪ ꓠꓬ ꓣꓳ ꓡꓯꓼ ꓫꓵ ꓝꓮꓲ ꓪꓴ-ꓢ ꓔꓯ ꓫꓸ ꓟꓳ ꓐꓯˍ ꓟ ꓥ ꓬꓰ-ꓢꓴ ꓦꓵꓻ ꓒꓯꓼ ꓖꓶ ꓛꓲ ꓡꓳ꓿ ꓖꓳ ꓟ ꓠꓯꓸꓼ ꓗꓪ ꓬꓰ-ꓢꓴ ꓣꓳ ꓐꓱ ꓬꓰ ꓗꓷ ꓟ ꓔꓯ ꓖꓶ ꓓꓵꓽ ꓙ ꓫꓸ ꓟ ꓐꓰ ꓕꓲ ꓡꓰ ꓬꓲ ꓥ ꓟꓲ ꓟꓴꓽ ꓗꓪ ꓡꓯꓼ ꓫꓴ ꓟꓶˍ ꓟ ꓡꓰ ꓟꓽ ꓞꓲ ꓣꓳ ꓐꓱ ꓶ ꓟꓴꓽ ꓗꓪ ꓡꓯꓼ ꓫꓴ ꓟ ꓟꓲ ꓠꓯ ꓗꓪ ꓔꓯꓹ ꓩꓴ ꓡ ꓢꓲ ꓣꓳ ꓔꓯ ꓐꓹ ꓖꓴ ꓠꓹ ꓟ ꓐꓱ ꓶ ꓟꓲ ꓠꓯ ꓗꓪ ꓣꓳ ꓔꓯ ꓗꓷ ꓞꓳ ꓐꓳ ꓒꓬꓱꓼ ꓡ ꓝꓲ ꓠꓹ ꓟ ꓐꓱ ꓶ ꓬꓲ ꓟꓲ ꓠꓯ ꓗꓪ ꓡꓺꓳ꓿ ꓣꓳ ꓡꓰ ꓮ ꓟꓶ ꓟꓽ ꓦ ꓡꓱ ꓢꓴ ꓐꓴ ꓦ ꓡꓱ ꓡ ꓢꓲ ꓠꓲ ꓬꓲ ꓪꓽ ꓥ ꓟꓲ ꓣꓳ ꓐꓰ ꓕꓲ ꓡꓰ ꓡꓯꓼ ꓪ ꓟꓶ ꓢꓴ ꓒꓬꓱꓼ ꓡ ꓠꓹ ꓟ ꓐꓱ ꓶ ꓣꓳ ꓡꓰ ꓙꓽ ꓖꓶ ꓔ ꓡ꓿ ꓮꓸ ꓫꓵ ꓔꓲ ꓖꓶ ꓐ ꓡ ꓡ꓾ ꓬꓲ ꓙꓵꓻ ꓔꓲ ꓐ ꓡ꓾ ꓒꓴ ꓫꓵ ꓔꓲ ꓐ ꓡ꓾ ꓢꓯꓼ ꓪꓽ ꓔꓲ ꓐ ꓡ꓾ ꓪꓽ ꓘꓴˍ ꓟ ꓔꓲ ꓖꓶ ꓐ ꓡ꓿ ꓕꓱ ꓟ ꓐꓱ ꓣꓳ ꓡꓯꓼ ꓫꓵ ꓓꓵꓽ ꓙꓽ ꓓꓴ ꓬꓰ ꓡꓯ꓿ ꓡ ꓠꓹ ꓟ ꓦꓬꓼ ꓠꓬꓲ ꓣꓳ ꓬꓲ ꓙꓲ ꓙꓳˍ ꓢꓶ ꓥ ꓮ ꓡꓲ ꓕꓲ ꓠꓬꓲ ꓖꓴ ꓡ ꓟꓽ ꓢꓷ ꓥꓳ ꓡꓰ꓿ ꓮ ꓟꓯꓸ꓿ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓟꓶ ꓝꓲ ꓥ꓿ ꓪꓽ ꓕꓲ ꓘꓶꓽ ꓘꓴ ꓢ ꓠꓲ ꓥ꓿ ꓐꓹ ꓐ ꓪꓴ-ꓢ ꓠꓴ ꓠꓬ ꓥꓪ ꓠꓴꓽ ꓔꓯ ꓟꓴꓽ ꓗꓪ ꓗꓪ ꓐꓰ ꓠꓴ ꓤ ꓔꓲ ꓝꓲ ꓩꓴ ꓡ ꓢꓲ ꓠꓲ ꓥꓪ ꓠꓴꓽ ꓮꓸ ꓫꓵ ꓟꓽ ꓙꓳ ꓢꓴ ꓞꓳ ꓫꓸ ꓢꓴ ꓝꓴꓲ ꓙꓳ ꓢꓴ ꓔꓯ ꓠꓴ ꓤ ꓠꓱ ꓒꓬꓱꓼ ꓡ ꓝꓲˍ ꓟ ꓡꓰ ꓟꓽ ꓞꓲ ꓟꓴꓽ ꓗꓪ ꓦꓲ ꓗꓪ ꓡꓯꓼ ꓫꓴ ꓓꓽ ꓟ ꓟꓶ ꓝꓲ ꓠꓹ ꓟ ꓐꓱ ꓶ ꓥꓪ ꓠꓴꓽ ꓐꓱ ꓗꓹ ꓘꓶꓽ ꓓꓽ ꓟ ꓒꓴ ꓔ꓿ ꓟꓲ ꓠꓯ ꓗꓪ ꓒꓵꓽ ꓶ ꓘꓶꓸ ꓕꓽ ꓫ ꓟꓴꓽ ꓗꓪ ꓦꓲ ꓐꓱ ꓶ ꓕꓲ ꓞꓲꓼ ꓕꓲ ꓑ ꓧꓳꓽ ꓬꓲ ꓟꓽ ꓓ ꓟ ꓗꓪ ꓜꓱꓽ ꓓꓴ ꓙꓳ ꓠꓹ ꓟ ꓐꓱ ꓶ ꓟꓴꓽ ꓗꓪ ꓒꓵꓽ ꓶ ꓧꓪ ꓐꓰ ꓠꓴ ꓥꓪ ꓠꓴꓽ ꓔꓯ ꓠꓴ ꓤ ꓔꓲ ꓗꓪ ꓐꓰ ꓐꓯ ꓖꓶ ꓡꓳ꓿ ꓝꓲ ꓓꓴ ꓐꓴ ꓗꓪ ꓐꓰ ꓥ ꓟꓲ ꓐꓯ ꓖꓶ ꓡꓳ꓿ ꓮꓽ ꓟꓬꓹ ꓖ ꓗꓪ ꓕꓱ ꓡꓱ ꓐꓯ ꓔ ꓟ ꓙꓳ꓿ ꓠꓴ ꓬꓲꓼ ꓡ ꓟ ꓕꓲ ꓠꓬꓲ ꓠꓬ ꓥꓪ ꓠꓴꓽ ꓠꓬ ꓠꓴ ꓐꓰ ꓕꓲ ꓪꓺꓼ ꓗꓹ ꓛꓲ ꓢꓲ ꓠꓬꓲ ꓠꓴ ꓥꓪ ꓠꓴꓽ ꓔꓯ ꓖꓶ ꓔ ꓟ ꓬꓲ ꓙꓵꓹ ꓕꓱ ꓟ ꓗꓪ ꓬꓲꓻ ꓗꓷ ꓟ ꓕꓱ ꓟ ꓔꓯ ꓠꓲꓹ ꓗꓪ ꓫꓵ ꓫꓵ ꓡꓰ ꓟꓹ ꓐꓽꓳ꓿ ꓮ ꓠꓬꓲ ꓟꓽ ꓐ ꓡ ꓖꓶ ꓕꓲ ꓡꓯꓼ ꓞꓲ ꓒꓯꓼ ꓖꓶ ꓔ ꓟ ꓠꓬ ꓞꓲ ꓒꓯꓼ ꓟꓬꓽ ꓡꓳ꓿ ꓥꓪ ꓒꓯꓼ ꓖꓶ ꓔ ꓟ ꓠꓬ ꓫꓵꓽ ꓒꓯꓼ ꓟꓬꓽ ꓡꓳ꓿ ꓐꓰ ꓠꓴ ꓟꓲꓽ ꓙꓬ ꓗꓪ ꓢꓪꓸ ꓟꓸ ꓖꓶ ꓓꓴ ꓙꓳ ꓠꓹ ꓟ ꓐꓱ ꓥꓪ ꓠꓴꓽ ꓐ ꓡ ꓟ ꓕꓲ ꓞꓶꓽ ꓗꓪ ꓜꓱꓽ ꓢꓲ ꓠꓲ ꓕꓲ ꓣꓳ ꓡꓰ ꓕꓲ ꓔꓯ ꓠꓴ ꓐꓱ ꓖꓶ ꓔ ꓟ ꓦ ꓡꓯꓼ ꓫꓴ ꓠꓴ ꓐꓱ ꓶ ꓟꓲ ꓓꓳꓽ ꓓꓳ ꓡ ꓠꓹ ꓟ ꓟꓴꓽ ꓗꓪ ꓡꓯꓼ ꓫꓴ ꓧꓪ ꓟꓶ ꓠꓹ ꓟ ꓐꓱ ꓶ ꓥꓪ ꓠꓴꓽ ꓔꓯ ꓔ ꓙ ꓡꓯ꓿ ꓡꓯꓼ ꓟꓽ ꓑꓲ ꓠꓬꓲ ꓘꓱꓻ ꓙꓰ ꓟ ꓔꓯ ꓳ ꓗꓽ ꓟ ꓔꓳ ꓕꓱ ꓡꓯ ꓡꓳꓹ ꓬꓲ ꓟ ꓗꓪ ꓠꓴ ꓥꓪ ꓠꓴꓽ ꓔꓯ ꓖꓽ ꓖꓶ ꓡꓯ꓿ ꓡ ꓠꓹ ꓟ ꓬꓲ ꓙꓵꓹ ꓮꓽ ꓙꓵ ꓗꓪ ꓟꓬꓽ ꓠꓬꓲ ꓠꓴ ꓐꓱ ꓶ ꓢꓯꓼ ꓕꓵꓼ ꓐ ꓡ ꓠꓹ ꓟ ꓟꓴꓽ ꓗꓪ ꓡꓯꓼ ꓫꓴ ꓧꓪ ꓠꓹ ꓟ ꓐꓱ ꓶ ꓬꓲ ꓐ ꓡ ꓝꓲ ꓡꓯ ꓐꓰ ꓶ ꓓꓰꓽ ꓪꓽ ꓘꓴˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿